ꓜꓻ ꓡꓯꓽ ꓘꓳ ꓠꓲꓹ ꓫꓵˍ ꓥ ꓟꓲ ꓣꓳ ꓟꓳꓸ ꓗꓳ ꓟꓵꓽ ꓪ ꓛꓲ ꓡ ꓠꓬ ꓕꓱ ꓡꓱ ꓐꓰ ꓜꓻ ꓡꓯꓽ ꓘꓳ ꓡ ꓛꓲˍ ꓥꓳ꓿ ꓖꓶ ꓡꓰ ꓠꓬ ꓡꓴꓽ ꓟꓲꓽ ꓥꓳꓽ ꓗꓪ ꓐꓰ ꓠꓸ ꓠꓸ ꓠꓬꓲꓸ ꓫꓸ ꓠꓬ ꓬꓲꓼ ꓚꓬꓹ ꓟꓬ ꓟꓽ ꓩꓯꓸ ꓡꓳ ꓫꓵꓼ ꓐꓯˍ ꓟ ꓕꓱ ꓟ ꓠꓬ ꓕꓱ ꓟ ꓔꓯ ꓬꓲ ꓚꓰ ꓗꓪ ꓗꓪꓽ ꓫꓵꓽ ꓪꓴꓽ ꓢꓴ ꓠꓬ ꓧꓶꓽ ꓟꓵꓽ ꓬꓲꓼ ꓚꓬꓹ ꓟꓵꓽ ꓗꓪ ꓔꓬ ꓡꓳ꓿ ꓥꓪ ꓖꓳ ꓗꓪ ꓶꓼ ꓥꓳꓽ ꓫꓴꓹ ꓥꓳꓽ ꓟꓸ ꓑꓱꓺ ꓕꓯ ꓖꓳ ꓗꓪ ꓟ ꓟꓸ ꓟ ꓓꓳꓹ ꓐꓯˍ ꓟ ꓕꓲ ꓣꓳ ꓗꓪ ꓐꓰ ꓫꓬꓹ ꓢꓲ ꓠꓬꓲꓸ ꓠꓬꓲ ꓗꓪ ꓛꓲ ꓬꓲ ꓚꓳ ꓩꓴ ꓶ ꓔꓬ ꓡꓳ꓿ ꓖꓶ ꓡꓰ ꓠꓬ ꓕꓱ ꓫꓬꓼ ꓟꓬ ꓐꓯ ꓘꓶ ꓠꓬꓲ ꓟꓳꓻ ꓓꓴ ꓐꓯˍ ꓟ ꓕꓱ ꓟ ꓠꓬ ꓡꓲ ꓢꓴ ꓥꓳꓽ ꓗꓪ ꓐꓰ ꓝꓸ ꓟ ꓥ ꓡꓳ꓿ ꓖꓶ ꓡꓰ ꓠꓬꓲ ꓡꓲ ꓢꓴ ꓥꓳꓽ ꓠꓸ ꓠꓸ ꓗꓴꓸ ꓢꓴ ꓠꓬ ꓕꓱ ꓠꓯꓸ ꓗꓪ ꓕꓲ ꓚꓸ ꓟ ꓫꓬꓼ ꓟꓬ ꓐꓯ ꓘꓶ ꓠꓬꓲ ꓟꓳꓻ ꓓꓴ ꓐꓯˍ ꓟ ꓪ ꓓꓵꓽ ꓡ ꓛꓲˍ ꓡꓳ꓿ ꓡꓳꓽ ꓟꓬꓱꓽ ꓥꓳꓽ ꓠꓸ ꓠꓸ ꓗꓴꓸ ꓢꓴ ꓠꓬ ꓬꓲꓼ ꓚꓬꓹ ꓟꓬ ꓟꓽ ꓩꓯꓸ ꓡꓳ ꓫꓵꓼ ꓐꓯˍ ꓟ ꓕꓱ ꓟ ꓠꓯꓸ ꓗꓪ ꓓꓵꓽ ꓡ ꓛꓲˍ ꓡꓳ꓿ ꓕꓱ ꓟ ꓠꓬ ꓥꓪ ꓕꓱ ꓪꓴꓽ ꓛꓬ ꓗꓪ ꓐꓰ ꓶꓼ ꓥꓳꓽ ꓫꓴꓹ ꓥꓳꓽ ꓬꓰ ꓔꓬ ꓟ ꓥꓳ ꓥ꓾ ꓮꓳ-ꓡꓯ ꓟꓲ-ꓠꓲ-ꓢꓲ-ꓕꓲ ꓬꓰ ꓔꓬ ꓟ ꓕꓱ ꓕꓲ ꓟ ꓟ ꓥꓳ ꓥ꓿ ꓖꓶ ꓡꓰ ꓠꓬ ꓮ ꓟꓶ ꓣꓳ ꓚꓲ ꓛꓬ ꓜꓴꓻ ꓠꓯꓸꓼ ꓗꓪ ꓓꓵꓽ ꓡ ꓢꓴ ꓠꓬ ꓮ ꓟꓶ ꓠꓬ ꓥꓪꓽ ꓔꓴ ꓟꓽ ꓛꓲ ꓕꓱ ꓡꓱ ꓐꓰ ꓙꓳˍ ꓥꓳ꓿ ꓠꓬꓲꓸ ꓠꓬ ꓠꓯꓼ ꓠꓯꓼ ꓗꓪ ꓥꓪ ꓘꓶꓸ ꓫꓬꓼ ꓕꓵꓼ ꓪꓴ ꓟꓽ ꓕꓯ ꓟꓽ ꓫꓬꓼ ꓕꓯ ꓡꓰ ꓥꓪ ꓔ ꓝꓳ ꓡꓳ ꓡꓳ ꓪ꓾ ꓥꓪ ꓟꓸ ꓟꓲ ꓚ ꓧꓳꓽ ꓠꓹ ꓟ ꓐꓱ ꓶ ꓬꓲ ꓡꓯꓼ ꓮꓽ ꓘꓶꓸ ꓧꓪ ꓠꓬꓲ ꓖꓳ ꓖꓳ ꓡꓱ ꓥ ꓟꓲ ꓟꓽ ꓧꓪ ꓟꓳ꓿ ꓖꓳ ꓡꓱ ꓠꓬꓲ ꓕꓱ ꓔꓳ ꓪ ꓠꓬ ꓮ ꓡꓲ ꓟꓽ ꓠꓬꓲꓸ ꓟꓲ ꓕꓱ ꓕꓲ ꓠꓬꓲ ꓟ ꓠꓬ ꓖꓶ ꓟꓽ ꓠ ꓕꓱ ꓡꓱ ꓗꓷ ꓡꓰ ꓥꓳ꓿ ꓖꓳ ꓡꓱ ꓥ ꓟꓲ ꓢꓸ ꓠꓯꓼ ꓟꓶꓽ ꓘꓶꓽ ꓔ ꓟꓳꓸ ꓛꓳꓽ ꓪ ꓠꓬ ꓝꓮꓲ ꓝꓸ ꓢꓲ ꓠꓬꓲ ꓕꓱ ꓡꓱ ꓐꓰ ꓑꓶ ꓖꓶ ꓠꓹ ꓟ ꓕꓱ ꓡꓱ ꓥꓳ꓿ ꓮꓽ ꓙꓵ ꓢꓴ ꓐꓴ ꓔꓯ ꓢꓷꓸ ꓖꓶ ꓠꓲꓹ ꓫꓵˍ ꓟ ꓕꓲ ꓟ ꓥꓳ꓿ ꓖꓳ ꓡꓱ ꓠꓬ ꓠꓬꓲꓸ ꓠꓬꓲ ꓥꓪ ꓗꓸ ꓠꓯꓸ ꓢꓴ ꓪ ꓮꓽ ꓙꓵ ꓢꓴ ꓐꓴ ꓐꓯ ꓞꓳ ꓡ ꓓꓴ ꓬꓰ ꓡꓯ꓿ ꓟꓸ ꓘꓳ ꓕꓳ ꓶ ꓥꓪ ꓗꓸ ꓠꓯꓸ ꓫꓵ ꓐꓯ ꓞꓳ ꓡꓯ꓿ ꓟꓸ ꓘꓳ ꓕꓳ ꓶ 8 ꓕꓱ 36 ꓝꓲ ꓞꓳ ꓣꓳ ꓠꓬ ꓟꓵꓽ ꓗꓴꓸ ꓓꓵ ꓓꓵ ꓮꓽ ꓙꓵ ꓡꓱꓸꓼ ꓒꓳꓹ ꓟꓶˍ ꓟꓲ ꓚꓲ ꓛꓬ ꓫꓬꓼ ꓟꓬ ꓒꓲꓼ ꓬꓰˍ ꓠꓬ ꓮꓸ ꓫꓵ ꓙꓰ ꓖꓴ ꓙꓳˍ ꓡꓳ꓿ ꓟꓸ ꓘꓳ ꓕꓳ ꓶ 8 ꓕꓱ 36 ꓝꓲ ꓞꓳ ꓣꓳ ꓠꓬ ꓟꓵꓽ ꓗꓴꓸ ꓓꓵ ꓓꓵ ꓒꓳꓹ ꓟꓶˍ ꓥ ꓟꓲ ꓚꓲ ꓛꓬ ꓫꓬꓼ ꓟꓬ ꓒꓲꓼ ꓬꓰˍ ꓠꓬ ꓮꓸ ꓫꓵ ꓡꓰ ꓑ ꓟꓶ ꓓꓻˍ ꓡꓳ꓿ ꓖꓶ ꓡꓰ ꓠꓬ ꓠꓬꓲꓸ ꓠꓬꓲ ꓣꓳ ꓐꓴ ꓞꓳ ꓣꓳ ꓐꓴ ꓠꓯꓸꓼ ꓗꓪ ꓒꓵꓽ ꓔꓶ ꓡꓰˍ ꓟ ꓠꓬ ꓮꓸ ꓫꓵ ꓥ ꓐꓯ ꓠꓬ ꓣꓳ ꓕꓲ ꓐꓴ ꓓꓵꓽ ꓟ ꓠꓯꓸꓼ ꓗꓪ ꓒꓵꓽ ꓔꓶ ꓡꓰˍ ꓟ ꓠꓬ ꓮꓸ ꓫꓵ ꓥ ꓐꓯ ꓠꓬ ꓞꓳ ꓣꓳ ꓫꓬꓼ ꓥ ꓡꓳ꓿ ꓮꓸ ꓫꓵ ꓥ ꓣꓳ ꓐꓯ ꓫꓬꓼ ꓟꓬ ꓥ ꓡꓳ꓿ ꓫꓬꓼ ꓟꓬ ꓕꓱ ꓟ ꓒꓵꓽ ꓟꓽ ꓒꓵꓽ ꓕꓲ ꓐꓱ ꓢꓴ ꓡꓰ ꓕꓱ ꓡꓱ ꓐꓯ ꓓꓻˍ ꓡꓳ꓿ ꓩꓴ ꓜꓳ ꓫꓵꓻ ꓜꓳˍ ꓠꓬ ꓓꓻ ꓥꓳ ꓕꓱ ꓡꓱ ꓐꓯ ꓓꓻ꓿ ꓖꓳ ꓡꓱ ꓥ ꓐꓯ ꓟꓲ ꓫꓬꓼ ꓟꓬ ꓕꓱ ꓟ ꓮ ꓘꓶ ꓞꓲ ꓒꓵꓽ ꓐꓯ ꓠꓬ ꓔꓯ ꓥꓳ꓿ ꓮ ꓟꓶ ꓕ ꓣꓳ ꓟꓸ ꓒ ꓡꓴꓽ ꓘꓹ ꓡꓰ ꓥꓪ ꓡꓯ ꓮꓸ ꓫꓵ ꓐꓯ ꓐꓯ ꓠꓬ ꓟꓸ ꓒꓽꓳ ꓟꓸ ꓒ ꓬꓰ ꓡꓰ ꓟꓬꓱꓽ ꓮꓸ ꓫꓵ ꓠꓴ ꓫꓵꓻ ꓥꓪꓽ ꓘꓸ ꓞꓲ ꓟꓽ ꓠꓵ꓾ ꓥꓪ ꓠꓯꓸ ꓥꓪꓽ ꓕꓱ ꓫꓵꓻ ꓥꓪꓽ ꓘꓸ ꓞꓲ ꓖꓶ ꓠꓲꓹ ꓫꓵꓳ꓾ ꓥ ꓠꓬ ꓥꓪꓽ ꓕꓱ ꓞꓲ ꓖꓶ ꓠꓲꓹ ꓫꓵꓳ ꓐꓯ ꓕꓯ ꓠꓬ ꓥꓪ ꓠꓬ ꓮ ꓡ ꓫꓵꓻ ꓥ ꓠꓬ ꓮꓽ ꓘꓶꓸ ꓠꓵ ꓥꓳ ꓡꓯ꓾ ꓣꓳ ꓟꓽ ꓠꓵ꓾ ꓣꓳ ꓟꓽ ꓠꓵ꓿ ꓠꓵ ꓥ ꓫꓵꓻ ꓠꓬ ꓣꓳ ꓮꓽ ꓙꓵ ꓢꓴ ꓠꓵ ꓥꓳ ꓡꓯ꓾ ꓫꓵꓻ ꓠꓬ ꓒꓯꓹ ꓟꓽ ꓒꓯꓹ꓾ ꓒꓯꓹ ꓟꓽ ꓥ꓿ ꓖꓶ ꓡꓰ ꓠꓬ ꓠꓵ ꓮ ꓕꓯ ꓠꓬ ꓟꓸ ꓒ ꓡꓴꓽ ꓘꓹ ꓠꓬ ꓡꓰ ꓐꓯ ꓐꓯ ꓠꓬ ꓟꓸ ꓒ ꓠꓴ ꓠꓵ ꓟ ꓠꓬ ꓖꓳ ꓫꓬꓼ ꓗꓸ ꓔ꓿ ꓬꓲ ꓡꓰ ꓠꓬ ꓠꓴ ꓕꓱ ꓥꓪ ꓕꓳ ꓶ ꓕꓲ ꓟ ꓡꓯꓸ ꓕꓲ ꓔꓶꓸ ꓵ ꓠꓬꓲ ꓐꓯ ꓕꓯ ꓥꓪ ꓡꓯꓸ ꓕꓳ ꓶ ꓕꓲ ꓒꓬꓽ ꓖꓶ ꓡꓳ꓿ ꓖꓶ ꓡꓰ ꓠꓬ ꓬꓲ ꓫꓵꓻ ꓥꓪꓽ ꓕꓱ ꓟ ꓗꓷ ꓲ ꓡꓳ꓿ ꓥꓪ ꓕꓲ ꓔꓶꓸ ꓡꓳꓸ ꓠꓬꓲ ꓪꓴ ꓵ ꓠꓬꓲ ꓪꓴ꓿ ꓠꓬꓲꓽ ꓣꓳ ꓧꓳꓹ ꓡꓯꓽ ꓘꓳˍ ꓟ ꓐꓳ ꓞꓶꓹ ꓕꓳ ꓶ ꓕꓯꓽ ꓢꓲ ꓗꓪ ꓐꓰ ꓗꓴꓸ ꓙꓲꓽ ꓙꓳ ꓢꓲ ꓐꓳ ꓡ ꓟ ꓐꓰ ꓕꓲ ꓡꓰ ꓟꓸ ꓒ ꓡꓴꓽ ꓘꓹ ꓫꓵꓻ ꓥꓪꓽ ꓕꓱ ꓟ ꓔꓯ ꓣꓴ ꓢꓴ ꓠꓬ ꓟꓶꓽ ꓘꓶꓽ ꓢ ꓙꓵꓹ ꓕꓯ ꓬꓲ ꓗꓷ ꓝꓲꓸ ꓓꓶ ꓠ ꓗꓹ ꓡꓳ꓿ ꓮ ꓕꓲ ꓐꓳ ꓡ ꓐꓷ ꓠꓯꓹ ꓦ꓾ ꓠꓯꓹ ꓦ꓿ ꓫꓵꓻ ꓟ ꓟꓽ ꓒꓵꓽ ꓗꓷ ꓡꓰ ꓡꓯ꓾ ꓟꓲ ꓫꓵꓻ ꓠꓴ ꓗꓷ ꓝꓲꓸ ꓙꓰ ꓗꓷ ꓒꓵꓽˍ ꓡꓯ꓿ ꓮ ꓡꓲ ꓟ ꓙꓰ ꓗꓷ ꓒꓵꓽˍ ꓥ꓾ ꓮ ꓡꓲ ꓟ ꓙꓰ ꓗꓷ ꓒꓵꓽˍ ꓥ꓿ ꓣꓳ ꓫꓬꓼ ꓟꓬ ꓕꓱ ꓟ ꓒꓵꓽˍ ꓟꓽ ꓒꓵꓽˍ꓿ ꓖꓳ ꓡꓱ ꓠꓬꓲ ꓠꓬꓲꓸ ꓠꓬꓲ ꓥꓪ ꓡꓯꓸ ꓫꓵꓻ ꓟꓽ ꓙꓳ꓾ ꓥꓪ ꓡꓯꓸ ꓒꓴ ꓟꓽ ꓙꓳ꓾ ꓥꓪ ꓡꓯꓸ ꓟꓳꓻ ꓓꓳ ꓟꓽ ꓙꓳ꓾ ꓥꓪ ꓔꓯ ꓡꓳꓼ ꓟꓽ ꓙꓳ ꓕꓽ ꓐꓯ ꓔꓬ꓿ ꓗꓷ ꓝꓲꓸ ꓠꓯꓸ ꓠꓷꓼ ꓓ꓾ ꓠꓷꓼ ꓓ꓿ ꓕꓲ ꓔꓶꓸ ꓫꓱꓹ ꓠꓬ꓾ ꓕꓲ ꓔꓶꓸ ꓫꓱꓹ ꓠꓬ ꓠꓷꓼ ꓓ꓿ ꓕꓱ ꓟ ꓫꓵꓻ ꓥꓪꓽ ꓕꓱ ꓑꓸ꓾ ꓢꓲ ꓕꓱ ꓠꓬ ꓑꓸ꓾ ꓕꓯ ꓦꓬ ꓕꓱ ꓠꓬ ꓑꓸ꓾ ꓑꓸ ꓟꓽ ꓓ ꓫꓵꓽ ꓠꓬꓲꓸ ꓠꓬꓲ ꓣꓳꓽ ꓠꓯꓸꓼ ꓗꓪ ꓪꓴ-ꓢ ꓡꓰ ꓗꓷ ꓔ ꓟꓽ ꓗꓷ ꓔ꓿ ꓥꓪ ꓗꓸ ꓠꓯꓸ ꓐꓯ ꓞꓳ ꓡꓯ꓿ ꓮ ꓡꓲꓳ ꓐꓯ ꓠꓬ ꓫꓬꓸ ꓞꓹ ꓟ ꓮꓸ ꓠꓽ ꓠꓬ ꓫꓵꓻ ꓞꓹ ꓟ ꓡꓽ ꓫꓬꓹ ꓕꓯꓽ ꓢꓲ ꓒꓵꓽˍ ꓡꓳ꓿ ꓣꓳ ꓟꓸ ꓟꓲ ꓟꓸ ꓠꓬ ꓮꓽ ꓙꓵ ꓢꓴ ꓪꓴ ꓥ ꓟꓲ ꓐꓯ ꓡꓯ ꓥ꓾ ꓠꓴ ꓪꓽ ꓥ ꓟꓲ ꓟꓷꓽ ꓠꓷꓹ ꓡꓱ ꓔꓯ ꓠꓬ ꓠꓸ ꓑꓮꓲ ꓟꓶ ꓕꓴ ꓡ꓾ ꓟꓷꓽ ꓠꓷꓹ ꓟꓷꓽ ꓡꓱ ꓔꓯ ꓮꓽ ꓧꓳꓽ ꓟ ꓕꓲ ꓕꓯ ꓐꓯ ꓗꓴꓸ ꓛꓱꓽ ꓙꓰ ꓥ ꓠꓬꓲ ꓑ ꓡ ꓐꓰ ꓑ ꓬꓰ ꓡ ꓠꓬꓲ ꓬꓲꓼ ꓟꓴ ꓕꓳ ꓡ ꓥꓪ꓿ ꓖꓶ ꓡꓰ ꓠꓬ ꓠꓴ ꓪꓽ ꓥ ꓟꓲ ꓟꓸ ꓟꓲ ꓟꓸ ꓥꓳ ꓐꓯ ꓐꓯ ꓠꓬ ꓫꓵꓻ ꓢꓲ ꓢꓲ ꓠꓯ ꓥꓪ ꓥ ꓟꓲ ꓕꓱ ꓡꓱ ꓥꓳ꓿ ꓥꓪ ꓠꓬ ꓟꓸ ꓟꓲ ꓟꓸ ꓠꓬ ꓟꓵ ꓕꓱ ꓕꓱ ꓮꓽ ꓘꓶꓸ ꓔꓬ ꓟꓽ ꓘꓴ ꓤꓲ ꓘꓴ ꓞꓳ ꓡ ꓟꓽ ꓛꓬ ꓐꓯ ꓟꓽ ꓔꓯ ꓗꓳ ꓥꓪ ꓡꓯ ꓕꓱ ꓙꓰ ꓙꓰ ꓡ ꓡ ꓕꓱ ꓡꓱ ꓔꓯ ꓬꓰꓳ꓿ ꓖꓶ ꓡꓰ ꓠꓬꓲ ꓥꓪ ꓘꓶꓻ ꓒꓶꓻ ꓩ ꓥꓪ ꓟꓸ ꓡꓯ ꓠꓽ ꓠꓬ ꓟꓸ ꓮ ꓡꓲ ꓗꓹ ꓥꓪ ꓟꓸ ꓟꓲ ꓟꓸ ꓟꓽ ꓝꓴꓲ ꓔꓯ ꓟꓽ ꓗꓴꓸ ꓕꓲ ꓓꓵꓽ ꓔꓯ ꓥ ꓕꓲ ꓐꓯ ꓥ꓿ ꓥꓪ ꓤꓽ ꓠꓬꓲ ꓔꓯ ꓮꓸ ꓠꓽ ꓘꓳ ꓮ ꓦꓵ ꓡ ꓡꓰ ꓕꓱ ꓐꓯ ꓥꓪ꓿ ꓖꓶ ꓡꓰ ꓠꓬꓲ ꓥꓪ ꓟꓽ ꓝꓴꓲ ꓟꓽ ꓔꓯ ꓟ ꓮꓸ ꓠꓽ ꓘꓳ ꓮ ꓦꓵ ꓡ ꓠꓬꓲ ꓥꓳ꓿ ꓖꓶ ꓠꓬ ꓠꓬꓲꓸ ꓠꓬꓲ ꓐꓯ ꓠꓲꓹ ꓫꓵˍ ꓐꓯ ꓠꓬ ꓮꓸ ꓫꓵ ꓥ ꓐꓯ ꓠꓬ ꓣꓳ ꓟꓸ ꓟꓲ ꓕꓱ ꓡꓱ ꓐꓰ ꓢꓴ ꓓꓻ ꓡꓯꓽ ꓘꓳ ꓕꓯ ꓪꓴ-ꓢ ꓣꓳ ꓛꓲ ꓔ ꓥ ꓟꓬꓽ ꓗꓷ ꓫꓸ ꓟꓳ꓿ ꓠꓬꓲꓸ ꓠꓬꓲ ꓣꓳ ꓔꓯ ꓔꓳꓹ ꓐꓯ ꓠꓬ ꓮꓸ ꓫꓵ ꓥ ꓐꓯ ꓠꓬ ꓫꓬꓸ ꓞꓹ ꓟ ꓮꓸ ꓠꓽ ꓠꓬ ꓫꓵꓻ ꓞꓹ ꓟ ꓡꓽ ꓫꓬꓹ ꓕꓯꓽ ꓢꓲ ꓒꓵꓽˍ ꓡꓳ ꓐꓯ ꓠꓬ ꓬꓲꓼ ꓤ ꓠꓬꓲ ꓤ ꓐꓴ ꓡꓽ ꓫꓬꓹ ꓠꓬ ꓫꓬꓸ ꓞꓹ ꓥ ꓟꓲ ꓮ ꓘꓶ ꓞꓲ ꓪꓽ ꓠꓬꓲˍ ꓡꓳ ꓐꓯ ꓔꓯ ꓥ ꓟꓲ ꓮ ꓘꓶ ꓞꓲ ꓒꓵꓽˍ ꓡꓳ ꓐꓯ ꓔꓯ ꓥ ꓟꓲ ꓫꓬꓸ ꓫꓵꓽ ꓮꓽ ꓙꓵ ꓡꓱꓸ ꓔꓯ ꓪꓸ ꓘꓴˍ ꓡꓳ ꓐꓯ ꓔꓯ ꓥ ꓟꓲ ꓫꓵꓻ ꓘꓶꓽ ꓡꓰ ꓗꓸ ꓠꓯꓸ ꓠꓬ ꓮꓸ ꓫꓵ ꓙꓰ ꓖꓴ ꓟꓽ ꓙꓳ꓿ ꓬꓲ ꓠꓯꓸꓼ ꓗꓪ ꓢꓲ ꓠꓹ ꓟ ꓐꓱ ꓶ ꓬꓲ ꓔꓯ ꓕꓵꓼ ꓪꓽ ꓟꓽ ꓓ ꓗꓷ ꓡꓰ ꓥꓳ꓿ ꓖꓳ ꓡꓱ ꓥ ꓟꓲ ꓠꓬꓲꓸ ꓠꓬꓲ ꓫꓸ ꓞꓹ ꓟ ꓮꓸ ꓠꓽ ꓕꓲ ꓟ ꓟ ꓠꓬ ꓬꓲ ꓤꓲ ꓔꓯ ꓡꓶꓸ ꓠꓹ ꓟ ꓐꓱ ꓶ꓾ ꓬꓲ ꓤꓲ ꓔꓯ ꓑ ꓠꓹ ꓟ ꓐꓱ ꓶ꓾ ꓬꓲ ꓤꓲ ꓔꓯ ꓙꓽ ꓖꓶ ꓠꓹ ꓟ ꓐꓱ ꓶ ꓮꓽ ꓟꓬꓹ ꓕꓱ ꓡꓱ ꓐꓽ ꓡ ꓡꓳ꓿ ꓥꓪ ꓗꓸ ꓠꓯꓸ ꓐꓯ ꓞꓳ ꓡꓯ꓿ ꓮ ꓡꓲꓳ ꓐꓯ ꓠꓬ ꓫꓬꓹ ꓞꓹ ꓟ ꓜꓻ ꓓꓰꓽ ꓤ ꓕꓲ ꓣꓳ ꓠꓬ ꓫꓵꓻ ꓞꓹ ꓟ ꓪ ꓔꓲ ꓕꓯꓽ ꓢꓲ ꓒꓵꓽˍ ꓡꓳ꓿ ꓮ ꓡꓲꓳ ꓐꓯ ꓠꓬ ꓫꓬꓹ ꓞꓹ ꓟ ꓜꓻ ꓓꓰꓽ ꓤ ꓕꓲ ꓣꓳ ꓠꓬ ꓫꓵꓻ ꓞꓹ ꓟ ꓪ ꓔꓲ ꓕꓯꓽ ꓢꓲ ꓒꓵꓽˍ ꓡꓳ꓿ ꓫꓬꓹ ꓞꓹ ꓟ ꓡ ꓞꓳ ꓜꓻ ꓓꓰꓽ ꓤ ꓐꓰ ꓫꓵꓻ ꓞꓹ ꓟ ꓪ ꓔꓲ ꓐꓰ ꓮꓽ ꓟ ꓙꓰ ꓗꓷ ꓒꓵꓽˍ ꓡꓳ ꓐꓯ꓿ ꓫꓬꓹ ꓞꓹ ꓟ ꓒꓵꓽˍ ꓟꓽ ꓒꓵꓽˍ? ꓒꓵꓽˍ ꓡꓳ ꓥ꓿ ꓗꓷ ꓣꓳ ꓮꓽ ꓙꓵ ꓢꓲ ꓐꓴ ꓖꓶ ꓡꓰ ꓠꓬ ꓥꓪ ꓗꓸ ꓠꓯꓸ ꓢꓴ ꓐꓯ ꓞꓳ ꓡ ꓥ꓾ ꓥꓪ ꓗꓸ ꓠꓯꓸ ꓢꓴ ꓐꓯ ꓞꓳ ꓡ꓿ ꓫꓬꓹ ꓞꓹ ꓟ ꓮꓸ ꓠꓽ ꓠꓬ ꓫꓵꓻ ꓞꓹ ꓟ ꓡꓽ ꓫꓬꓹ ꓕꓯꓽ ꓢꓲ ꓒꓵꓽˍ ꓡꓳ꓿ ꓖꓶ ꓡꓰ ꓠꓬ ꓣꓳ ꓫꓵꓻ ꓣꓳ ꓫꓵꓻ ꓟꓽ ꓫꓵꓻ ꓣꓳ ꓠꓬ ꓫꓬꓹ ꓔꓯ ꓦꓰ ꓫꓬꓹ ꓞꓹ ꓟ ꓐꓳ ꓓꓴ ꓠꓬ ꓣꓳ ꓠꓬ ꓒꓵꓽ ꓒꓵꓽ ꓡꓰ ꓫꓬꓹ ꓔꓯ ꓠꓽ ꓫꓬꓹ ꓔꓯ ꓟꓽ ꓠꓽ ꓮꓽ ꓘꓶꓸ ꓫꓬꓹ ꓔꓯ ꓠꓳ꓿ ꓖꓳ ꓡꓱ ꓥ ꓟꓲ ꓫꓵꓻ ꓘꓶꓽ ꓡꓰ ꓟ ꓪ ꓔꓲ ꓕꓲ ꓣꓳ ꓟ ꓠꓬ ꓥꓪ ꓬꓲ ꓛꓵꓽ ꓒ ꓔꓯ ꓠꓬꓲ ꓟꓽ ꓫꓵ꓾ ꓥꓪ ꓖꓳ ꓡꓯꓸ ꓔꓳ ꓞꓳ ꓠꓬꓲ ꓟꓽ ꓫꓵ꓾ ꓥꓪ ꓖꓳ ꓡꓱ ꓬꓲ ꓠꓬꓲ ꓟꓽ ꓫꓵ꓾ ꓠꓱ ꓬꓲ ꓠꓬꓲ ꓟꓽ ꓫꓵ꓾ ꓠꓱ ꓕꓲ ꓪꓽ ꓚꓬ ꓥꓪ ꓔꓯ ꓠꓬꓲ ꓟꓽ ꓫꓵ꓾ ꓡꓳ ꓖꓳ ꓖꓳ ꓔ ꓥꓪ ꓔꓯ ꓠꓬꓲ ꓟꓽ ꓫꓵ꓾ ꓬꓲ ꓢꓲ ꓙꓵꓽ ꓪ ꓟꓽ ꓙꓳ꓿ ꓖꓶ ꓡꓰ ꓠꓬꓲ ꓫꓬꓹ ꓞꓹ ꓢꓴ ꓠꓬ ꓥꓪ ꓕꓱ ꓕꓲ ꓝꓮꓲ ꓞꓲ ꓪ ꓔꓯ ꓠꓬꓲ ꓟꓽ ꓫꓵ꓾ ꓥꓪ ꓚꓵ ꓬꓰ ꓥꓳ꓾ ꓚꓵ ꓬꓰ ꓐꓽ ꓡ ꓡꓳ꓿ ꓜꓻ ꓓꓰꓽ ꓤ ꓥ ꓟꓲ ꓥꓪ ꓕꓱ ꓔꓳ ꓪ ꓜꓻ ꓓꓰꓽ ꓢꓲ ꓠꓬꓲ ꓥꓪ ꓔꓯ ꓟꓽ ꓮꓽ ꓘꓶꓸ ꓟꓽ ꓪ ꓜꓽ ꓡ ꓠꓬ ꓝꓮꓲ ꓕꓲ ꓘꓳ ꓪ ꓥꓪ ꓚꓽ ꓠꓸ ꓡꓳ꓿ ꓖꓳ ꓡꓱ ꓠꓬ ꓠꓬꓲꓸ ꓠꓬꓲ ꓫꓬꓹ ꓞꓹ ꓟ ꓮꓸ ꓠꓽ ꓠꓬ ꓫꓵꓻ ꓞꓹ ꓟ ꓡꓽ ꓫꓬꓹ ꓕꓯꓽ ꓢꓲ ꓒꓵꓽˍ ꓟ ꓐꓯ ꓕꓯ ꓡꓰ ꓫꓬꓹ ꓞꓹ ꓟ ꓜꓻ ꓓꓰꓽ ꓤ ꓠꓬ ꓫꓵꓻ ꓞꓹ ꓟ ꓪ ꓔꓲ ꓕꓯꓽ ꓢꓲ ꓒꓵꓽˍ ꓡꓳ ꓐꓯˍ ꓡꓳ꓿ ꓖꓳ ꓡꓱ ꓠꓬꓲ ꓠꓬꓲꓸ ꓠꓬꓲ ꓣꓳ ꓐꓳ ꓠꓬ ꓫꓬꓹ ꓞꓹ ꓟ ꓐꓳ ꓓꓴ ꓪꓴ-ꓢ ꓣꓳ ꓛꓲ ꓔꓯ ꓮꓽ ꓘꓶꓸ ꓫꓸ ꓟꓳ꓿ ꓦ-ꓡꓱ-ꓡꓴ-ꓬ꓿ ꓠꓬꓲꓸ ꓠꓬꓲ ꓬꓲꓼ ꓠꓬ ꓐꓳ꓿ ꓖꓳ ꓡꓱ ꓠꓬꓲ ꓠꓬꓲꓸ ꓠꓬꓲ ꓣꓳ ꓐꓳ ꓑꓮꓲ ꓕꓱ ꓟ ꓠꓯꓸꓼ ꓗꓪ ꓛꓲ ꓡ ꓕꓯ ꓠꓬꓲꓸ ꓠꓬꓲ ꓣꓳ ꓕꓲ ꓠꓬꓲ ꓕꓲ ꓪꓽ ꓐꓰ ꓪꓴ-ꓢ ꓐꓯ ꓘꓶ ꓔꓯ ꓢꓳ ꓡꓳ꓿ ꓬꓲꓼ ꓤ ꓠꓬꓲ ꓤ ꓐꓳ ꓟꓲ ꓠꓯ ꓕꓯꓽ ꓢꓲ ꓪ ꓠꓯꓸ ꓔꓶ ꓡꓰˍ ꓟ ꓟꓲ ꓘꓴ ꓠꓴ ꓪꓽ ꓟꓽ ꓟꓳꓻ ꓠꓬ꓾ ꓟꓲ ꓘꓴ ꓟꓽ ꓟꓳꓻ ꓠꓬ꓾ ꓟꓲ ꓘꓴ ꓠꓲꓹ ꓠꓴ ꓪꓽ ꓠꓯꓸ ꓔꓶ ꓡꓰˍ ꓟ ꓟꓲ ꓘꓴ ꓟꓽ ꓟꓳꓻ ꓠꓬ꓾ ꓟꓲꓽ ꓦꓲ ꓘꓴ ꓡꓯꓸ ꓟꓳꓻ ꓠꓬ ꓡꓳ꓿ ꓥꓪ ꓠꓴꓽ ꓠꓬ ꓑꓳꓽ ꓓꓵꓽ ꓢꓴ ꓥ ꓠꓬꓲ ꓟꓲ ꓘꓴ ꓮꓽ ꓟꓬꓹ ꓠꓯꓸ ꓪ ꓓꓵꓽ ꓬꓰ ꓠꓬꓲ꓿ ꓟꓲ ꓘꓴ ꓟ ꓠꓯꓼ ꓠꓯꓼ ꓫꓵꓽ ꓙꓵꓹ ꓗꓪ ꓐꓰ ꓙꓰˍ ꓟ ꓖꓳ ꓟ ꓟꓶ ꓥꓪꓽ ꓙꓵꓹ ꓞꓳꓽ ꓙꓵꓹ ꓪ ꓞꓲ ꓬꓲ ꓚꓰ ꓪ ꓡꓱꓽ ꓟꓽ ꓑꓱ ꓫꓵꓽ ꓟꓲ ꓘꓴ ꓖꓳ ꓫꓵꓽ ꓪ ꓓꓵꓽ ꓬꓰ ꓠꓬꓲ ꓑꓳꓽ ꓓꓵꓽˍ ꓟ ꓕꓱ ꓟ ꓬꓰ ꓠꓬꓲꓳ꓿ ꓖꓳ ꓡꓱ ꓥ ꓟꓲ ꓬꓲꓼ ꓤ ꓠꓬꓲ ꓤ ꓐꓴ ꓟꓲ ꓠꓯ ꓕꓯꓽ ꓢꓲ ꓪ ꓮ ꓕꓱ ꓟꓲ ꓘꓴ ꓖꓳ ꓟ ꓠꓯꓸ ꓟ ꓕꓯꓽ ꓢꓲ ꓠꓯꓸ ꓔꓯ ꓡꓰ ꓟ ꓟꓲ ꓘꓴ ꓖꓳ ꓟ ꓠꓬ ꓠꓴ ꓠꓯꓸ ꓪ ꓓꓻ ꓡꓳ꓿ ꓮꓽ ꓟ ꓠꓯꓸ ꓪ ꓓꓻ ꓡꓳ ꓐꓯ꓾ ꓮꓽ ꓟ ꓠꓯꓸ ꓪ ꓓꓻ ꓡꓳ ꓐꓯ꓿ ꓣꓳ ꓠꓯꓸ ꓪ ꓟꓽ ꓓꓯ꓿ ꓣꓳ ꓠꓲꓹ ꓟ ꓗꓪ ꓬꓲ ꓘꓴ ꓕꓲ ꓘꓴ ꓙꓳˍ ꓡꓳ꓿ ꓮꓸ ꓫꓵ ꓕꓲ ꓘꓴ ꓙꓳˍ ꓡꓳ ꓐꓯ꓿ ꓬꓲ ꓘꓴ ꓕꓲ ꓘꓴ ꓙꓳˍ ꓡꓳ꓿ ꓮ ꓕꓱ ꓬꓲ ꓘꓴ ꓖꓳ ꓟ ꓠꓯꓸ ꓗꓪ ꓟꓲ ꓘꓴ ꓖꓳ ꓟ ꓪꓴ-ꓢ ꓡꓰ ꓠꓯꓸ ꓢ ꓡꓰ ꓠꓬꓲ ꓫꓵꓻ ꓚ ꓡꓱꓸ ꓧꓳꓽ ꓧꓶ ꓐꓲ ꓡ ꓟꓽ ꓓ꓿ ꓫꓵꓻ ꓚ ꓡꓱꓸ ꓧꓳꓽ ꓧꓶ ꓗꓷ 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 ꓢꓴ ꓬꓲ ꓫꓬꓼ ꓕꓲ ꓕꓱ ꓟꓽ ꓑ ꓙꓳ꓿ ꓮ ꓡꓲ ꓮ ꓫꓵꓻ ꓚ ꓥꓪꓽ ꓒꓯꓼ ꓙꓳˍ ꓠꓬ ꓓꓻ ꓒꓬꓹ ꓐꓯ ꓥꓪꓽ ꓒꓯꓼ ꓟ ꓕꓲ ꓕꓱ ꓪꓴꓽ ꓕꓲ ꓕꓱ ꓚꓬꓴ ꓠꓬꓲ ꓗꓷ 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 ꓒꓬꓽ ꓬꓲ ꓓꓳ ꓡꓰ ꓟꓽ ꓑ ꓙꓽ꓿ ꓟꓳꓻ ꓓꓳ ꓕꓲ ꓒ ꓙꓳˍ ꓠꓬ ꓓꓻ ꓒꓬꓹ ꓐꓯ ꓠꓬꓲ ꓟꓳꓻ ꓓꓳ ꓕꓲ ꓒ ꓐꓳ ꓧꓳꓽ ꓪꓳ ꓥ ꓟꓲ ꓗꓳꓽ ꓔꓳ ꓗꓳꓽ ꓔꓳ ꓗꓳꓽ ꓔꓳ ꓗꓳꓽ ꓔꓳ ꓗꓷ ꓡꓰ ꓒꓬꓽ ꓕꓲ ꓔꓲ ꓗꓳꓽ ꓔꓳ ꓟꓽ ꓐꓲ ꓡ꓿ ꓧꓳꓹ ꓔꓯ ꓕꓲ ꓟ ꓙꓳˍ ꓠꓬ ꓓꓻ ꓠꓹ ꓐꓯ ꓠꓬꓲ ꓧꓳꓹ ꓔꓯ ꓕꓲ ꓟ ꓫꓬꓹ ꓧꓳꓽ ꓪꓳ ꓥ ꓟꓲ ꓠꓲꓹ ꓟ ꓬꓲ ꓘꓴ ꓗꓳꓽ ꓔꓳ ꓟꓽ ꓐꓲ ꓡ ꓓꓳ꓿ ꓪ ꓔꓲ ꓢꓳ-ꓡꓳ-ꓟꓳ ꓠꓬ ꓮꓸ ꓫꓵ ꓧꓳꓽ ꓠꓬꓹ ꓐꓯ ꓠꓬ ꓤ ꓟꓶ ꓑꓲꓸ ꓑꓲꓸ ꓕꓲ ꓔꓴ ꓣꓳ ꓧꓳꓽ ꓠꓬꓹ ꓐꓷ ꓮꓽ ꓧꓪꓹ ꓧꓳꓽ ꓮ ꓐꓲ ꓡꓰ ꓓꓻ ꓥ ꓟꓽ ꓢꓷꓸ ꓐꓯ꓿ ꓙꓳ ꓕꓲ ꓔꓶꓹ ꓧꓳꓽ ꓩꓴ ꓟ ꓕꓲ ꓔꓴ ꓣꓳ ꓧꓶ ꓕꓲ ꓔꓯ ꓟꓽ ꓐꓲ ꓡꓰ ꓣꓳ꓿ ꓬꓲ ꓘꓶꓽ ꓬꓲ ꓚꓬ ꓡꓰ ꓟꓽ ꓥꓳ ꓡꓰ ꓣꓳ꓿ ꓝꓪꓸ ꓒꓬꓽ ꓙꓲ ꓪꓴ ꓣꓳ꓿ ꓥꓪ ꓔꓯ ꓠꓯꓸ ꓫꓵ ꓐꓯ ꓞꓳ ꓡꓯ꓾ ꓥꓪ ꓢꓲ ꓒꓽ ꓬꓰ-ꓢꓴ ꓔꓯ ꓟꓶ ꓡꓰ ꓟ ꓠꓬ ꓥꓪ ꓤꓲ ꓗꓪ ꓐꓲ ꓡꓶꓽ ꓡꓰꓳ꓿ ꓖꓳ ꓡꓱ ꓥ ꓟꓲ ꓠꓬꓲꓸ ꓠꓬꓲ ꓣꓳ ꓐꓴ ꓮꓸ ꓫꓵ ꓔꓯ ꓟꓶ ꓥ ꓟꓲ ꓟꓽ ꓐꓲ ꓡꓰ ꓥ ꓟꓲ ꓮꓽ ꓟ ꓡꓯꓸ ꓟꓶ ꓔꓯ ꓐꓲ ꓡ ꓣꓳ ꓐꓯ꓿ ꓢꓲ ꓒꓽ ꓬꓰ-ꓢꓴ ꓙꓲ-ꓢꓴ ꓗꓪ ꓐꓰ ꓐꓲ ꓡ ꓡꓳ꓿ ꓦ-ꓡꓱ-ꓡꓴ-ꓬ꓿ ꓢꓲ ꓒꓽ ꓬꓰ-ꓢꓴ ꓙꓲ-ꓢꓴ ꓗꓪ ꓐꓰ ꓐꓲ ꓡ ꓡꓳ꓿ ꓖꓳ ꓡꓱ ꓠꓬꓲ ꓠꓬꓲꓸ ꓠꓬꓲ ꓬꓲꓼ ꓤ ꓠꓬꓲ ꓤ ꓐꓴ ꓣꓳ ꓠꓲꓹ ꓟ ꓘꓴ ꓕꓲ ꓟ ꓠꓯꓸꓼ ꓗꓪ ꓢꓲ ꓒꓽ ꓬꓰ-ꓢꓴ ꓙꓲ-ꓢꓴ ꓗꓪ ꓐꓰ ꓐꓲ ꓡ ꓡꓳ ꓐꓯ ꓟ ꓠꓯꓸꓼ ꓗꓪ ꓮ ꓟꓶ ꓥꓪ ꓑꓳ ꓣꓳ ꓙꓬ ꓔ ꓗꓪ ꓕꓱ ꓡꓱ ꓟꓳꓸ ꓖꓶ ꓔꓬ ꓡꓳ꓿ ꓕꓲ ꓔꓳ ꓪ ꓠꓬ ꓣꓳ ꓗꓸ ꓠꓯꓸ ꓫꓵ ꓢꓴ ꓬꓲ ꓧ ꓟꓳ ꓓ ꓥ ꓟꓽ ꓢꓷ ꓡꓰ ꓥ ꓟꓽ ꓢꓷ꓿ ꓥ ꓐꓷ ꓮ ꓔꓯ ꓟꓳ ꓐꓷ ꓥꓪ ꓠꓬ ꓟꓽ ꓟꓳ ꓟꓳ ꓚ ꓔꓯ ꓫꓵ꓿ ꓕꓲ ꓔꓳ ꓪ ꓠꓬ ꓝꓮꓲ ꓝꓸ ꓢꓲ ꓠꓬꓲ ꓥꓪ ꓗꓸ ꓠꓯꓸ ꓣꓳ ꓮꓽ ꓙꓵ ꓢꓴ ꓕꓲ ꓡꓰ ꓵ ꓡ ꓡꓳ꓿ ꓪꓴ-ꓢ ꓠꓬ ꓙꓲˍ ꓡꓳ ꓐꓰ ꓢꓳꓽ ꓟꓶ ꓢꓲ ꓤꓹ ꓟꓶ ꓡꓰ ꓝꓲ ꓡꓯ꓿ ꓬꓲ ꓠꓯꓸꓼ ꓗꓪ ꓞꓹ ꓗꓴꓸ ꓬꓰ-ꓢꓴ ꓠꓬ ꓶꓼ ꓙꓳ ꓫꓱꓹ ꓙꓳˍ ꓡꓳ꓿ ꓪꓴ-ꓢ ꓙꓳˍ ꓟꓽ ꓙꓳˍ? ꓪꓴ-ꓢ ꓙꓳˍ? ꓪꓴ-ꓢ ꓡꓯꓸ ꓟꓳꓻ ꓠꓬ? ꓪꓴ-ꓢ ꓡꓯꓸ ꓣꓳ ꓟꓳꓻ ꓠꓬ? ꓖꓶ ꓡꓰ ꓥ ꓟꓲ ꓙꓳˍ? ꓕꓲ ꓐꓱ ꓢꓴ ꓐꓯ ꓟꓽ ꓟꓳꓻ ꓠꓬꓲ ꓠꓬ ꓟꓽ ꓙꓳ ꓕꓱ ꓡꓱ ꓐꓯˍ ꓡꓳ꓿ ꓠꓲꓽ ꓡꓯꓸ ꓟꓳꓻ ꓠꓬ? ꓠꓲꓽ ꓡꓯꓸ ꓟꓳꓻ ꓠꓬ? ꓙꓳˍ? ꓙꓳˍ? ꓕꓲ ꓗꓹ ꓕꓯ ꓧꓪ ꓧꓪ ꓠꓽ ꓞꓳ ꓫꓵꓻ ꓪꓽ ꓠꓹ ꓗꓪ ꓙꓰ ꓡ ꓞꓳ ꓫꓵꓻ ꓟ ꓛꓱ ꓛꓱ ꓡꓱ ꓐꓰ ꓗꓪ ꓫꓵꓻ ꓟꓳ ꓕꓱ ꓡ ꓕꓯ ꓟꓶꓽ ꓘꓶꓽ ꓬꓲꓼ ꓡ ꓕꓯ ꓗꓸ ꓠꓯꓸ ꓫꓵ ꓣꓳ ꓣꓳ ꓟꓽ ꓗ꓿ ꓥꓪ ꓠꓴꓽ ꓤ ꓠꓱ ꓕꓯ ꓘꓶꓸ ꓙꓰ ꓠꓬꓲ ꓡ꓿ ꓖꓪ ꓙꓰ ꓠꓬꓲ ꓫꓵꓽ ꓟꓽ ꓛꓱꓼ ꓡ ꓕꓯ ꓠꓬ ꓖꓪ ꓙꓰ ꓡꓳꓸ ꓠꓬꓲ ꓶ ꓕꓯ ꓠꓬ ꓫꓵꓽ ꓟꓳ ꓖꓳ ꓟ ꓔꓯ ꓡꓳꓸ ꓠꓬꓲ ꓶ ꓕꓯ ꓬꓲꓼ ꓡ ꓶ ꓕꓯ ꓮꓽ ꓘꓶꓸ ꓜꓳ꓿ ꓪ ꓞꓳ ꓒꓯꓹ ꓬꓲ ꓶ ꓔꓬ ꓖꓴ ꓪ ꓞꓹ ꓬꓲ ꓧꓶ ꓮꓽ ꓟꓬꓹ ꓖꓶ ꓓꓳ ꓡ ꓠꓬ ꓬꓲꓻ ꓙ ꓧꓶ ꓮꓽ ꓟꓬꓹ ꓓꓳ ꓶ ꓠꓬ ꓮꓸ ꓕꓲ ꓕꓲ ꓟꓶꓽ ꓘꓶꓽ ꓟ ꓠꓬ ꓕꓲ ꓕꓶꓸ ꓮ ꓔ ꓔꓷꓹ ꓔꓴ ꓠ ꓗꓷ ꓡꓳ꓿ ꓟꓯꓼ ꓕꓯ ꓧꓶ ꓫꓬꓼ ꓡ ꓟꓽ ꓐ ꓡꓳ ꓔꓷꓹ ꓔꓴ ꓡꓳ ꓮ ꓶ ꓕꓯ ꓠꓬ ꓞꓼ ꓐꓰ ꓔꓷꓹ ꓔꓴ ꓡ ꓟ ꓕꓲ ꓞꓳ ꓠꓬ ꓜꓳ ꓘꓴ ꓜꓳ꓿ ꓮ ꓡꓲ ꓗꓷ ꓡꓰ ꓐꓯ ꓠꓬ ꓮꓽ ꓤ ꓐꓰ ꓢꓲ ꓔ ꓕꓶꓻ ꓔꓯ ꓡ ꓦꓲ ꓠꓬꓲ ꓦꓲ ꓐ ꓢ ꓪ ꓔꓷꓹ ꓦꓲ ꓠꓬꓲ ꓗꓸ ꓠꓯꓸ ꓢꓴ ꓪ ꓠꓬ ꓕꓱ ꓡꓱ ꓐꓰ ꓶꓻ ꓦꓲ ꓠꓬꓲ ꓟꓲꓽ ꓕꓯ ꓢꓴ ꓪ ꓠꓬ ꓥ ꓠꓲ ꓫꓵ ꓙꓰ ꓕꓱ ꓡꓱ ꓬꓰ꓿ ꓮꓲ ꓗꓹ ꓔ ꓔ ꓗꓶꓸ ꓞꓲ ꓜꓴꓽ ꓪ ꓣꓴꓽ ꓣꓴꓽ ꓗꓷ ꓮꓽ ꓧꓪꓹ ꓕ ꓠꓬꓹ ꓡ ꓟ ꓢꓷꓸ ꓐꓰ ꓜꓴꓻ ꓪ ꓟꓽ ꓟꓳꓻ ꓠꓬꓲ ꓖꓶ ꓡꓰ ꓥ ꓐꓯ ꓠꓬꓲ ꓠꓲꓽ ꓐꓯ ꓟ ꓜꓳꓽ ꓐꓯ ꓟ ꓜꓳꓽ ꓙꓲˍ ꓟꓽ ꓙꓲˍ꓿ ꓙꓳ ꓟꓽ ꓟꓳꓻ ꓥ ꓟꓲ ꓜꓳꓽ꓿ ꓪꓴ-ꓢ ꓐꓯ ꓟ ꓜꓳꓽ꓿ ꓪꓴ-ꓢ ꓐꓯ ꓟ ꓜꓳꓽ꓿ ꓖꓳ ꓡꓱ ꓠꓬꓲ ꓪꓴ-ꓢ ꓐꓯ ꓟ ꓕꓱ ꓟ ꓔꓯ ꓠꓬ ꓬꓲꓼ ꓤ ꓠꓬꓲ ꓤ ꓐꓴ ꓣꓳ ꓥ ꓟꓲ ꓪꓴ-ꓢ ꓕꓱ ꓟ ꓔꓯ ꓧꓪ ꓟꓶ ꓢꓴ ꓜꓳꓽ꓾ ꓧꓪ ꓟꓽ ꓟꓶ ꓢꓴ ꓜꓳꓽˍ ꓡꓳ꓿ ꓖꓳ ꓡꓱ ꓠꓬꓲ ꓪꓴ-ꓢ ꓕꓱ ꓟ ꓔꓯ ꓧꓪ ꓟꓶ ꓠꓹ ꓟ ꓐꓱ ꓶ ꓬꓳ ꓛꓬ ꓪꓴ-ꓢ ꓕꓽ ꓕꓻ ꓶ ꓞꓲ ꓥꓪ ꓗꓸ ꓠꓯꓸ ꓐꓯ ꓞꓳ ꓡꓯ꓿ ꓦ ꓟꓬꓱ ꓘꓶꓸ ꓟꓽ ꓜꓳꓽ ꓠꓬ ꓮ ꓟꓬ ꓘꓳꓽ ꓥ ꓣꓳ ꓐꓯ꓿ ꓦ ꓟꓬꓱ ꓘꓶꓸ ꓟꓽ ꓜꓳꓽ ꓮ ꓟꓬ ꓘꓳꓽ ꓥ ꓣꓳ ꓐꓯ꓿ ꓕꓲ ꓘꓳꓽ ꓥ ꓠꓬ ꓢ ꓘꓳꓽ ꓬꓰ-ꓢꓴ ꓘꓴ ꓙꓳ ꓟ ꓐ꓿ ꓖꓶ ꓠꓬ ꓦ ꓟꓬꓱ ꓘꓶꓸ ꓟꓽ ꓜꓳꓽ ꓠꓬ ꓮ ꓟꓬ ꓥ꓾ ꓦ ꓟꓬꓱ ꓘꓶꓸ ꓟꓽ ꓜꓳꓽ ꓠꓬ ꓕꓲ ꓘꓳꓽ꓿ ꓤ ꓟꓶ ꓧꓪ ꓟꓽ ꓜꓳꓽ ꓠꓬ ꓕꓲ ꓤꓶ꓿ ꓤ ꓟꓶ ꓧꓪ ꓶꓻ ꓠꓬꓲ ꓤ ꓟꓶ ꓟ ꓠꓸ ꓘꓳꓽ ꓮꓽ ꓘꓶꓸ ꓝꓴꓽ ꓪ꓿ ꓬꓲꓼ ꓔ ꓶ ꓟ ꓕꓲ ꓞꓳ ꓞꓳ ꓫꓵꓸ ꓠꓬꓲ ꓬꓲ ꓫꓬꓼ ꓟ ꓡꓲ ꓫꓬꓼ ꓟꓶ ꓠꓯ ꓟꓶ꓾ ꓢ ꓫꓬꓼ ꓟꓶ ꓠꓯ ꓟꓶ꓾ ꓠꓬꓲꓽ ꓫꓬꓼ ꓟꓶ ꓠꓯ ꓟꓶ ꓕꓱ ꓡꓱ ꓓꓻ ꓕꓯ ꓤ ꓖꓴ ꓧꓶ ꓘꓹ ꓧꓪ ꓟꓽ ꓓꓳ꓿ ꓞꓳ ꓶ ꓒ ꓔꓯ ꓗꓪ ꓙꓰ ꓡꓰ ꓐꓯ ꓐꓯ ꓠꓬ ꓞꓳ ꓶ ꓒꓽꓳ ꓥꓪ ꓬꓲ ꓢꓲ ꓟ ꓟ ꓔ ꓧꓪ ꓟꓽ ꓓꓳ꓿ ꓮ ꓡꓲ ꓗ ꓠꓽ ꓘꓴ ꓜꓴ ꓪ꓿ ꓞꓷꓹ ꓶ ꓡ꓾ ꓞꓷꓹ ꓶ ꓡ꓿ ꓟꓽ ꓞꓷꓹ꓿ ꓠꓸ ꓘꓴ ꓟꓽ ꓜꓴ ꓔꓯ ꓡꓰ ꓟꓽ ꓧꓪ ꓔꓯ ꓡꓰ ꓜꓴ ꓜꓴ ꓠ ꓠꓬꓲ ꓣꓳ꓿ ꓤ ꓟꓶ ꓤ ꓖꓳ ꓟ ꓬꓲ ꓠꓸ ꓘꓴ ꓜꓴ ꓗꓴꓸ ꓜꓴ ꓟꓽ ꓗꓴꓸ꓾ ꓣꓳ ꓤ ꓖꓴ ꓠꓸ ꓘꓴ ꓜꓴ ꓗꓴꓸ ꓜꓴ ꓟꓽ ꓗꓴꓸ꓿ ꓠꓸ ꓘꓴ ꓜꓴ ꓢꓴ ꓬꓲꓼ ꓬꓯꓼ ꓠꓬꓲ ꓐꓳ꓿ ꓥꓪ ꓠꓴꓽ ꓦꓲ ꓘꓴꓽ ꓪ ꓙꓳ ꓟꓶ ꓞꓲ ꓒ ꓕꓲ ꓟ ꓡ ꓬꓲ ꓠꓬꓲ ꓕꓲ ꓧꓪꓹ ꓬꓲꓼ ꓔ ꓶ ꓟ ꓖꓳ ꓟ ꓠꓬ꓾ ꓟ ꓞꓲ ꓒ ꓖꓳ ꓟ ꓠꓬ ꓮ ꓡꓲ ꓬꓰ ꓐꓯ ꓠꓬ ꓠꓸ ꓘꓴ ꓕꓲ ꓡꓰ ꓜꓴ ꓟ ꓖꓳ ꓟ ꓠꓬ ꓥꓪ ꓚꓳ ꓞꓲ ꓢꓴ ꓘꓴ ꓡꓰ ꓓꓵ ꓐ꓿ ꓮ ꓘꓶ ꓪꓽ ꓠꓬꓹ ꓫꓵ ꓕꓯ ꓟ ꓠꓸ ꓘꓴ ꓜꓴˍ ꓟ ꓥꓪ ꓬꓲ ꓫꓵ ꓫꓵ ꓜꓴˍ ꓫꓵ ꓥꓪ ꓐꓳ ꓧꓪ ꓟꓳ ꓠꓬ ꓠꓱꓸ ꓐꓯꓼ ꓢꓴ ꓣꓳ ꓜꓴˍ ꓟ ꓕꓲ ꓟ ꓥꓪ ꓐꓳ ꓐꓯ ꓠꓬ ꓬꓲ ꓡꓯ ꓧꓪ ꓟꓽ ꓓ꓿ ꓠꓸ ꓘꓴ ꓜꓴ ꓢꓯꓸ ꓡꓯ ꓘꓳ ꓟ ꓐꓳ ꓐꓯ ꓠꓬ ꓬꓲ ꓡꓯ ꓧꓪ ꓟꓽ ꓓ꓿ ꓮ ꓡꓲ ꓗ ꓐꓯ ꓠꓬ ꓥꓪ ꓠꓴꓽ ꓠꓬꓲ ꓟꓳꓻ ꓟ ꓬꓲ ꓡꓯ ꓠꓬꓲ ꓦꓬꓼ ꓔ ꓠꓬꓲ ꓦꓬꓼ ꓡꓱꓸ ꓬꓲ ꓟꓶ ꓟꓽ ꓓ꓿ ꓟꓲ ꓕꓯ ꓒꓬꓽ ꓟꓳ ꓬꓲ ꓥꓪ ꓠꓴꓽ ꓠꓬꓲ ꓫꓵꓸ ꓢꓴ ꓡꓳꓸ ꓠꓬ ꓕꓲ ꓕꓱ ꓠꓬ ꓒ ꓕ ꓕ ꓕ ꓕ ꓕ ꓗ ꓛꓲ ꓡꓯ ꓬꓲ ꓫꓬꓼ ꓓꓳ ꓔꓯ ꓟꓽ ꓓꓳ꓿ ꓙꓲ ꓫꓵꓽ ꓥ ꓠꓳ ꓡꓯꓼ ꓟꓴ ꓟꓽ ꓡ ꓔꓬ ꓠꓳ ꓡꓳ ꓙꓱꓽ ꓟꓶ꓿ ꓮ ꓤ ꓐꓯ ꓥꓪ ꓠꓽ ꓠꓬꓲ ꓫꓵꓸ ꓗ ꓘꓶꓽ ꓒꓴ ꓕꓲ ꓕꓲ ꓡꓳꓸ ꓠꓬꓲ ꓟ ꓫꓵꓸ ꓐꓯ ꓕꓲ ꓡꓰ ꓐꓰ ꓢꓴ ꓩꓴ ꓐꓯ ꓬꓲ ꓫꓬꓼ ꓟ ꓢꓴ ꓩꓴ ꓐꓯ ꓬꓲ ꓛꓲ ꓒꓯꓹ ꓟ ꓕꓲ ꓛꓳ ꓓꓰꓽ ꓬꓰ꓿ ꓮ ꓕꓲ ꓐꓯ ꓕꓲ ꓕꓶˍ ꓐꓯ ꓠꓬ ꓢ ꓧꓴ ꓞꓲ ꓐꓯ ꓩꓴ ꓬꓰ ꓡ ꓘꓳ ꓕꓳ ꓕꓳ ꓐꓯ ꓕꓲ ꓩꓴ ꓬꓰ ꓐꓲ ꓟ ꓓꓵ ꓫꓵꓽ ꓥ ꓐꓳ꓿ ꓠꓬꓲ ꓠꓬꓲ ꓬꓲꓼ ꓠꓬꓲ ꓡ ꓐꓳ꓿ ꓦꓲ ꓧꓪ ꓟꓽ ꓜꓳꓽ ꓠꓬ ꓕꓲ ꓤꓶꓻ ꓥ ꓣꓳ ꓖꓳ ꓡꓱ ꓠꓬꓲ ꓣꓳ ꓠꓸ ꓘꓴꓽ ꓜꓴˍ ꓟ ꓡꓯꓸ ꓟꓽ ꓠꓵ ꓐꓳ ꓟꓬ ꓟꓽ ꓞꓲ ꓡꓰ ꓜꓴꓽ ꓜꓴꓽ ꓠ ꓠꓬꓲ ꓡ ꓥ ꓞꓳ ꓒꓯꓹ ꓞꓳ ꓤ ꓐꓳ ꓔꓯ ꓬꓲ ꓤ ꓠ ꓠꓬꓲ ꓡ ꓧꓪ ꓶ ꓗꓸ ꓠꓯꓸ ꓠꓬꓲ ꓠ ꓘꓴꓽ ꓜꓴˍ ꓐꓳ ꓐꓯ ꓠꓬ ꓬꓲ ꓠ ꓘꓴꓽ ꓜꓴˍ ꓟ ꓖꓳ ꓟ ꓔꓯ ꓠꓸ ꓠꓸ ꓢꓴ ꓡꓰ ꓠ ꓞꓲ ꓠꓸ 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 ꓢꓴ ꓡꓰ ꓪꓴꓽ ꓐꓳ ꓐꓯ ꓠꓬ ꓢ ꓶ ꓠꓬ ꓠ ꓘꓴꓽ ꓜꓴ ꓕꓲ ꓟꓽ ꓘꓶꓽ ꓗꓷ ꓡꓰ ꓬꓲ ꓔ ꓟꓽ ꓑꓬꓱꓽ ꓑꓬꓱꓽ ꓐꓰ ꓗꓷ ꓡꓰ ꓪ ꓛꓲ ꓠꓸ ꓠꓸ ꓢꓴ ꓡꓰ ꓝꓲ ꓪ꓿ ꓖꓶ ꓡꓰ ꓠꓬ ꓐꓯ ꓠꓲꓹ ꓫꓵˍ ꓟ ꓠꓬ ꓫꓵꓽ ꓥ ꓐꓯ ꓠꓬ ꓠꓬꓲꓸ ꓠꓬꓲ ꓖꓳ ꓡꓱ ꓥ ꓟꓲ ꓬꓯꓼ ꓠꓬ ꓐꓳ ꓥꓪ ꓐꓯ ꓠꓲꓹ ꓫꓵˍ ꓟ ꓠꓬ ꓦ ꓟꓲ ꓘꓶꓹ ꓟꓽ ꓜꓳꓽ ꓘꓶꓻ ꓗꓽ ꓠꓸ ꓦꓰ ꓤ ꓟꓶ ꓧꓪ ꓟꓽ ꓜꓳꓽ ꓡꓰ ꓗꓽ ꓠꓸ ꓦꓰ ꓖꓳ ꓡꓱ ꓥ ꓟꓲ ꓪꓴ-ꓢ ꓧꓪ ꓟꓽ ꓜꓳꓽ ꓐꓯ ꓠꓬ ꓕꓱ ꓕꓲ ꓤꓶ ꓝꓲꓸ ꓕꓲ ꓤꓶ ꓠꓬꓲ ꓤꓶ ꓗꓪ ꓠꓻ ꓡꓰˍ ꓡꓳ꓿ ꓠꓬꓲ ꓫꓵꓹ ꓗꓪ ꓠꓬꓲ ꓔꓯꓹ ꓗꓪ ꓠꓻ ꓡꓰˍ ꓡꓳ꓿ ꓖꓳ ꓡꓱ ꓠꓬꓲ ꓪꓴ-ꓢ ꓐꓯˍ ꓟ ꓕꓱ ꓟ ꓠꓬ ꓣꓳ ꓛꓬ ꓬꓯꓼ ꓠꓬ ꓐꓳ꓿ ꓠꓬꓲꓸ ꓠꓬꓲ ꓠꓴ ꓦ ꓟꓲ ꓧꓪ ꓛꓬ ꓡꓯ ꓥ ꓟꓲ꓾ ꓠꓬꓲꓸ ꓠꓬꓲ ꓠꓴ ꓦꓲ ꓧꓪ ꓛꓬ ꓡꓯ ꓥ ꓟꓲ꓾ ꓪꓴ-ꓢ ꓔꓯ ꓤ ꓛꓬ ꓡꓰ ꓝꓲ꓾ ꓪꓴ-ꓢ ꓔꓯ ꓛꓬ ꓡꓯ ꓠꓬ ꓮ ꓟꓶ ꓕꓱ ꓕꓲ ꓔꓯ ꓝꓲꓸ ꓕꓲ ꓔꓯ ꓠꓬꓲ ꓔꓯ ꓗꓪ ꓛꓲ ꓠꓬꓲꓸ ꓠꓬꓲ ꓣꓳ ꓐꓳ ꓔꓯ ꓮ ꓡꓲ ꓗꓷ ꓐꓯ ꓠꓬ ꓫꓸ ꓙꓵ ꓓꓴ ꓕꓱ ꓡꓱ ꓐꓰ ꓙꓳ ꓡꓰˍ ꓡꓳ꓿ ꓖꓳ ꓟ ꓑꓶꓸ ꓓꓴ ꓠꓬꓲ ꓪꓴ-ꓢ ꓠꓬ ꓚꓵ ꓚꓵ ꓙꓳˍ ꓡꓳ ꓐꓯˍ ꓟ ꓠꓯꓸꓼ ꓗꓪ ꓣꓳ ꓡꓳꓸ ꓟꓳˍ ꓡꓳ꓿ ꓪꓴ-ꓢ ꓙꓳˍ ꓐꓯˍ ꓟ ꓕꓱ ꓟ ꓔꓯ ꓥꓪ ꓠꓬꓹ ꓟꓶˍ ꓟ ꓑꓶꓸ ꓓꓴ ꓥꓳ꓿ ꓪꓴ-ꓢ ꓙꓳˍ ꓐꓯˍ ꓟ ꓕꓱ ꓟ ꓔꓯ ꓠꓬꓹ ꓟꓽ ꓟꓳꓻ ꓟꓳꓻ ꓐꓯ ꓠꓬ ꓪꓴ-ꓢ ꓔꓯ ꓥꓪ ꓦ ꓡꓱ ꓠꓹ ꓟ ꓐꓱ ꓶ ꓟꓽ ꓢ꓿ ꓪꓴ-ꓢ ꓕꓱ ꓟ ꓠꓬ ꓚꓵ ꓚꓵ ꓫꓬꓸ ꓔꓯ ꓐꓯˍ ꓟ ꓕꓱ ꓟ ꓔꓯ ꓮꓽ ꓟꓲ ꓔꓯ ꓥꓪ ꓮꓽ ꓟꓬꓹ ꓕꓱ ꓡꓱ ꓢꓷꓸ ꓙ ꓟꓳ ꓙ ꓪꓳ꓿ ꓠꓬꓲꓸ ꓠꓬꓲ ꓕꓲ ꓠꓬꓲ ꓙꓳˍ ꓦꓰ ꓥꓪ ꓦꓲ ꓗꓪ ꓟꓷꓽ ꓠꓷꓼ ꓧꓪ ꓟꓸ ꓒ ꓟꓸ ꓟ ꓮꓽ ꓟꓬꓹ ꓡ ꓶ ꓕꓯ ꓬꓲ ꓮ ꓡꓯ ꓜꓻ ꓕꓲ ꓜꓽ ꓖꓶ ꓜꓽ ꓠꓬꓲ ꓫꓵꓳ꓿ ꓖꓳ ꓡꓱ ꓥ ꓟꓲ ꓥꓪ ꓡꓯ ꓖꓳ ꓕꓯ ꓠꓬ ꓮ ꓡꓲ ꓗꓷ ꓡꓰ ꓐꓯ ꓠꓬ ꓟꓸ ꓟꓲ ꓢꓳ ꓓꓳ ꓡ ꓟ ꓗꓷ ꓟꓽ ꓟꓶ ꓫꓵꓽ ꓠꓬ ꓒꓴ ꓣꓽ ꓫꓵ ꓗꓷ ꓟꓽ ꓛꓬ ꓧꓳꓽ ꓠꓬ ꓧꓪꓽ ꓪꓴꓸ ꓶ ꓤ ꓓꓴ ꓒꓴ ꓟ ꓟꓽ ꓙꓳ ꓪꓰ꓿ ꓥꓪ ꓠꓴꓽ ꓠꓬꓲꓽ ꓫꓵꓸ ꓢꓴ ꓪꓽ ꓘꓳ ꓪꓴ-ꓢ ꓡꓯ ꓐꓹ ꓐ ꓪꓴ-ꓢꓺꓳ꓾ ꓮ ꓟꓶ ꓛꓲ ꓡ ꓟ ꓠꓷꓼ ꓗꓪ ꓕꓱ ꓘꓳꓽ ꓟ ꓔꓯ ꓜꓽ ꓪꓴꓽ ꓜꓽ ꓠꓹ ꓟ ꓐꓱ ꓶ꓾ ꓝꓮꓲ ꓠꓬ ꓬꓲ ꓫꓵꓸ ꓠꓲ ꓬꓲ ꓪꓽ ꓔꓯ ꓮ ꓡꓲ ꓧꓪꓽ ꓕꓲ ꓜꓽ ꓖꓶ ꓜꓽ ꓠꓹ ꓟ ꓐꓱ ꓶ꓾ ꓪꓴ-ꓢ ꓠꓴ ꓥꓪ ꓡꓯꓸ ꓖꓶ ꓥꓳꓽ ꓙꓳ ꓡꓯ ꓐꓯ ꓪꓴ-ꓢ ꓔꓯ ꓪꓽ ꓘꓴ꓿ ꓪꓽ ꓘꓴ ꓔꓯ ꓠꓬ ꓖꓳ ꓕꓲ ꓟꓶꓽ ꓘꓶꓽ ꓟ ꓠꓬ ꓮ ꓖꓸ ꓩꓴ ꓔꓯ ꓡꓱ ꓦꓲ ꓠꓬꓲ ꓠꓷꓼ ꓧꓪ ꓡꓯꓸ ꓖꓶ ꓜꓽ ꓪꓳ꓾ ꓠꓷꓼ ꓧꓪ ꓠꓬ ꓥꓪꓽ ꓣꓳ꓿ ꓢꓸ ꓠꓯꓼ ꓠꓯꓼ ꓕꓯ ꓠꓬ ꓮ ꓖꓸ ꓧꓪꓽ ꓕꓲ ꓜꓽ ꓖꓶ ꓜꓽ ꓠꓹ ꓟ ꓢꓪꓸ ꓔꓯ ꓮ ꓖꓸ ꓧꓪꓽ ꓖꓳ ꓟ ꓪꓴꓽ ꓟꓴꓽ ꓟꓶ ꓒꓴ ꓘꓶ ꓮꓽ ꓘꓶꓸ ꓟꓽ ꓛꓬ ꓧꓳꓽ ꓕꓱ ꓗꓷ ꓡꓰꓳ꓿ ꓥꓪ ꓟꓲꓽ ꓠꓬ ꓠꓴ ꓚꓬꓸ ꓑꓬꓱ ꓪ ꓔꓯ ꓢꓲ ꓠꓬꓲ ꓕꓳ ꓶ ꓢꓳ ꓔꓯ ꓠꓬ ꓠꓴ ꓬꓲ ꓔꓯ ꓗꓪ ꓙꓰ ꓪꓽ ꓟ ꓘꓳ ꓬꓲ ꓡ ꓕꓯ ꓠꓬ ꓟꓲ ꓡꓳ꓿ ꓪꓴ-ꓢꓺꓳ꓾ ꓥꓪ ꓠꓴꓽ ꓠꓶꓽ ꓧꓪ ꓔꓯ ꓧꓪꓽ ꓕꓲ ꓤ ꓖꓶ ꓤ ꓠꓬꓲ ꓫꓸ ꓥ꓿ ꓠꓴ ꓬꓲ-ꓢꓷ-ꓡꓰ ꓡ ꓞꓳ ꓐꓴ ꓔꓯ ꓡꓲꓽ ꓖꓶ ꓦ ꓖꓶˍ ꓟ ꓡꓰ ꓐꓰ ꓠꓬꓲꓸ ꓠꓬꓲ ꓥꓪ ꓠꓴꓽ ꓔꓯ ꓥ ꓟꓲ ꓦ ꓖꓶ ꓡꓯ꓿ ꓪꓴ-ꓢ ꓔꓯ ꓪꓽ ꓘꓴ ꓢꓲ ꓠꓬꓲ ꓕꓱ ꓡ ꓔꓯ ꓕꓯ ꓠꓬ ꓢ ꓗꓷ ꓟꓳꓽ ꓕꓳ ꓜꓲꓽ ꓡꓯ ꓕꓱ ꓡꓱ ꓡ ꓔꓯ ꓕꓯ ꓠꓬ ꓖꓪ ꓖꓪ ꓐꓳ ꓦꓴ ꓣꓴ ꓪ ꓛꓲ ꓡ ꓶ ꓕꓯ ꓠꓬ ꓥꓪ ꓙꓳ ꓙ ꓖꓴ ꓠꓬꓲꓽ ꓗꓷ ꓚ ꓪ ꓡꓳꓸ ꓠꓬꓲ ꓠꓬ ꓠꓯ ꓠꓯ ꓐꓰ ꓕꓲ ꓟ ꓛꓲ ꓡꓳ ꓪꓰ꓿ ꓟꓳꓽ ꓕꓳ ꓟ ꓬꓲ ꓘꓹ ꓮꓽ ꓤ ꓠꓽ ꓶꓹ ꓜꓳꓽ ꓜꓳꓽ ꓕꓲ ꓡꓳꓸ ꓠꓬꓲ ꓮ ꓖꓸ ꓟ ꓓꓽ ꓟ ꓟ ꓛꓲ ꓡꓳ ꓪꓰ꓿ ꓪꓴ-ꓢ ꓟ ꓗꓶꓸ ꓞꓲ ꓙꓲ ꓫꓬ ꓐꓯ꓿ ꓮ ꓕꓯ ꓠꓬ ꓥꓪ ꓠꓬ ꓙꓲ ꓠꓬꓲ ꓖꓳ ꓔ ꓠꓬꓲ ꓠꓬ ꓪꓳ ꓥ꓿ ꓕꓲ ꓕꓲ ꓡꓳꓸ ꓠꓬꓲ ꓠꓬ ꓮ ꓖꓸ ꓪꓳ ꓟ ꓠꓬ ꓕꓲ ꓕꓱ ꓟ ꓞꓲ ꓙꓳ ꓐꓷ꓿ ꓮ ꓡ ꓗꓹ ꓛꓲ ꓠꓬꓲ ꓗꓷ ꓠꓬ ꓥꓪ ꓠ ꓠꓬꓲ ꓪꓰ ꓬꓯꓼ ꓠꓬ ꓐꓳ ꓮ ꓟ ꓮ ꓥ ꓟ ꓢꓲ ꓕ ꓟ ꓓꓳ ꓕ ꓙ ꓖꓴ ꓕꓲ ꓠꓬꓲ ꓗꓷ ꓚ ꓪ ꓕꓲ ꓟ ꓓꓳ ꓕꓱ ꓡꓱ ꓐꓯ ꓶ ꓕꓯ ꓖꓪ ꓕꓲ ꓣꓳ ꓟ ꓠꓬ ꓡꓰ ꓐꓯ ꓐꓯ ꓠꓬ ꓥꓪ ꓠꓯꓸ ꓕ ꓮ ꓦꓵ ꓢꓴ ꓟꓽ ꓙꓳ ꓕꓱ ꓐꓯ꓿ ꓖꓳ ꓡꓱ ꓠꓬ ꓥꓪ ꓤ ꓐꓰ ꓔꓯ ꓡꓯ ꓥꓪ ꓬꓲ ꓢꓲ ꓟ ꓡꓯ ꓕꓱ ꓬꓲ ꓢꓲ ꓟꓳ ꓟꓲ ꓔꓯ ꓡ ꓕꓱ ꓐꓯ ꓶ ꓠꓬꓲ ꓢ ꓓꓽ ꓘꓴ ꓟ ꓪꓴ-ꓢ ꓖꓶ ꓡ ꓟ ꓶ ꓣ ꓫꓱ ꓡꓯ ꓠꓬꓲ ꓢ ꓓꓽ ꓘꓴ ꓗꓽ ꓠꓯꓹ ꓓꓴ ꓟꓽ ꓥ ꓟ ꓕꓲ ꓓꓽ ꓘꓴ ꓮ ꓓꓳ ꓡꓯ꓿ ꓮ ꓐ ꓠꓬꓲ ꓢ ꓓꓽ ꓘꓴ ꓮ ꓗꓪ ꓜꓲ ꓐꓶ ꓓꓳ ꓐꓽ ꓕꓲ ꓟ ꓟ ꓬꓲ ꓮ ꓟꓲ ꓟ ꓙꓳ ꓬꓲ ꓠꓬꓲ ꓥꓪ ꓡꓯ ꓟ ꓕꓲ ꓐꓯ ꓐꓯ ꓠꓬ ꓑꓶꓹ ꓑꓶꓹ ꓠꓲ ꓗꓷ ꓡꓳ ꓡ ꓕꓲ ꓟ ꓕꓲ ꓓꓽ ꓘꓴ ꓮ ꓓꓳ ꓕꓲ ꓓꓽ ꓘꓴ ꓬꓲ ꓠꓬꓲ ꓮ ꓖ ꓖꓳ ꓟ ꓡꓯ ꓦꓲ ꓢꓲ ꓟ ꓖꓶ ꓬꓲ ꓮ ꓘꓰ ꓠꓬ ꓑꓶꓸ ꓠꓬ ꓟꓽ ꓠꓬ ꓡ ꓬꓲ ꓠꓬꓲ ꓦꓬ ꓔꓯ ꓡꓳ ꓡꓲ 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 ꓔꓯ ꓡꓳ꓿ ꓠꓽ ꓗꓪ ꓟꓸ ꓒ ꓪꓴꓽ ꓖꓳ ꓔꓬ ꓥꓪ ꓠꓴꓽ ꓠꓬ ꓕꓱ ꓗꓪ ꓮ ꓡꓲ ꓬꓰ ꓐꓯ ꓠꓬ ꓬꓲꓻ ꓞ ꓞ ꓡ꓿ ꓮ ꓕꓯ ꓠꓬ ꓟꓽ ꓟꓶ ꓫꓵ ꓕꓯ ꓠꓬ ꓕꓲ ꓕꓶꓸ ꓤ ꓗꓪ ꓠꓬ ꓠꓽ ꓗꓪ ꓟꓸ ꓒ ꓪꓴꓽ ꓐꓰ ꓪꓽ ꓘꓴ ꓮ ꓕꓯ ꓬꓲ ꓪꓽ ꓘꓴ ꓜꓲ ꓓꓴ ꓬꓰ ꓬꓰ ꓔ ꓬꓳ꓿ ꓥꓪ ꓠꓴꓽ ꓠꓬ ꓮ ꓡꓲ ꓬꓰ ꓐꓯ ꓠꓬ ꓥꓪ ꓠꓴꓽ ꓠꓬꓲꓽ ꓫꓵꓸ ꓢꓴ ꓠꓬ ꓗꓪ ꓬꓲꓻ ꓞ ꓞ ꓡ ꓐꓯ ꓠꓽ ꓗꓪ ꓟꓸ ꓒ ꓟꓸ ꓟ ꓕꓯ ꓬꓲꓼ ꓔ ꓐꓯ ꓥꓪ ꓠꓴꓽ ꓠꓬꓲꓽ ꓫꓵꓸ ꓢꓴ ꓠꓬ ꓮꓽ ꓤ ꓐꓰ ꓙꓰ ꓮ ꓖꓶ ꓖꓳ ꓟ ꓡꓯ ꓣꓳ ꓓꓳ ꓡ ꓦꓲ ꓠꓬꓲ ꓪꓴ-ꓢ ꓔꓯ ꓫꓸ ꓟꓳ ꓫꓸ ꓟꓳ ꓖꓶ ꓐꓯ ꓬꓲ ꓜꓲ ꓐ ꓧꓶ ꓫꓴ ꓪꓰ ꓪ ꓔꓲ ꓕꓯ ꓢꓲ ꓟ ꓪ ꓔꓲ ꓥꓳ ꓬꓲ ꓡꓯ ꓐꓱ ꓠꓬ ꓪ ꓠꓬ ꓟ ꓥꓳ ꓬꓲ ꓠꓬ ꓮ ꓘꓶ ꓙꓬ ꓟ ꓥ ꓡꓳ꓿ ꓬꓲ ꓜ ꓗꓳ ꓠꓬꓲ ꓕꓲ ꓞꓲ ꓓ ꓥꓳ꓿ ꓬꓲ ꓜ ꓗꓳ ꓠꓬꓲ ꓕꓲ ꓞꓲ ꓓ ꓥꓳ꓿ ꓮ ꓡ ꓪꓴ-ꓢ ꓟ ꓕꓲ ꓗꓹ ꓡꓳ ꓧꓪ ꓪꓴ-ꓢ ꓫꓬꓸ ꓔꓬ ꓐꓯ ꓟ ꓕꓲ ꓟ ꓠꓯ ꓮ ꓪꓴ ꓛꓲ ꓕꓲ ꓘꓴ ꓟꓶ ꓡꓰ ꓠꓬꓲ ꓑꓳꓽ ꓕꓲ ꓘꓴ ꓫꓵꓻ ꓕꓲ ꓘꓴ ꓟꓶ ꓡꓰ ꓠꓬꓲ ꓠꓴ ꓪꓴ-ꓢ ꓙꓳˍ ꓐꓯˍ ꓟ ꓔꓯ ꓢꓷꓸ ꓡꓰ ꓟ ꓕꓯꓽ ꓢꓲ ꓕꓲ ꓗꓹ ꓧꓪ ꓠꓸ ꓠꓸ ꓤ ꓕꓲ ꓔꓬ ꓥ ꓟꓲ ꓪꓴ-ꓢ ꓙꓳˍ ꓐꓯˍ ꓟ ꓔꓯ ꓣꓳ ꓔꓯ ꓢꓷꓸ ꓡꓰ ꓝꓲˍ ꓡꓳ꓿ ꓦ ꓡꓱ ꓡꓴ ꓬ꓿ ꓖꓳ ꓡꓱ ꓠꓬꓲ ꓠꓬꓲꓸ ꓠꓬꓲ ꓬꓯꓼ ꓠꓬ ꓐꓳ ꓠꓬꓲꓸ ꓠꓬꓲ ꓪꓴ-ꓢ ꓙꓳˍ ꓐꓯˍ ꓟ ꓕꓱ ꓟ ꓔꓯ ꓠꓬꓲˍ ꓟ ꓟꓶ ꓕ ꓐꓳ ꓠꓴ ꓜꓲꓻ ꓗꓪ ꓠꓬꓲꓸ ꓠꓬꓲ ꓙꓲ-ꓢꓴ ꓢꓲ ꓬꓲ ꓔꓬ ꓟ ꓟꓽ ꓕꓶꓻ꓿ ꓠꓴ ꓙꓵꓻ ꓠꓬꓲꓸ ꓠꓬ ꓡꓰ ꓫꓵꓽ ꓗꓪ ꓗꓪ ꓞꓹ ꓐꓯ ꓠꓬ ꓟꓲꓽ ꓟꓲ ꓔꓯ ꓗꓪ ꓓꓻ ꓥꓳ꓾ ꓟꓽ ꓦ ꓔꓯ ꓗꓪ ꓓꓻ ꓥꓳ꓿ ꓪꓯ ꓬꓲꓼ ꓤ ꓠꓬꓲ ꓤ ꓐꓴ ꓢꓯꓸ ꓠꓯ ꓮ ꓠꓬꓲ ꓪꓽ ꓘꓳ ꓬꓰ ꓡ ꓥ ꓐꓯ ꓥ꓿ ꓟꓽ ꓦ ꓟꓽ ꓦ ꓙꓰ ꓥꓳ ꓡꓯ ꓥ꓿ ꓬꓲ ꓙꓵꓻ ꓠꓬꓲ ꓮ ꓡꓲ ꓫꓬꓹ ꓗꓪ ꓓꓻ ꓐꓯ ꓠꓬ ꓟꓽ ꓦ ꓙꓰ ꓗꓪ ꓓꓻ ꓬꓲ꓿ ꓪꓯ ꓮ ꓣꓳ ꓪꓽ ꓘꓳ ꓬꓰ ꓥꓳ꓿ ꓟꓽ ꓮ ꓟꓴꓽ ꓘꓶꓽ ꓟꓶ ꓞꓹ ꓘꓶꓸ ꓔꓶꓸ ꓠꓬ ꓟꓽ ꓙꓰ ꓟꓽ ꓔꓶꓸ ꓠꓬ ꓙꓰ ꓥꓳ꓿ ꓟꓶ ꓞꓹ ꓡꓯꓸ ꓙꓰ ꓠꓬꓲ ꓔꓳꓸ ꓔꓯ ꓮ ꓠꓬ ꓠꓴ ꓮ ꓗꓹ ꓬꓲꓼ ꓟꓶ ꓕꓳ ꓥ꓿ ꓮ ꓠꓴ ꓛꓵꓽ ꓙꓽ ꓠꓬꓲ ꓬꓲꓼ ꓟꓶ ꓕꓳ꓾ ꓬꓲ ꓬꓲꓼ ꓟꓶ ꓕꓳ ꓮ ꓠꓴ ꓛꓵꓽ ꓡꓰ ꓚꓱꓹ ꓙꓳ꓿ ꓖꓶ ꓡꓰ ꓠꓬ ꓝꓲ ꓠꓬꓲ ꓧꓶ ꓬꓲꓼ ꓟꓶ ꓕꓳ꓾ ꓮ ꓡꓲ ꓗꓹ ꓬꓲꓼ ꓟꓶ ꓕꓳ꓾ ꓢ ꓖꓶ ꓠꓬꓲ ꓬꓲꓼ ꓟꓶ ꓕꓳ꓿ ꓮ ꓕꓯ ꓡꓱ ꓫꓵ ꓠꓬꓲ ꓪꓽ ꓘꓴ ꓠꓬ ꓡ ꓡ ꓡ ꓬꓲ ꓠꓬꓲ ꓢ ꓟ ꓡ ꓠꓬ ꓬꓲ ꓔ ꓑꓮꓲ ꓥꓳ꓿ ꓬꓲ ꓟꓲ ꓠꓬ ꓖꓳ ꓛꓬ ꓔꓯ ꓠꓬ ꓘꓴꓽ ꓘꓴꓽ ꓬꓲ ꓟ ꓠꓬ ꓕꓲ ꓛꓬ ꓔꓯ ꓠꓬ ꓘꓳꓽ ꓘꓳ꓿ ꓬꓲ ꓠꓬ ꓐꓳ ꓠꓬꓲ ꓠꓬꓲ ꓣꓳ ꓠꓯꓸꓼ ꓗꓪ ꓪꓴ-ꓢ ꓦ ꓓꓯꓹ ꓟ ꓕꓱ ꓟ ꓠꓬ ꓣꓳ ꓚꓲ ꓛꓬ ꓶꓼ ꓚꓲ ꓛꓬ ꓢꓷꓸ ꓠꓹ ꓟ ꓬꓳ ꓚꓬ ꓡꓳ꓿ ꓥꓪ ꓗꓸ ꓠꓯꓸ ꓐꓯ ꓢꓴ ꓡ ꓮ ꓡꓲꓳ ꓐꓯ ꓠꓬ ꓙꓲ-ꓢꓴ ꓦ ꓟꓽ ꓜꓳ ꓢꓴ ꓠꓽ ꓪꓴ-ꓢ ꓔꓯ ꓟ ꓟꓽ ꓥ꓿ ꓖꓳ ꓡꓱ ꓥ ꓟꓲ ꓙꓲ-ꓢꓴ ꓦ ꓜꓳ ꓢꓴ ꓠꓬ ꓖꓳ ꓕꓲ ꓣꓳ ꓟ ꓠꓬ ꓪꓴ-ꓢ ꓔꓯ ꓟ ꓥ ꓡꓳ꓿ ꓣꓳ ꓟ ꓕꓳ ꓶ 8 ꓕꓱ 9 ꓝꓲ ꓠꓬꓲ ꓠꓬꓲ ꓬꓲꓼ ꓠꓬ ꓐꓳ ꓙꓲ-ꓢꓴ ꓦ ꓟꓽ ꓜꓳ ꓢꓴ ꓠꓬ ꓪꓴ-ꓢ ꓔꓯ ꓟ ꓟꓽ ꓥ ꓡꓳ꓿ ꓙꓲ-ꓢꓴ ꓦ ꓜꓳ ꓢꓴ ꓠꓬ ꓪꓴ-ꓢ ꓔꓯ ꓟ ꓥ ꓡꓳ ꓕꓱ ꓐꓯ ꓡꓳ꓿ ꓠꓬꓲ ꓠꓬꓲ ꓣꓳ ꓐꓳ ꓢꓲ ꓒꓽ ꓬꓰ-ꓢꓴ ꓔꓯ ꓜꓳ ꓢꓴ ꓐꓳ ꓬꓰ-ꓢꓴ ꓦ ꓣꓳ ꓟꓶ ꓡꓰ ꓢꓴ ꓐꓳ ꓠꓬ ꓠꓬꓲ ꓠꓬꓲ ꓬꓲꓼ ꓠꓬ ꓐꓳ ꓪꓽ ꓘꓴˍ ꓟ ꓕꓱ ꓟ ꓪꓴ-ꓢ ꓔꓯ ꓫꓱꓸ ꓖꓶˍ ꓟ ꓕꓱ ꓟ ꓑꓮꓲ ꓬꓰˍ ꓟ ꓕꓱ ꓟ ꓠꓬꓲ ꓠꓬꓲ ꓣꓳ ꓐꓳ ꓕꓱ ꓔꓳ ꓪꓴ-ꓢ ꓔꓯ ꓫꓱꓸ ꓖꓶˍ ꓟ ꓕꓱ ꓟ ꓠꓬ ꓮ ꓕꓯ ꓬꓲ ꓑꓶꓸ ꓞꓷꓹ ꓟꓽ ꓓ꓿ ꓥꓪ ꓕꓯ ꓟꓲ ꓐꓯˍ ꓟ ꓕꓲ ꓟ ꓙꓳ꓿ ꓣꓳ ꓠꓯꓸꓼ ꓗꓪ ꓪꓴ-ꓢ ꓦ ꓓꓯꓹ ꓟꓽ ꓓꓯꓹ ꓕꓱ ꓟ ꓕꓱ ꓗꓪ ꓚꓳ ꓡꓳ ꓐꓯˍ ꓟ ꓐꓯˍ ꓥ꓾ ꓮ ꓡꓲ ꓐꓯˍ ꓥ꓾ ꓟꓽ ꓡꓳ ꓐꓬꓱꓼ ꓡꓯ ꓕꓳ ꓡ ꓪꓳ ꓢꓰꓽ ꓟ ꓥ꓿ ꓟ ꓓꓶꓽ ꓓꓳ꓿ ꓕꓱ ꓔꓯ ꓓꓶꓽ ꓢꓴ ꓠꓬ ꓟ ꓓꓶꓽ ꓢꓴ ꓠꓬ ꓕꓱ ꓡꓱ ꓓꓶꓽ ꓡ꓿ ꓔꓯ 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 ꓕꓱ ꓐꓯ ꓡꓰ ꓢꓲ ꓒꓽ ꓬꓰ-ꓢꓴ ꓦ ꓜꓳ ꓢꓴ ꓫꓬꓼ ꓠꓬ ꓝꓸ ꓟꓶ ꓢꓴ ꓪꓴ-ꓢ ꓦ ꓓꓯꓹ ꓢꓴ ꓖꓳ ꓟ ꓠꓬ ꓬꓰ ꓠꓸ ꓑꓳ ꓮ ꓡꓲ ꓑ ꓙꓽ ꓟ ꓟ ꓟ ꓟ ꓡꓯꓼ ꓐꓯ ꓥꓪ ꓑꓮꓲ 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 ꓐꓯ ꓐꓯ ꓫꓵ꓿ ꓪꓴ-ꓢ ꓦ ꓜꓳ ꓢꓴ ꓠꓬ ꓡꓲ ꓢꓴ ꓡꓲ ꓢꓴ ꓠꓬ ꓡꓲ ꓢꓴ ꓠꓬ ꓡꓰ ꓑ ꓙꓽ ꓡꓯ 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 ꓮ ꓪꓯꓼ ꓙ ꓧꓪ ꓔꓬ ꓧꓶ ꓠꓴ ꓓꓶꓽ ꓡꓯ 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 ꓦ ꓟꓲ ꓘꓪ ꓔꓬ ꓧꓶ ꓠꓴ ꓓꓶꓽ ꓡꓯ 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 ꓖꓶ ꓠꓬꓲ ꓕꓲ ꓐꓱ ꓢꓴ ꓟ ꓓꓶꓽ ꓐꓯ ꓠꓬ ꓟꓲ ꓐꓱ ꓘꓶ ꓟ ꓬꓲ ꓓꓳ ꓠꓴ ꓪꓽ ꓗꓴ ꓦꓬ ꓙꓰ ꓫꓵ꓿ ꓮ ꓟ ꓠꓬ ꓬꓲ ꓠꓯꓸꓼ ꓗꓪ ꓦ ꓕꓲ ꓟ ꓡꓰ ꓟꓬꓱꓽ ꓔꓬ ꓟ ꓑꓶꓸ ꓓꓴ ꓔꓬ ꓟ ꓝꓳꓸ ꓡꓰ ꓫꓵ꓿ ꓖꓳ ꓡꓱ ꓥ ꓟꓲ ꓕꓲ ꓐꓱ ꓢꓴ ꓠꓬ ꓪꓽ ꓘꓴ ꓦꓲ ꓒ ꓕꓲ ꓪꓽ ꓔꓯ ꓘꓶ ꓕꓲ ꓔꓳ ꓟ ꓓꓶꓽ ꓘꓶ ꓬꓲ ꓟꓽ ꓑ ꓙꓽ꓿ ꓣꓳ ꓠꓯꓸꓼ ꓗꓪ ꓙꓲ-ꓢꓴ ꓦ ꓕꓱ ꓟ ꓪꓴꓽ ꓡ ꓠꓹ ꓟ ꓬꓰ ꓚꓬꓹ ꓡꓳ꓿ ꓪꓴ-ꓢ ꓦ ꓕꓱ ꓟ ꓪꓴꓽ ꓡ ꓕꓯ ꓠꓬ ꓠꓴ ꓚꓲ ꓫꓬ ꓮ ꓕꓯ ꓥ ꓟꓲ ꓪꓽ ꓘꓴˍ ꓟ ꓕꓱ ꓟ ꓠꓬ ꓠꓴ ꓔꓯ ꓬꓲ ꓬꓲꓼ ꓟ ꓙꓳ ꓡ ꓥꓳ꓿ ꓥꓪ ꓐꓯ ꓠꓲꓹ ꓫꓵˍ ꓡꓳ꓿ ꓣꓳ ꓦ ꓡꓱ ꓢꓴ ꓠꓯꓸꓼ ꓗꓪ ꓬꓲ ꓬꓲꓼ ꓙꓳ ꓠ ꓗꓹ ꓟ ꓢ ꓫꓵꓽ ꓕꓲ ꓪꓽ ꓘꓴˍ ꓟ ꓗꓪ ꓬꓲ ꓬꓲꓼ ꓙꓳ ꓠ ꓗꓹ ꓡꓳ꓿ ꓠꓬꓲꓸ ꓠꓬꓲ ꓬꓯꓼ ꓒꓲꓸ ꓛꓵꓽ ꓒ ꓪꓴ ꓬꓲ ꓪꓽ ꓮꓸ ꓫꓵ ꓟꓽ ꓥ ꓟ ꓬꓯꓼ ꓒꓲꓸ ꓕꓱ ꓟ ꓡꓰ ꓠꓬꓲ ꓬꓲ ꓬꓲꓼ ꓕꓲ ꓟ ꓗꓷ ꓕꓯ ꓬꓯꓼ ꓒꓲꓸ ꓕꓱ ꓟ ꓗꓪ ꓔꓴ ꓡ ꓕꓯ ꓞꓲꓽ ꓪꓴꓽ ꓤꓶ ꓠꓸ ꓪꓴꓽ ꓤꓶ ꓓꓳ ꓠꓬꓲ ꓔꓳ ꓡꓳ ꓡꓳ꓿ ꓢꓴ ꓐꓱ ꓛꓵꓽ ꓧꓪ ꓘꓴ꓾ ꓢꓴ ꓓꓶꓽ ꓓꓶꓸ ꓧꓪ ꓘꓴ꓾ ꓢꓴ ꓟꓲ ꓛꓲ ꓧꓪ ꓘꓴ꓾ ꓬꓲ ꓟꓬꓱ ꓓꓳꓽ ꓒꓲꓼˍ ꓟ ꓔꓯ ꓬꓲ ꓟꓽ ꓗꓳ ꓚꓱ꓿ ꓬꓲ ꓔꓯ ꓤꓲꓼ ꓡ ꓟ ꓬꓯꓼ ꓒꓲꓸ ꓖꓳ ꓟ ꓔꓯ ꓬꓲ ꓗꓽ ꓡ ꓟ ꓕꓱ ꓟ ꓔꓯ ꓡꓰ ꓬꓲ ꓠꓬꓲ ꓗꓪ ꓫꓵꓻ ꓢꓲ ꓠꓬꓲ ꓢ ꓓꓳˍ ꓟ ꓟꓽ ꓙꓳ ꓙꓳ꓾ ꓢꓴ ꓒꓲꓼ ꓡ ꓟ ꓟꓽ ꓙꓳ ꓙꓳ꓾ ꓢꓴ ꓡꓰ ꓬꓯꓼ ꓒꓲꓸ ꓫꓵꓽ ꓒꓽꓳ꓾ ꓞꓳ ꓘꓳꓽ ꓒꓽꓳ ꓐꓯ ꓡ ꓟ ꓔꓯ ꓟꓽ ꓙꓳ ꓙꓳ ꓐꓰ ꓔꓷꓹ ꓓꓵꓽ ꓢꓲ ꓞꓳ ꓐꓱ ꓗꓪ ꓙꓰ ꓛꓬꓽ ꓙ ꓘꓴ ꓙˍ ꓡꓳ꓿ ꓠꓬꓲ ꓠꓯ ꓗꓪ ꓮꓸ ꓫꓵ ꓟꓽ ꓥ ꓟ ꓬꓯꓼ ꓒꓲꓸ ꓛꓵꓽ ꓒ ꓟ ꓡꓰ ꓕꓱ ꓪꓴꓻ ꓛꓲ ꓫꓵꓽ ꓠꓲꓹ ꓟ ꓬꓲ ꓔꓯ ꓔꓽ ꓜꓲ ꓙꓳˍ ꓠꓬ ꓠꓬꓲꓸ ꓠꓬꓲ ꓣꓳ ꓠꓯꓸꓼ ꓗꓪ ꓢꓲ ꓒꓽ ꓬꓰ-ꓢꓴ ꓦ ꓙꓳ ꓢꓴ ꓠꓬ ꓮ ꓡꓲ ꓫꓵꓽ ꓑꓶꓸ ꓓꓴ ꓠꓬꓲ ꓬꓲ ꓬꓲꓼ ꓟꓽ ꓙꓳ ꓙꓳ ꓟꓸ ꓓꓶꓽ ꓥ ꓟꓲ ꓪꓽ ꓘꓴ ꓦꓲ ꓪ ꓟꓽ ꓓ ꓡ꓿ ꓥ ꓠꓬ ꓔꓳ ꓫꓵꓸ ꓠꓬ ꓠꓬꓲꓸ ꓠꓬꓲ ꓪꓽ ꓘꓴ ꓜꓲ ꓗꓪ ꓥ ꓟꓲ ꓪꓽ ꓘꓴ ꓦꓲ ꓪ ꓟꓽ ꓙꓰ ꓙꓰ꓾ ꓪꓴ-ꓢ ꓔꓯ ꓫꓱꓸ ꓖꓶ ꓙꓵꓹ ꓗꓪ ꓥ ꓟꓲ ꓟꓽ ꓙꓰ ꓙꓰ꓾ ꓣꓳ ꓮ ꓡꓲ ꓐꓰ ꓙꓽ ꓞꓳ ꓡꓰ ꓙꓽ ꓥ꓿ ꓣꓳ ꓠꓯꓸꓼ ꓗꓪ ꓬꓲꓼ ꓠꓬ ꓐꓳ ꓪꓴ-ꓢ ꓦ ꓕꓱ ꓟ ꓓꓻ ꓢ ꓕꓯ ꓠꓬ ꓪꓴ-ꓢ ꓓꓵꓽ ꓙꓽ ꓟꓶ ꓓꓴ ꓠꓴ ꓠꓯꓸꓼ ꓗꓪ ꓒꓬꓱꓼ ꓡ ꓠ ꓗꓹ ꓡꓳ꓿ ꓬꓲ ꓠꓬꓲ ꓬꓲꓼ ꓠꓬꓲ ꓐꓳ ꓪꓴ-ꓢ ꓠꓬ ꓚꓵ ꓚꓵ ꓫꓬꓹ ꓔꓬ ꓟ ꓪꓴ-ꓢ ꓥ ꓡꓳ꓿ ꓖꓶ ꓡꓰ ꓥ ꓟꓲ ꓠꓬꓲꓸ ꓠꓬꓲ ꓪꓴ-ꓢ ꓦ ꓟꓽ ꓙꓳ ꓢꓴ ꓬꓰ ꓠꓸ ꓑꓳ ꓮ ꓡꓲ ꓑ ꓙꓽ ꓥꓳ꓿ ꓪꓯꓼ ꓑꓮꓲ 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 ꓙꓰ ꓙꓰ ꓐꓯ ꓟ ꓥ꓿ ꓑꓮꓲ ꓐꓯ ꓟ ꓙꓰ ꓐꓯ ꓥ꓿ ꓮ ꓢꓳ ꓟ ꓠꓬ ꓮꓸ ꓫꓵ ꓥ ꓐꓯ ꓪꓴ-ꓢ ꓦ ꓙꓳ ꓢꓴ ꓠꓬ ꓟ ꓟ ꓟ꓿ ꓪꓴ-ꓢ ꓦ ꓟꓽ ꓙꓳ ꓢꓴ ꓠꓬ ꓑꓮꓲ ꓑꓮꓲ ꓑꓮꓲ꓿ ꓮ ꓢꓳ ꓕꓯ ꓡꓰ ꓪ ꓧꓯꓼ ꓗꓪ ꓙꓰ ꓠꓹ ꓟ ꓟꓽ ꓢꓪ ꓔꓯ ꓮ ꓟꓶ ꓟ ꓕꓶꓻ ꓓꓶꓽ ꓟ ꓟꓳꓼ ꓕꓳ ꓫꓱꓹ ꓜꓲꓽ ꓡ ꓙꓳ ꓪꓴꓸ ꓒꓬꓽ ꓬꓯꓼ ꓗꓳ꓿ ꓬꓲ ꓠꓸ ꓑꓳ ꓪ ꓑꓮꓲ ꓑꓮꓲ ꓐꓯ ꓟ ꓑ ꓙꓽ ꓫꓵ꓿ ꓖꓶ ꓡꓰ ꓠꓬꓲ ꓢꓲ ꓒꓽ ꓠꓬꓲ ꓗꓪ ꓥ ꓟꓲ ꓔꓷꓹ ꓞꓳ ꓔꓬ ꓥꓳ꓿ ꓠꓬꓲ ꓠꓬꓲ ꓣꓳ ꓐꓳ ꓮ ꓟꓶ ꓥ ꓟꓲ ꓬꓰ-ꓢꓴ ꓬꓲ ꓑꓮꓲ ꓕꓱ ꓟ ꓠꓯꓸꓼ ꓗꓪ ꓛꓲ ꓡ ꓕꓯ ꓣꓳ ꓐꓳ ꓟ ꓟ ꓟ ꓐꓯ ꓟ ꓑ ꓙꓽ꓿ ꓟꓲ ꓫꓵ ꓠꓬ ꓑꓬꓱꓽ ꓔꓲ ꓔꓲ ꓬꓳ꓾ ꓑꓬꓱꓽ ꓔꓲ ꓔꓲ ꓬꓳ꓾ ꓑꓬꓱꓽ ꓔꓲ ꓔꓲ ꓬꓳ ꓐꓯ ꓟ ꓑ ꓙꓽ꓿ ꓠꓬꓲ ꓠꓬꓲ ꓪꓴ-ꓢ ꓦ ꓕꓱ ꓟ ꓠꓬ ꓣꓳ ꓠꓯꓸꓼ ꓗꓪ ꓔꓯꓹ ꓢꓲ ꓠꓬꓲ ꓣꓳ ꓠꓯꓸꓼ ꓗꓪ ꓟꓬꓱꓽ ꓣꓱꓽ ꓠꓲꓹ ꓫꓵˍ ꓡꓳ꓿ ꓠꓬꓲ ꓠꓬꓲ ꓪꓴ-ꓢ ꓦ ꓕꓱ ꓟ ꓔꓯ ꓠꓴ ꓟꓽ ꓘꓳ ꓣꓴ ꓕꓯ ꓠꓬ ꓪꓴ-ꓢ ꓠꓬ ꓠꓴ ꓠꓯꓸꓼ ꓗꓪ ꓟꓬꓱꓽ ꓣꓱꓽ ꓟꓽ ꓠ꓿ ꓖꓳ ꓡꓱ ꓠꓬꓲ ꓙꓲ-ꓢꓴ ꓢꓲ ꓕꓲ ꓣꓳ ꓠꓬ ꓬꓲ ꓪꓴꓸ ꓕꓲ ꓪꓽ ꓘꓴˍ ꓟ ꓗꓪ ꓬꓲ ꓫꓵꓽ ꓙꓳ ꓝꓲ꓾ ꓠꓬꓲ ꓟ ꓟꓸ ꓟꓲ ꓵˍ ꓟ ꓗꓪ ꓬꓲ ꓫꓵꓽ ꓙꓳ ꓝꓲ꓾ ꓢ ꓪꓴ-ꓢ ꓔꓯ ꓫꓱꓸ ꓖꓶˍ ꓟ ꓗꓪ ꓬꓲ ꓫꓵꓽ ꓙꓳ ꓝꓲ꓿ ꓬꓲ ꓫꓵꓽ ꓢ ꓫꓵꓽ ꓕꓱ ꓟ ꓠꓴ ꓠꓬꓹ ꓡ ꓠꓬ ꓪꓴ-ꓢ ꓟꓬꓱ ꓓꓳꓽ ꓓꓳ ꓡ ꓥꓳ꓿ ꓠꓴ ꓦꓲ ꓘꓴꓽ ꓗꓪ ꓠꓴ ꓠꓯꓸꓼ ꓗꓪ ꓪꓴ-ꓢ ꓟꓬꓱ ꓓꓳꓽ ꓓꓳ ꓡ ꓥꓳ꓿ ꓬꓲꓼ ꓤ ꓠꓬꓲ ꓤ ꓐꓴ꓾ ꓮ ꓟꓶ ꓠꓬꓲꓸ ꓠꓬꓲ ꓣꓳ ꓡꓲ ꓢꓴ ꓣꓳ ꓦ ꓡꓱ ꓢꓴ ꓐꓴ ꓮꓽ ꓟꓬꓹ ꓠꓬ ꓠꓬꓲꓸ ꓠꓬꓲ ꓗꓪ ꓛꓲ ꓪꓽ ꓘꓴˍ ꓟ ꓔꓯ ꓘꓶꓸ ꓜꓴˍ ꓡꓳ꓿ ꓪꓽ ꓘꓴ ꓬꓰ ꓗꓪ ꓪꓴ-ꓢ ꓟꓸ ꓠꓬꓲ ꓚ ꓡꓳ ꓐꓯ ꓕꓯ ꓠꓬ ꓮꓽ ꓘꓶꓸ ꓜꓴˍ ꓡꓳ꓿ ꓥꓪ ꓟ-ꓡ-ꓫꓲ-ꓬ ꓪ ꓛꓲ ꓬꓰ ꓕꓯ ꓠꓬ ꓖꓳ ꓗꓪ ꓔꓬ ꓟ ꓮꓸ ꓟꓲꓽ ꓤ ꓠꓬ ꓡꓰ ꓐꓯˍ ꓐꓯ ꓠꓬ ꓘꓴ ꓜꓲ ꓞꓳ ꓕꓲ ꓟ ꓪ ꓑꓱ ꓬꓰ ꓕꓯ ꓟꓸ ꓒꓳ ꓠꓴ ꓥꓪ ꓠꓴ ꓔꓯ ꓡꓯꓹ ꓟꓸ ꓟꓲ ꓚ ꓡꓯ꓿ ꓪꓽ ꓟꓬ ꓙ ꓘꓪ 12 ꓙꓵꓹ ꓕꓯ ꓢ ꓘꓪ 12 ꓙꓵꓹ ꓕꓯ ꓘꓪ ꓪꓰ꓾ ꓢ ꓘꓪ 12 ꓙꓵꓹ ꓘꓪ ꓠꓬꓲ ꓮꓽ ꓟ ꓡ ꓕꓱ ꓡꓱ ꓐꓯ ꓗꓷ ꓟꓸ ꓒꓳ ꓠꓴ ꓝꓲꓸ ꓠꓬꓲ ꓡꓳꓸ ꓠꓬꓲ ꓟꓽ ꓢ ꓘꓪ 12 ꓙꓵꓹ ꓑꓱ ꓡ ꓡ ꓞꓳ ꓟꓬ ꓛꓲ ꓓꓯꓹ ꓐꓯ ꓟ ꓠꓴ ꓡꓳꓸ ꓠꓬꓲ ꓟꓽ ꓐꓯ ꓕꓯ ꓠꓬ ꓢ ꓘꓪ 12 ꓙꓵꓹ ꓑꓱ ꓡ ꓟꓽ ꓑꓱ ꓡ ꓕꓯ ꓥꓪ ꓕꓲ ꓙꓱ ꓠꓬꓲ ꓪ ꓡ ꓞꓳ ꓟ ꓙ ꓡ ꓕꓯ ꓮ ꓕꓲ ꓔꓳ ꓪ ꓡ ꓞꓳ ꓟ ꓕꓯ ꓢꓲ ꓪ ꓕꓲ ꓔꓴ ꓟ ꓞꓲ ꓠꓯꓸ ꓧꓪ ꓕꓲ ꓗꓳꓹ ꓪ ꓕꓲ ꓔꓴ ꓟ ꓞꓲ CCTV ꓔ ꓡ ꓛꓬ ꓬꓲ ꓠꓬꓲ ꓠꓴ ꓔꓳ ꓪ ꓛꓲ ꓟ ꓗꓳꓹ ꓗꓴꓷꓼ ꓛꓲ ꓒꓵꓽ ꓢꓲ ꓪ ꓫꓵꓽ ꓬꓰ ꓟ ꓖꓳ ꓟ ꓠꓬ ꓠꓯꓼ ꓠꓯꓼ ꓕꓲ ꓙꓵꓹ ꓞꓲ ꓬꓰ ꓔꓯꓹ ꓔꓯꓹ ꓡꓰ ꓕꓲ ꓙꓵꓹ ꓬꓰ ꓪꓴ-ꓢ ꓡꓯꓸ ꓫꓱꓸ ꓖꓶ ꓟ ꓕꓱ ꓟ ꓠꓯꓸꓼ ꓗꓪ ꓬꓲ ꓪꓽ ꓠꓬ ꓫꓵꓸ ꓟ ꓢꓲꓽ ꓢꓲ ꓔꓱꓹ ꓔꓯꓹ ꓡꓰ ꓪꓴ-ꓢ ꓔꓯ ꓫꓱꓸ ꓖꓶ ꓬꓰ ꓠꓬ ꓐꓳ꓿ ꓖꓳ ꓡꓱ ꓠꓬꓲ ꓪꓴ-ꓢ ꓔꓯ ꓫꓱꓸ ꓖꓶ ꓟ ꓠꓯꓸꓼ ꓗꓪ ꓠꓬ ꓠꓴ ꓟꓽ ꓠꓷꓹ ꓔꓯ ꓤ ꓟꓳ ꓢꓲ ꓠꓬꓲ ꓘꓴ ꓐꓶꓸ ꓘꓴ ꓟꓽ ꓐꓶꓸ ꓕꓽ ꓘꓳ ꓔꓯ ꓡꓽ ꓪꓴꓸ ꓧꓽ ꓢꓲ ꓡꓽ ꓪꓴ ꓪꓴ-ꓢ ꓔꓯ ꓫꓱꓸ ꓖꓶ ꓥꓪ ꓗꓸ ꓠꓯꓸ ꓐꓯ ꓞꓳ ꓡꓯ꓿ ꓠꓴ ꓟꓽ ꓠꓷꓹ ꓔꓯ ꓡꓽ ꓪꓴꓸ ꓧꓽ ꓖꓳ ꓡꓱ ꓠꓬ ꓠꓴ ꓒ ꓐꓳ ꓐꓰ ꓟꓶ ꓜꓽ ꓥꓳ꓿ ꓕꓱ ꓔꓳ ꓠꓬ ꓡꓰ ꓐꓯ ꓐꓰ ꓠꓬ ꓔꓲ ꓬꓲ ꓠꓳꓸ ꓖꓳ ꓚꓰꓽ ꓚꓰꓽ ꓒꓴꓷꓼ ꓡꓳ꓿ ꓔꓲ ꓓꓰ ꓪꓸ ꓡꓰ ꓢꓪꓽ ꓢ ꓬꓰ ꓡꓰ ꓟꓰ ꓕꓱ ꓡꓱ ꓐꓯ ꓡꓳ꓿ ꓠꓬꓲꓸ ꓠꓬꓲ ꓬꓲꓼ ꓡ ꓠꓬ ꓐꓳ ꓣꓳ ꓪꓴ-ꓢ ꓔꓯ ꓫꓱꓸ ꓖꓶ ꓟ ꓗꓪ ꓟꓽ ꓠꓷꓹ ꓔꓯ ꓣꓳ ꓐꓳ ꓧꓽ ꓡ꓿ ꓪꓴ-ꓢ ꓟꓲꓽ ꓙꓬ ꓗꓪ ꓪꓴ-ꓢ ꓔꓯ ꓫꓱꓸ ꓖꓶ ꓟ ꓕꓱ ꓟ ꓠꓯꓸꓼ ꓗꓪ ꓫꓬꓼ ꓜꓳ ꓜꓳ ꓡꓰ ꓐꓰ ꓣꓳ ꓫꓱꓸ ꓖꓶ ꓡ꓿ ꓮ ꓕꓯ ꓠꓬ ꓟ-ꓡꓲ-ꓫꓬ ꓗꓪ ꓮ ꓕꓯ ꓪꓽ ꓢ ꓗꓪ ꓕꓲ ꓙꓵꓹ ꓪ ꓑꓱ ꓡ ꓕꓯ ꓠꓬ ꓬꓰ ꓡꓰ ꓐꓯ ꓐꓯ ꓕꓲ ꓐꓯ ꓥꓪ ꓐꓯ ꓢ ꓗꓪ ꓕꓲ ꓙꓵꓹ ꓑꓱ ꓡ ꓪꓰ ꓠꓬ ꓟꓸ ꓒ ꓡꓯ ꓠ ꓠꓬꓲ ꓥꓪ ꓟꓸ ꓟꓲ ꓝꓸ ꓟ ꓮ ꓟꓬ ꓙꓵꓹ ꓞꓲ ꓝꓸ ꓪ ꓫꓵꓽ ꓥ꓾ ꓮ ꓟꓬ ꓧꓶ ꓞꓲ ꓝꓸ ꓪ ꓫꓵꓽ ꓥ꓾ ꓮ ꓟꓶ ꓕꓲ ꓙꓵꓹ ꓙꓳ ꓡ꓾ ꓠꓯꓼ ꓠꓯꓼ ꓕꓲ ꓙꓵꓹ ꓙꓳ ꓡ꓿ ꓟꓸ ꓒꓳ ꓢ ꓙꓵꓹ ꓪ ꓛꓲ ꓝꓸ ꓕꓱ ꓡꓱ ꓐꓯ꓿ ꓮ ꓡꓲ ꓐꓯ ꓮꓽ ꓟ ꓔꓯꓹ ꓟꓴ ꓘꓳ ꓐꓳ ꓠꓴ ꓝꓲ ꓝꓸ ꓠꓬꓲ ꓖꓳ ꓔꓳ ꓪ ꓠꓬ ꓚꓵ ꓢꓲ ꓬꓲ ꓖꓳ ꓡꓱ ꓐꓰ ꓕꓲ ꓙꓵꓹ ꓑꓱ ꓡ ꓕꓯ ꓥꓪ ꓚ ꓩꓴ ꓟ ꓢ ꓙꓵꓹ ꓑꓱ ꓡ ꓕꓯ ꓡ ꓞꓳ ꓕꓲ ꓣꓳ ꓟꓽ ꓬꓲ ꓟꓶ ꓔꓯ ꓪꓴ-ꓢ ꓐꓯ ꓘꓶ ꓔꓯ ꓟꓶ ꓢ ꓟ ꓖꓳ ꓟ ꓠꓬ ꓮꓽ ꓟꓲ ꓞꓲ ꓦꓯꓸ ꓞꓳ ꓟ ꓛꓬ ꓐꓰ꓿ ꓮ ꓟꓯ꓾ ꓮ ꓟꓯ꓿ ꓣꓳ ꓡꓯꓸ ꓟ ꓠꓬ ꓦ-ꓡꓱ-ꓡꓴ-ꓬ ꓐꓯ ꓶ ꓢꓲ ꓡꓲ꓾ ꓮ ꓟꓲ ꓐꓯ ꓶ ꓢꓲ ꓡꓲ꓿ ꓠꓴ ꓕꓲ ꓟꓵꓽ ꓪ ꓠꓬ ꓬꓲ ꓪꓽ ꓠꓬ ꓪꓴ-ꓢ ꓔꓯ ꓫꓱꓸ ꓖꓶˍ ꓟ ꓕꓱ ꓟ ꓠꓬ ꓚꓵ ꓚꓵ ꓫꓬꓼ ꓞꓳ ꓞꓳ ꓡꓰ ꓕꓱ ꓡꓱ ꓫꓱꓸ ꓖꓶ ꓕꓯ ꓟ ꓡꓯ ꓡꓳꓸ ꓟꓳ ꓥꓪ ꓘꓶꓸ ꓐꓰ ꓗꓹ ꓛꓲ ꓠꓴ ꓔꓳ ꓪ ꓬꓲ ꓪꓽ ꓘꓴ ꓣꓴ ꓞꓳ ꓗꓪ ꓘꓶꓸ ꓪꓴꓽ ꓡ ꓐꓯˍ ꓟ ꓕꓱ ꓟ ꓠꓬ ꓠꓬꓲꓸ ꓠꓬꓲ ꓕꓱ ꓡꓱ ꓐꓰ ꓥ ꓐꓷ ꓐꓯˍ ꓟ ꓕꓱ ꓡꓱ ꓡꓳꓸ ꓟꓳˍ ꓡꓳ꓿ ꓟꓽ ꓟꓶ ꓫꓵꓻ ꓠꓬ ꓡꓲ ꓦ ꓙ ꓬꓰ ꓕꓯ ꓠꓬ ꓙ ꓑ ꓗꓪ ꓕꓲ ꓧꓪꓹ ꓝꓲ ꓝꓸ ꓢꓲ ꓠꓬꓲ ꓕꓱ ꓡꓱ ꓞꓳ ꓜꓲꓼ ꓓꓴ ꓬꓰ ꓠꓹ ꓟ ꓕꓱ ꓡꓱ ꓐꓰ ꓘꓴ ꓔ ꓟ ꓙꓳˍ ꓡꓳ꓿ ꓖꓶ ꓡꓰ ꓠꓬ ꓙ ꓑ ꓗꓪ ꓥ ꓟꓲ ꓡꓲ ꓦ ꓕꓯ ꓕꓲ ꓧꓪꓹ ꓕꓱ ꓡꓱ ꓙꓽ ꓥꓳ꓿ ꓠꓬꓲꓸ ꓠꓬꓲ ꓥꓪ ꓕꓱ ꓡꓱ ꓐꓰ ꓚꓳ ꓛꓲˍ ꓟ ꓠꓬꓲ ꓖꓴ ꓮꓽ ꓟꓬꓹ ꓟ ꓠꓯꓸꓼ ꓗꓪ ꓡꓳꓸ ꓠꓬꓲ ꓠꓬ ꓣꓳ ꓡꓲ ꓢꓴ ꓫꓵꓽ ꓐꓴ ꓣꓳ ꓮꓽ ꓟꓬꓹ ꓐꓰ ꓕꓱ ꓡꓱ ꓠꓬꓲꓸ ꓠꓵ ꓡ ꓗꓳ ꓢꓲ ꓠꓬꓲ ꓕꓱ ꓡꓱ ꓐꓰ ꓜꓲꓼ ꓛꓲ ꓡ ꓢꓲ ꓠꓬꓲ ꓕꓱ ꓧꓳꓹ ꓡ ꓗꓪ ꓟ ꓕꓱ ꓟ ꓠꓱꓸ ꓐꓯꓼ ꓞꓳ ꓫꓵꓽ ꓐꓴ ꓔꓯ ꓮꓽ ꓟꓬꓹ ꓟꓽ ꓙꓳ꓿ ꓠꓬꓲꓸ ꓠꓬꓲ ꓪꓴ-ꓢ ꓣꓱꓽ ꓛꓰ ꓑꓶꓸ ꓓꓴ ꓣꓳ ꓔꓯ ꓠꓬ ꓬꓰ-ꓢꓴ ꓙꓲ-ꓢꓴ ꓑꓶꓸ ꓓꓴ ꓕꓯ ꓟꓵꓽ ꓗꓪ ꓔꓬ ꓢꓴ꓾ ꓟꓸ ꓝꓲ ꓟꓵꓽ ꓗꓪ ꓔꓬ ꓢꓴ꓾ ꓚꓳ ꓡꓳ ꓗꓪ ꓔꓬ ꓢꓴ ꓡꓲ ꓢꓴ ꓐꓯ ꓠꓬ ꓠꓬꓲꓽ ꓡꓲ ꓢꓴ ꓟꓽ ꓙꓳ꓿ ꓮꓽ ꓙꓵ ꓢꓴ ꓔꓯ ꓢꓲ ꓒꓽ ꓬꓰ-ꓢꓴ ꓬꓲ ꓟꓬꓱꓺ ꓗꓪ ꓐꓰ ꓣꓳ ꓔꓯ ꓧꓶꓹ ꓡꓳꓽ ꓡ ꓖꓶˍ ꓡꓳ꓿ ꓡꓲ ꓢꓴ ꓐꓯ ꓟ ꓠꓬ ꓬꓰ-ꓢꓴ ꓬꓲ ꓠꓬꓲ ꓤ ꓥ ꓡꓳ꓿ ꓡꓲ ꓢꓴ ꓐꓰ ꓬꓰ-ꓢꓴ ꓠꓬ ꓮꓽ ꓘꓶꓸ ꓫꓱꓸ ꓡ ꓘꓪ ꓡꓳ꓿ ꓬꓰ-ꓢꓴ ꓠꓬ ꓖꓳ ꓟ ꓑꓶꓸ ꓓꓴ ꓠꓬꓲ ꓢꓲ ꓒꓽ ꓬꓰ-ꓢꓴ ꓔꓯ ꓣꓳ ꓮ ꓡꓲ ꓗ ꓐꓯ ꓠꓬ ꓖꓳ ꓮ ꓶ ꓶ ꓟ ꓡ ꓞꓳ ꓟꓽ ꓢꓪꓸ ꓡ ꓛꓬ ꓢꓲ ꓒꓽ ꓬꓰ-ꓢꓴ ꓔꓯ ꓠꓬ ꓣꓳ ꓮ ꓬꓲꓼ ꓢꓪꓸ ꓡ ꓡꓳ꓿ ꓖꓳ ꓟ ꓑꓶꓸ ꓓꓴ ꓠꓬꓲ ꓣꓳ ꓟꓴꓽ ꓗꓪ ꓗꓪ ꓡꓯꓸ ꓡꓰ ꓐꓯ ꓐꓯ ꓠꓬ ꓙꓲ-ꓢꓴ ꓣꓳ ꓮ ꓬꓲꓼ ꓔꓯ ꓥꓳ ꓞꓹ ꓟ ꓑꓶꓸ ꓓꓴ ꓐꓯ ꓕꓱ ꓟ ꓣꓳ ꓡꓲ ꓢꓴ ꓕꓲ ꓙꓬ ꓡꓰ ꓗꓪ ꓠꓹ ꓐꓶ ꓬꓲꓻ ꓘꓶꓻ ꓗꓪ ꓟꓽ ꓠ ꓬꓰ-ꓢꓴ ꓢꓲ ꓒ ꓡ ꓑꓰ ꓚ ꓦ ꓠꓯ ꓑꓲ ꓮꓲ ꓦ ꓑꓲ ꓮꓲ ꓐꓯ ꓟꓽ ꓠ ꓪꓳ ꓬꓲꓼ ꓠꓬ ꓐꓳ꓿ ꓬꓰ-ꓢꓴ ꓫꓵꓻ ꓥꓳ ꓔ ꓗꓳ ꓐꓯ ꓟꓽ ꓠ ꓪꓳ ꓬꓲꓼ ꓠꓬ ꓐꓳ꓿ ꓬꓲ ꓐꓯ ꓢꓴ ꓥꓳ ꓐꓯ ꓠꓬ ꓬꓰ-ꓢꓴ ꓐꓯ ꓟ ꓠꓬ ꓡꓲ ꓢꓴ ꓐꓰ ꓥꓳ ꓡꓯꓽ ꓘꓳ ꓞꓹ ꓟ ꓑꓶꓸ ꓓꓴ ꓣꓳ ꓔꓯ ꓟ ꓠꓬ ꓮ ꓬꓲꓼ ꓕꓲ ꓘꓳ ꓪ ꓗꓷ ꓔ ꓢꓲ ꓠꓬꓲ ꓬꓰ-ꓢꓴ ꓣꓳ ꓮ ꓬꓲꓼ ꓔꓯ ꓥꓳ ꓞꓹ ꓟ ꓑꓶꓸ ꓓꓴ ꓣꓳ ꓮ ꓬꓲꓼ ꓠꓬ ꓮꓽ ꓟ ꓥ ꓣꓳ ꓐꓯ꓿ ꓬꓰ-ꓢꓴ ꓣꓳ ꓮ ꓬꓲꓼ ꓠꓬ ꓮꓽ ꓟ ꓥ ꓣꓳ ꓐꓯ꓿ ꓬꓰ-ꓢꓴ ꓡꓯꓼ ꓐꓯ ꓓꓵꓽ ꓢꓲ ꓫꓱꓸ ꓖꓶ ꓠꓹ ꓪꓴ-ꓢ ꓡꓯ꓿ ꓦ-ꓡꓱ-ꓡꓴ-ꓬ꓿ ꓣꓳ ꓡꓲ ꓢꓴ ꓠꓬ ꓣꓳ ꓮ ꓬꓲꓼ ꓠꓬ ꓬꓰ-ꓢꓴ ꓥ ꓡꓳ꓿ ꓬꓰ-ꓢꓴ ꓠꓬ ꓣꓳ ꓮꓽ ꓙꓵ ꓢꓴ ꓔꓯ ꓠꓬꓲ ꓠꓵˍ ꓡꓳ꓿ ꓬꓰ-ꓢꓴ ꓠꓬ ꓣꓳ ꓮꓽ ꓙꓵ ꓢꓴ ꓐꓴ ꓔꓯ ꓕꓲ ꓣꓳ ꓟꓲ ꓟꓽ ꓬꓰ ꓟꓽ ꓟꓶ ꓬꓰ ꓟꓴꓽ ꓗꓪ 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 ꓣꓳ ꓔꓯ ꓧꓳꓽ ꓙꓰ ꓠꓬꓲ ꓫꓵˍ ꓡꓳ꓿ ꓖꓳ ꓡꓱ ꓠꓬꓲ ꓠꓬꓲꓸ ꓠꓬꓲ ꓬꓰ ꓠꓬ ꓐꓳ ꓬꓰ-ꓢꓴ ꓣꓳ ꓮ ꓬꓲꓼ ꓮꓽ ꓘꓶꓸ ꓗꓹ ꓛꓲ ꓥꓪ ꓟꓴꓽ ꓗꓪ ꓕꓲ ꓛꓱ ꓟ ꓥꓪ ꓠꓱꓸ ꓐꓯ ꓥꓳꓽ ꓗꓪ ꓐꓰ ꓠꓬ ꓮꓽ ꓘꓶꓸ ꓫꓪꓸ ꓠꓬꓲ ꓖꓳ ꓕꓲ ꓔꓲ ꓫꓪꓸ ꓟꓽ ꓠ ꓫꓵꓽ ꓮꓽ ꓟꓬꓹ ꓙꓳ꓿ ꓮꓽ ꓢꓳ ꓟꓸ ꓒ ꓬꓰ ꓟꓶꓽ ꓘꓶꓽ ꓠꓬꓲꓸ ꓠꓯ ꓮꓽ ꓟꓬꓹ ꓐꓯ ꓪꓴ꓿ ꓠꓱꓸ ꓐꓯ ꓞꓳ ꓫꓵꓽ ꓡꓯ ꓠꓲꓽ ꓢꓳꓽ ꓢ ꓫꓵꓽ ꓦ ꓦꓳ ꓚꓰ ꓑꓰ ꓐꓯ ꓟꓽ ꓠ ꓥ꓿ ꓣꓳ ꓡꓯ ꓟ ꓠꓬ ꓕꓲ ꓠꓬꓲ ꓢ ꓡꓰ ꓥꓪ ꓞꓳ ꓫꓵꓽ ꓕꓲ ꓳ ꓐꓯ ꓠ ꓠꓹ ꓡꓯ ꓟꓳ꓿ ꓘꓶꓽ ꓒ ꓢꓳ ꓦꓲ ꓪ ꓕꓲ ꓟ ꓠꓯꓸꓼ ꓗꓪ ꓮ ꓡꓲ ꓬꓰ ꓔꓬ ꓐꓯ ꓠꓬ ꓕꓲ ꓬꓰ ꓔꓬ ꓡꓳ꓿ ꓟꓴꓽ ꓗꓪ ꓕꓲ ꓚꓱꓹ ꓗꓪ ꓬꓰ ꓠꓬꓲ ꓬꓲ ꓑꓶꓸ ꓫꓵꓽ ꓟꓽ ꓠ ꓫꓵꓽ ꓕꓲ ꓚꓱꓹ ꓙꓳˍ ꓡꓳ꓿ ꓜꓽ ꓶˍ ꓕꓯ ꓠꓬꓲ ꓒꓴ꓾ ꓜꓽ ꓢ ꓕꓯ ꓠꓬꓲ ꓐ꓾ ꓜꓽ ꓟꓬꓽ ꓢ ꓡꓰ ꓡ꓾ ꓜꓽ ꓶ ꓢ ꓟꓶ ꓥꓳ꓾ ꓟꓳꓼ ꓗꓪ ꓕꓯ ꓢꓲ ꓗꓪ꓾ ꓟꓵ ꓪꓴꓸ ꓫꓵ ꓟ ꓗꓪ꓾ ꓜꓽ ꓟꓬꓽ ꓢ ꓡꓰ ꓡ ꓥꓳ꓾ ꓜꓽ ꓶ ꓢ ꓟꓶ ꓥꓳ꓾ ꓟꓳꓼ ꓗꓪ ꓕꓯ ꓢꓲ ꓗꓪ꓾ ꓟꓵ ꓪꓴꓸ ꓫꓵ ꓟ ꓗꓪ꓾ ꓜꓽ ꓟꓬꓽ ꓢ ꓡꓰ ꓡ ꓥꓳ꓾ ꓜꓽ ꓶ ꓢ ꓟꓶ ꓥꓳ꓾ ꓟꓳꓼ ꓗꓪ ꓕꓯ ꓢꓲ ꓗꓪ꓿ ꓟꓴꓽ ꓗꓪ ꓡꓳꓸ ꓡꓳꓸ ꓗꓷ ꓡꓰ ꓠꓽ ꓟꓽ ꓠꓳ ꓪꓴꓸ ꓣꓳ ꓪꓰ ꓬꓰ ꓬꓰ-ꓢꓴ ꓐꓽ ꓙꓲ ꓟ ꓪ ꓙꓰ꓿ ꓮ ꓙꓰ ꓠꓬ ꓗꓪ ꓟꓬꓱꓽ ꓙ ꓐꓽ ꓕꓲ ꓟ ꓟ ꓔꓷꓹ ꓔꓯ ꓡꓰ ꓔꓶ ꓡꓳ꓾ ꓮ ꓔꓶ ꓡꓳ ꓐꓯ ꓶ ꓗꓸ ꓔꓯ ꓞꓲ ꓠꓽ ꓶ ꓡꓳ ꓥ꓿ ꓣꓳ ꓡꓲ ꓢꓴ ꓡꓯ ꓠꓬ ꓮ ꓔꓯ ꓠꓯꓸ ꓞꓲ ꓫꓵꓽ ꓟꓽ ꓙꓳ ꓡꓯ꓿ ꓬꓰ ꓟ ꓠꓬꓲꓸ ꓠꓬꓲ ꓣꓳ ꓔꓯ ꓟꓸ ꓖꓶ ꓢꓴ ꓐꓴ ꓟꓸ ꓒ ꓐꓴ ꓥ ꓟꓲ ꓚꓵ ꓚꓵ ꓣꓳ ꓔꓯ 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 ꓡꓰ ꓫꓬꓼ ꓙꓳ ꓙꓳ ꓡꓰ ꓟꓸ ꓡ ꓖꓶ ꓕꓯ ꓮ ꓟꓶ ꓣꓳ ꓥ ꓟꓲ ꓢꓳ ꓟꓶ ꓡꓰ ꓕꓯ ꓪꓴ-ꓢ ꓔꓯ ꓮꓽ ꓘꓶꓸ ꓫꓸ ꓟꓳ ꓓꓴ ꓙꓳ ꓬꓰ ꓠꓬ ꓐꓳ꓿ ꓖꓳ ꓟ ꓐꓳ ꓓꓴ ꓠꓬꓲ ꓪꓴ-ꓢ ꓠꓬ ꓚꓵ ꓚꓵ ꓙꓳ ꓥ ꓐꓯ ꓟ ꓠꓯꓸꓼ ꓗꓪ ꓣꓳ ꓕꓱ ꓡꓱ ꓐꓰ ꓡꓳꓸ ꓟꓳˍ ꓡꓳ꓿ ꓖꓶ ꓡꓱ ꓠꓬꓲ ꓩꓸ ꓫꓵ ꓛꓬ ꓡꓳ꓿ ꓪꓴ-ꓢ ꓠꓬ ꓟꓳꓻ ꓟꓽ ꓓ ꓥ ꓟꓲ ꓙꓳˍ ꓡꓳ꓿ ꓟꓲ ꓦꓲ ꓠꓬ ꓟꓳꓻ ꓟꓽ ꓓ ꓥ ꓟꓲ ꓙꓳˍ ꓟꓽ ꓙꓳˍ꓿ ꓙꓳˍ ꓡꓳ꓿ ꓠꓬꓲꓸ ꓠꓬꓲ ꓬꓲꓼ ꓤ ꓠꓬꓲ ꓐꓳ꓿ ꓖꓳ ꓡꓱ ꓠꓬꓲ ꓠꓬꓲꓸ ꓠꓬꓲ ꓬꓲꓼ ꓤ ꓠꓬꓲ ꓤ ꓐꓳ꓿ ꓟꓲ ꓦꓲ ꓥ ꓟꓲ ꓙꓳˍ ꓟ ꓐꓯ ꓕꓯ ꓡꓰ꓾ ꓠꓲꓽ ꓤ ꓢꓲ ꓤ ꓥ ꓟꓲ ꓙꓳˍ ꓟ ꓐꓯ ꓕꓯ ꓡꓰ꓾ ꓟꓴꓽ ꓗꓪ ꓗꓴꓷꓼ ꓐꓯˍ ꓟ ꓥ ꓟꓲ ꓙꓳˍ ꓟꓽ ꓙꓳˍ꓿ ꓫꓬꓼ ꓟꓵꓽ ꓐꓯˍ ꓟ ꓥ ꓟꓲ ꓙꓳˍ ꓟꓽ ꓙꓳˍ꓿ ꓙꓳˍ ꓡꓳ꓿ ꓠꓬꓲꓸ ꓠꓬꓲ ꓣꓳ ꓡꓲ ꓢꓴ ꓫꓵꓽ ꓐꓴ ꓮꓽ ꓙꓵ ꓢꓴ ꓐꓴ ꓕꓲ ꓐꓱ ꓠꓬ ꓕꓱ ꓡꓱ ꓐꓯˍ ꓡꓳ꓿ ꓡꓲꓽ ꓫꓵꓼ ꓦ ꓡꓱ ꓢꓴ ꓕꓱ ꓡꓱ ꓐꓯˍ ꓡꓳ꓿ ꓥꓪ ꓠꓬ ꓡꓲꓽ ꓫꓵꓼ ꓦ ꓡꓱ ꓢꓴ ꓐꓯ ꓟꓽ ꓐꓯ ꓝꓲ ꓠꓬꓲ ꓫꓵ꓿ ꓮꓸ ꓫꓵ ꓥ ꓐꓯ ꓠꓬ ꓣꓳ ꓡꓲ ꓢꓴ ꓫꓵꓽ ꓐꓴ ꓠꓬ ꓮ ꓠꓱ ꓟꓽ ꓠꓱ ꓕꓯ ꓡꓰ ꓠꓬꓲꓸ ꓠꓬꓲ ꓟꓵꓽ ꓒꓱ ꓡꓳ ꓒꓱ ꓢꓴ ꓐꓯˍ ꓟ ꓔꓯ ꓣꓳ ꓢꓷ ꓡ ꓡꓳ꓿ ꓖꓳ ꓡꓱ ꓠꓬ ꓠꓬꓲꓸ ꓠꓬꓲ ꓮ ꓡꓲ ꓗꓹ ꓐꓯ ꓠꓬ ꓣꓳ ꓟꓽ ꓢꓷꓸ ꓔꓲ ꓢꓲꓽ ꓟ ꓡꓰ ꓥ꓿ ꓟꓽ ꓥ ꓠꓬ ꓠꓬꓲꓸ ꓠꓬꓲ ꓮ ꓗꓹ ꓐꓯ ꓠꓬ ꓣꓳ ꓠꓬ ꓬꓲ ꓡꓰ ꓠꓬ ꓕꓲ ꓟ ꓢꓷꓸˍ ꓟ ꓠꓬ ꓮꓸ ꓫꓵ ꓥ ꓐꓯ ꓠꓬ ꓪꓴ-ꓢ ꓠꓬ ꓟꓴꓽ ꓗꓪ ꓚꓰꓼ꓾ ꓪꓴ-ꓢ ꓟ ꓠꓬ ꓟꓲ ꓛꓬ ꓚꓰꓼ ꓐꓰ ꓕꓱ ꓡꓱ ꓢꓷꓸˍ ꓡꓳ꓿ ꓖꓳ ꓡꓱ ꓠꓬ ꓠꓬꓲꓸ ꓠꓬꓲ ꓕꓲ ꓠꓬꓲ ꓙꓳˍ ꓕꓯ ꓠꓬ ꓪꓴ-ꓢ ꓐꓰ ꓪꓴ-ꓢ ꓒꓽ ꓐꓰ ꓪꓴ-ꓢ ꓟ ꓐꓰ ꓔꓯ ꓡꓯꓽ ꓘꓪ ꓡꓳ꓿ ꓮ ꓡꓲ ꓔꓯ ꓡꓯꓽ ꓘꓪ꓾ ꓮꓽ ꓟ ꓡꓯꓸ ꓟ ꓪꓴꓽ ꓟꓴꓽ ꓪꓴꓽ ꓪꓴ-ꓢ ꓒꓽ ꓠꓬ ꓟꓴꓽ ꓗꓪ ꓚꓰꓼ꓾ ꓪꓴ-ꓢ ꓟ ꓠꓬ ꓟꓲ ꓠꓯ ꓚꓰꓼ꓾ ꓬꓲ ꓠꓬꓲꓽ ꓣꓳ ꓕꓲ ꓧꓶꓹ ꓔꓯ ꓡꓯꓽ ꓘꓳ ꓠꓬ ꓪꓴ-ꓢ ꓟ ꓡꓯꓸ ꓟ ꓫꓵꓻ ꓡꓰ ꓠꓬꓲ ꓪꓴ-ꓢ ꓒꓽ ꓡꓯꓸ ꓟ ꓣꓳ ꓡꓰ ꓠꓬ ꓪꓴ-ꓢ ꓒꓽ ꓮꓽ ꓘꓶꓸ ꓠꓬꓲ ꓘꓪ ꓟꓽ ꓫꓵ ꓠꓬꓲ ꓪꓴ-ꓢ ꓟ ꓡꓯꓸ ꓐꓯ ꓣꓳ ꓠꓴ ꓚꓰꓼ ꓡ ꓟ ꓠꓴ ꓠꓬ ꓤ ꓟꓶ ꓤ ꓠꓴ ꓪꓴ-ꓢ ꓟ ꓬꓲ ꓡ ꓫꓬ ꓥꓪ ꓪꓴ-ꓢ ꓒꓽ ꓥ ꓡꓳ꓿ ꓮ ꓕꓯ ꓠꓬ ꓠꓴ ꓚꓰꓼ ꓡ ꓟ ꓕꓱ ꓟ ꓠꓬ ꓦꓲ ꓢ ꓡꓳ꓿ ꓖꓶ ꓡꓰ ꓠꓬ ꓮ ꓟꓲ ꓕꓱ ꓟ ꓡꓯꓸ ꓔꓯ ꓣꓳ ꓡꓳ ꓠꓬ ꓥꓪ ꓟ ꓪꓴ ꓛꓬ ꓔꓯ ꓕꓽ ꓙꓳ ꓝꓲ ꓟꓽ ꓥ ꓟ ꓟꓬꓱ ꓓꓳꓽ ꓟꓽ ꓙꓳ ꓕꓱ ꓡꓱ ꓐꓯˍ ꓡꓳ꓿ ꓪꓴ-ꓢ ꓟ ꓠꓬ ꓟꓲ ꓠꓯ ꓗꓳꓸ ꓑꓶꓸ ꓞꓹ ꓕꓱ ꓑꓶꓸ ꓞꓹ ꓡꓯꓸ ꓔ ꓩꓴ ꓟ ꓛꓬ ꓐꓰ ꓕꓱ ꓔꓱꓹ ꓬꓲꓼ ꓶꓻ ꓠꓬ ꓟꓲ ꓠꓯ ꓟ ꓚꓰ ꓡꓳꓸ ꓡꓳꓸ ꓟꓴ ꓡꓳꓸ ꓚꓰ ꓘꓳꓽ ꓘꓳꓽ ꓟꓴ ꓘꓳꓽ ꓗꓷ ꓡꓰ ꓠꓬ ꓪꓽ ꓚꓰ ꓒꓱꓽ ꓡ ꓡꓳ꓿ ꓮ ꓡꓲ ꓠꓬ ꓮ ꓔꓯ ꓣꓳ ꓡꓰ ꓡꓳ꓿ ꓕꓱ ꓟ ꓮꓽ ꓠꓱ ꓟꓲ ꓠꓱ ꓕꓯ ꓡꓰ ꓪꓴ-ꓢ ꓠꓬ ꓣꓳ ꓡꓲ ꓢꓴ ꓠꓬ ꓪꓴ-ꓢ ꓙꓳˍ ꓐꓯˍ ꓟ ꓕꓱ ꓟ ꓔꓯ ꓦ ꓡꓱˍ ꓡꓳ꓿ ꓖꓳ ꓡꓱ ꓠꓬ ꓝꓲꓸ ꓚ ꓢꓲ ꓡꓰ ꓗꓹ ꓐꓯ ꓠꓬ ꓕꓲ ꓗꓹ ꓕꓲ ꓪꓽ ꓧꓪ ꓟꓶ ꓛꓲ ꓟ ꓐꓴ ꓥ ꓠꓬ ꓤ ꓛꓲ ꓟꓶ ꓛꓲ ꓐꓴ ꓔꓯ ꓢꓴ ꓡꓰ ꓘꓶꓻ ꓙꓽ ꓡ ꓕꓯ ꓟꓶ ꓛꓲ ꓟ ꓐꓴ ꓐꓯˍ ꓟ ꓐꓯ ꓘꓶ ꓕꓲ ꓘꓹ ꓡꓰ ꓐꓯˍ ꓐꓯ ꓠꓬ ꓟꓴꓽ ꓗꓪ ꓪꓴ-ꓢ ꓟꓳˍ ꓡꓳ꓿ ꓠꓴ ꓥꓪ ꓔꓯ ꓕꓽ ꓘꓶꓻ ꓡꓯ ꓕꓱ ꓡꓱ ꓐꓯˍ ꓡꓳ꓿ ꓖꓳ ꓡꓱ ꓠꓬꓲ ꓠꓬꓲꓸ ꓠꓬꓲ ꓣꓳ ꓐꓴ ꓡꓲ ꓢꓴ ꓫꓵꓽ ꓐꓴ ꓠꓬ ꓪꓴ-ꓢ ꓦ ꓡꓱ ꓚꓳꓽ ꓥ ꓡꓳ꓿ ꓮ ꓠꓱ ꓟꓽ ꓠꓱ ꓒꓵꓽ ꓒ ꓐꓴ ꓦꓬꓼ ꓠꓬꓲ ꓡꓰ ꓪꓴ-ꓢ ꓐꓯˍ ꓟ ꓔꓯ ꓗꓴꓸˍ ꓡꓳ꓿ ꓝꓮꓲ ꓠꓬ ꓬꓳ-ꓫꓴ ꓠꓲ ꓚ ꓢꓲ ꓕꓲ ꓫꓵꓽ ꓫꓵꓽ ꓮꓸ ꓠꓬꓲꓽ ꓮꓸ ꓥ ꓕꓲ ꓣꓳ ꓣꓳ ꓒꓲꓸ ꓡꓯꓽ ꓘꓳˍ ꓕꓯ ꓠꓬ ꓟꓴꓽ ꓗꓪ ꓪꓴ-ꓢ ꓟꓳˍ ꓥ ꓠꓴ ꓜꓽ ꓑꓶꓸ ꓠꓬ ꓜꓽ ꓟꓴꓽ ꓗꓪ ꓪꓴ-ꓢ ꓢꓷꓸˍ ꓥ ꓕꓱ ꓡꓱ ꓐꓰ ꓢꓽ ꓫꓵꓽ ꓣꓳˍ ꓡꓳ꓿ ꓖꓳ ꓟ ꓑꓶꓸ ꓓꓴ ꓠꓬ ꓠꓬꓲꓸ ꓠꓬꓲ ꓣꓳ ꓡꓲ ꓢꓴ ꓫꓵꓽ ꓐꓴ ꓠꓬ ꓪꓴ-ꓢ ꓔꓯ ꓢꓷꓸ ꓢꓴ ꓥ꓿ ꓖꓳ ꓡꓱ ꓠꓬ ꓠꓬꓲꓸ ꓠꓬꓲ ꓮ ꓟꓶ ꓕꓯ ꓠꓬ ꓪꓴ-ꓢ ꓠꓬ ꓡꓰ ꓗꓹ ꓐꓯ ꓠꓬ ꓦꓬꓼ ꓠꓬꓲ ꓬꓲ ꓙꓵꓹ ꓑꓱꓼ ꓡ ꓕꓯ ꓠꓬꓲꓸ ꓠꓬꓲ ꓚꓰꓼ ꓢꓴ ꓢꓲ ꓒꓽ ꓬꓲ ꓐꓯ ꓕꓱ ꓟ ꓔꓯ ꓮ ꓟꓶ ꓕꓯ ꓣꓳ ꓫꓬꓼ ꓐꓰ ꓟꓳꓻ ꓡꓰ ꓫꓵꓽ ꓥ꓿ ꓥꓪ ꓗꓸ ꓠꓯꓸ ꓐꓯ ꓞꓳ ꓡꓯ ꓠꓬꓲ ꓚꓰꓼ ꓪꓴ ꓗꓪ ꓪꓴ-ꓢ ꓠꓬ ꓟꓴꓽ ꓗꓪ ꓐꓰ ꓟꓲ ꓠꓯ ꓔꓯ ꓚꓰꓼˍ ꓡꓳ꓿ ꓬꓲ ꓚꓰꓼ ꓪꓴ ꓗꓪ ꓪꓴ-ꓢ ꓠꓬ ꓮꓽ ꓟ ꓡꓯꓸ ꓚꓰꓼˍ ꓡꓳ ꓐꓯ꓾ ꓟꓴꓽ ꓗꓪ ꓐꓰ ꓟꓲ ꓠꓯ ꓔꓯ ꓚꓰꓼˍ ꓡꓳ꓿ ꓖꓳ ꓡꓱ ꓠꓬꓲ ꓣꓳ ꓥꓳ ꓡꓳꓸ ꓔꓬ ꓟ ꓣꓳ ꓡꓲ ꓢꓴ ꓫꓵꓽ ꓐꓴ ꓦ ꓡꓱ ꓩꓴ ꓡ ꓟ ꓒꓵꓽ ꓒ ꓑꓸ ꓒ ꓒꓯꓹ ꓕꓯ ꓡꓰ ꓦ ꓡꓱ ꓩꓴ ꓡ ꓟ ꓪꓴ-ꓢ ꓕꓱ ꓟ ꓠꓬ ꓠꓬꓲꓸ ꓠꓬꓲ ꓣꓳ ꓮ ꓟꓶ ꓚꓰꓼ ꓢꓴ ꓪꓴ-ꓢ ꓕꓱ ꓟ ꓔꓯ ꓐꓯ ꓔꓬ ꓟ ꓥ ꓡꓳ꓿ ꓖꓳ ꓡꓱ ꓠꓬꓲ ꓚꓰꓼ ꓢꓴ ꓪꓴ-ꓢ ꓐꓯˍ ꓟ ꓕꓱ ꓟ ꓔꓯ ꓣꓳ ꓡꓲ ꓢꓴ ꓫꓵꓽ ꓐꓴ ꓕꓱ ꓡꓱ ꓐꓰ ꓮꓽ ꓠꓱ ꓟ ꓦꓬꓼ ꓠꓬꓲ ꓕꓯ ꓡꓰ ꓢꓷꓸ ꓩꓴ ꓡ ꓟ ꓥ꓿ ꓮ ꓟꓶ ꓕꓯ ꓠꓬ ꓣꓳ ꓪ ꓜꓲ ꓓꓲ ꓢꓲꓽ ꓡꓰ ꓟ ꓑꓶꓸ ꓓꓴ ꓠꓬꓲ ꓠꓬꓲꓸ ꓠꓬꓲ ꓣꓳ ꓢꓲ ꓒꓽ ꓬꓰ-ꓢꓴ ꓕꓱ ꓟ ꓔꓯ ꓚꓰꓼ ꓢꓴ ꓪꓴ-ꓢ ꓕꓱ ꓟ ꓔꓯ ꓣꓳ ꓠꓬ ꓚꓰꓼ ꓢꓴ ꓪꓴ-ꓢ ꓙꓳˍ ꓥ ꓕꓱ ꓡꓱ ꓐꓯˍ ꓡꓳ꓿ ꓖꓳ ꓡꓱ ꓠꓬꓲ ꓠꓬꓲꓸ ꓠꓬꓲ ꓠꓲꓽ ꓓꓲ ꓢꓲ ꓔꓲꓸˍ ꓥ ꓟꓲ ꓮ ꓡꓲ ꓗꓷ ꓡꓰ ꓠꓬꓲꓸ ꓠꓬꓲ ꓥ ꓠꓬ ꓘꓳꓽ ꓫꓱꓹ ꓠꓲꓽ ꓬꓲ ꓫꓱꓹ ꓙꓰ ꓘꓳꓼ ꓡ ꓕꓯ ꓬꓲ ꓪꓽ ꓠꓬ ꓮ ꓡꓲ ꓗꓹ ꓐꓯ ꓠꓬ ꓠꓲꓽ ꓤ ꓢꓲ ꓤ ꓕꓱ ꓟ ꓢꓲ ꓡꓲ ꓞꓲ ꓠꓬꓲ ꓠꓲꓽ ꓘꓳꓽ ꓟꓶ ꓠꓲꓽ ꓗꓳꓸ ꓐꓯˍ ꓟ ꓕꓱ ꓡꓱ ꓙꓳˍ ꓡꓳ꓿ ꓖꓳ ꓡꓱ ꓠꓬ ꓠꓲꓽ ꓘꓳꓽ ꓟꓶ ꓔꓯ ꓚꓰꓼ ꓔꓲ ꓶ ꓢꓲ ꓠꓬꓲ ꓠꓲꓽ ꓗꓳꓸ ꓔꓯ ꓔꓲ ꓶ ꓥ ꓟꓲ ꓠꓲꓽ ꓗꓳꓸ ꓠꓬ ꓟꓽ ꓬꓰ ꓙ ꓡ ꓕꓯ ꓠꓲꓽ ꓘꓳꓽ ꓟꓶ ꓐꓯˍ ꓟ ꓖꓳ ꓟ ꓪꓴꓸ ꓗꓪ ꓪꓴ-ꓢ ꓐꓯˍ ꓟ ꓕꓲ ꓟ ꓙꓳˍ꓿ ꓪꓴꓸ ꓗꓪ ꓪꓴ-ꓢ ꓐꓯˍ ꓟ ꓖꓳ ꓟ ꓠꓬ ꓠꓲꓽ ꓫꓵꓽ ꓠꓲꓽ ꓙꓰ ꓮꓽ ꓙꓵ ꓔꓯ ꓚꓰꓼ ꓶ ꓗꓸ ꓠꓯ ꓔꓲ ꓶ ꓗꓸ ꓠꓯ ꓦꓲ ꓠꓬꓲ ꓑꓸ ꓩꓴˍ ꓟ ꓙꓳ ꓗꓷ ꓡꓯ ꓕꓯ ꓠꓬ ꓪꓴꓸ ꓗꓪ ꓠꓲꓽ ꓖꓳ ꓟ ꓔꓯ ꓠꓬ ꓮꓸ ꓐꓯ ꓕꓲ ꓟ ꓫꓵꓽ ꓢꓲ ꓠꓬꓲ ꓮꓸ ꓐꓯ ꓖꓳ ꓟ ꓬꓲ ꓦꓲ ꓛꓲ ꓘꓶꓽ ꓢꓲ ꓠꓬꓲ ꓬꓲ ꓪꓴꓻ ꓮꓽ ꓙꓵ ꓔꓯ ꓟꓽ ꓐꓬ ꓡꓰ ꓝꓲ ꓝꓲ ꓐꓰ ꓣꓴ ꓓꓳ ꓡ ꓢꓲ ꓠꓬꓲ ꓬꓲ ꓠꓯꓸ ꓠꓯꓸ ꓗꓪ ꓮꓸ ꓫꓵ ꓬꓰ ꓝꓮꓲ ꓕꓲ ꓧꓪꓹ ꓕꓱ ꓡꓱ ꓐꓰ ꓜꓻ ꓧꓶꓽ ꓥꓳ ꓣꓳ ꓫꓪ ꓧꓶꓽ ꓥꓳ ꓣꓳ ꓕꓱ ꓡꓱ ꓧꓳꓽ ꓢꓲ ꓠꓬꓲ ꓬꓲ ꓪꓴꓻ ꓖꓳ ꓟ ꓠꓬ ꓬꓲ ꓜꓲ ꓐꓰ ꓬꓲ ꓦꓲ ꓛꓲ ꓗꓪ ꓝꓮꓲ ꓕꓲ ꓧꓪꓹ ꓧꓳꓽ ꓶ ꓢꓲ ꓠꓬꓲ ꓬꓲ ꓠꓬ ꓪꓴ-ꓢ ꓠꓲꓽ ꓮꓽ ꓙꓵ ꓟ ꓗꓪ ꓪꓴꓸ ꓗꓪ ꓪꓴ-ꓢ ꓥ ꓐꓯˍ ꓟ ꓑꓶꓸ ꓓꓴ ꓠꓬ ꓬꓲ ꓔꓯ ꓔꓲ ꓗꓹ ꓠꓬ ꓬꓲ ꓔꓯ ꓠꓬ ꓮꓽ ꓔꓳ ꓔꓳ ꓘꓴ ꓟꓽ ꓓ꓾ ꓬꓲ ꓠꓬ ꓮꓽ ꓘꓶꓸ ꓒꓵꓽˍ ꓡꓳ꓿ ꓬꓲ ꓟꓬꓱꓽ ꓔꓯ ꓮꓽ ꓔꓳ ꓔꓳ ꓞꓲ ꓟꓽ ꓓ꓿ ꓠꓴ ꓑꓸ ꓩꓽˍ ꓟꓽ ꓙꓳ ꓗꓷ ꓡꓰ ꓗꓸ ꓠꓯꓸ ꓬꓲ ꓠꓬꓲ ꓡꓰ ꓘꓴ ꓠ ꓔ ꓥ ꓐꓯ ꓐꓯˍ ꓟ ꓕꓱ ꓟ ꓔꓯ ꓣꓳ ꓡꓲ ꓢꓴ ꓦ ꓡꓱ ꓚꓱꓹ ꓗꓪ ꓕꓱ ꓡꓱ ꓙꓳˍ꓿ ꓖꓳ ꓡꓱ ꓠꓬꓲ ꓪꓴꓸ ꓗꓪ ꓠꓲꓽ ꓖꓳ ꓟ ꓔꓯ ꓔꓲ ꓖꓶˍ ꓕꓯ ꓠꓬ ꓡꓰ ꓬꓰˍ ꓐꓯ ꓮꓸ ꓪꓯꓼ ꓓꓽ ꓟ ꓖꓳ ꓟ ꓗꓪ ꓐꓰ ꓠꓬꓲꓸ ꓠꓬꓲ ꓦꓲ ꓘꓴꓽ ꓠꓯꓸꓼ ꓗꓪ ꓙꓰ ꓢꓲ ꓠꓬꓲ ꓕꓱ ꓡꓱ ꓐꓰ ꓔꓲ ꓖꓶ ꓠ ꓔ ꓡꓳ꓿ ꓖꓳ ꓟ ꓑꓶꓸ ꓓꓴ ꓠꓬꓲ ꓪꓴꓸ ꓗꓪ ꓠꓲꓽ ꓕꓱ ꓟ ꓠꓬ ꓞꓳ ꓤ ꓕꓲ ꓣꓳ ꓔꓯ ꓮ ꓡꓲ ꓗꓷ ꓡꓰ ꓐꓯ ꓠꓬ ꓬꓲ ꓜꓲꓹ ꓐꓰ ꓦꓵꓻ ꓡ ꓕꓯ ꓡꓰ ꓬꓲ ꓜꓽ ꓘꓪ ꓮ ꓟꓬ ꓞꓲ ꓜꓽ ꓠ ꓗꓹ ꓟ ꓕꓱ ꓟ ꓮꓽ ꓙꓵ ꓠꓬ ꓪꓴꓸ ꓗꓪ ꓪꓴ-ꓢ ꓬꓲ ꓕꓳ ꓶ ꓗꓪ ꓐꓳ ꓔ ꓥ ꓕꓱ ꓡꓱ ꓐꓯˍ꓿ ꓖꓳ ꓡꓱ ꓠꓬꓲ ꓤ ꓠꓱ ꓤ ꓕꓲ ꓣꓳ ꓮ ꓟꓬ ꓘꓳꓼ ꓔꓯꓹ ꓠꓹ ꓟ ꓞꓳ ꓪꓴꓽ ꓕꓲ ꓣꓳ ꓮ ꓟꓬ ꓘꓳꓼ ꓔꓯꓹ ꓠꓹ ꓟ ꓖꓳ ꓡꓱ ꓠꓬ ꓡ ꓞꓳ ꓖꓳ ꓟ ꓫꓵꓻ ꓕꓯ ꓬꓲ ꓜꓽ ꓘꓪ ꓜꓽ ꓖꓴ ꓡꓰꓳ ꓐꓰ ꓕꓱ ꓡꓱ ꓙꓽˍ꓿ ꓖꓳ ꓡꓱ ꓠꓬꓲ ꓡ ꓞꓳ ꓕꓲ ꓣꓳ ꓫꓵꓻ ꓕꓯ ꓠꓬ ꓟꓸ ꓜꓽ ꓟꓸ ꓢꓴ ꓖꓳ ꓔꓯ ꓘꓴꓻ ꓔꓯꓹ ꓡ ꓢꓯꓸ ꓡꓰ ꓐꓯˍ ꓐꓰ ꓠꓬ ꓠꓬꓲꓸ ꓠꓬꓲ ꓟꓴꓽ ꓗꓪ ꓫꓬꓼ ꓟꓬ ꓠꓱꓽˍ ꓠꓬꓲ ꓥ꓾ ꓟꓲ ꓠꓯ ꓪꓴꓽ ꓔꓳ ꓠꓱꓽˍ ꓠꓬꓲ ꓥ꓾ ꓠꓬꓲꓸ ꓠꓬꓲ ꓮꓸ ꓘꓶꓽ ꓓꓳ ꓜꓲ ꓛꓳ꓾ ꓠꓬꓲꓸ ꓠꓬꓲ ꓗ ꓘꓶꓽ ꓓꓳ ꓜꓲ ꓛꓳ꓾ ꓢꓲ ꓒꓬꓽ ꓫꓵꓽ ꓒꓬꓽ ꓠꓴ ꓓꓴ ꓡꓯ ꓦꓯꓸ ꓐꓰ ꓫꓵꓽ ꓫꓵꓽ ꓠꓴ ꓜꓲꓽ ꓟꓳ꓿ ꓟꓽ ꓘꓳꓼ ꓮꓸ ꓠꓽ ꓪꓳ ꓒ ꓪꓴ ꓖꓳ ꓟ ꓠꓴ ꓔꓯ ꓟꓽ ꓘꓳꓼ ꓡ꓿ ꓠꓴ ꓙꓲ ꓟꓵꓽ ꓗꓪ ꓬꓹ ꓒꓰꓼ ꓔꓬ꓾ ꓠꓴ ꓙꓲ ꓟꓵꓽ ꓗꓪ ꓬꓹ ꓡꓰꓼ ꓔꓬ꓿ ꓖꓳ ꓗꓪ ꓢꓲ ꓗꓷ ꓖꓳ ꓗꓪ ꓛꓬꓹ ꓢꓲ ꓙꓳ꓾ ꓖꓳ ꓗꓪ ꓪꓯꓼ ꓑꓸ ꓙꓳ꓾ ꓖꓳ ꓗꓪ ꓐꓶ ꓢꓲꓽ ꓙꓳ꓿ ꓥꓪ ꓠꓴꓽ ꓟꓵꓽ ꓠꓬ ꓞꓳ ꓟꓵꓽ ꓥ꓾ ꓠꓴ ꓟꓵꓽ ꓠꓽ ꓠꓲꓽ ꓟꓵ ꓒꓬꓱꓼ ꓬꓰ ꓪ꓿ ꓠꓴ ꓠꓽ ꓥꓪ ꓠꓴꓽ ꓟꓵꓽ ꓗꓪ ꓕꓽ ꓡꓽ ꓡꓯ꓾ ꓥꓪ ꓠꓴꓽ ꓠꓽ ꓠꓴ ꓟꓵꓽ ꓗꓪ ꓡꓽ ꓡ ꓓꓴ ꓥ꓿ ꓖꓳ ꓟ ꓑꓶꓸ ꓓꓴ ꓠꓴ ꓠꓲꓽ ꓒꓬꓱꓼ ꓬꓰ ꓟ ꓠꓯꓸꓼ ꓗꓪ ꓗꓹ ꓛꓲ ꓛꓲ ꓡꓰ ꓙꓰ ꓦ ꓐꓯ ꓢꓲ ꓙ ꓒꓴ ꓔꓯꓹ ꓡ ꓢꓲ ꓠꓬꓲ ꓫꓴꓷ ꓫꓴꓷ ꓐꓰ ꓕꓲ ꓙꓳ ꓒꓬꓹ ꓶ ꓗꓸ ꓠꓯꓸ ꓢꓲ ꓠꓬꓲ ꓞꓳ ꓦ ꓠꓲꓽ ꓖꓳ ꓟ ꓔꓯ ꓝꓮꓲ ꓕꓲ ꓗꓪ ꓟꓸ ꓟꓵꓽ ꓗꓪ ꓬꓲ ꓔꓯ ꓟꓸ ꓩꓴ ꓖꓶˍ ꓡꓳ꓿ ꓖꓳ ꓡꓱ ꓠꓬ ꓠꓬꓲꓸ ꓠꓬꓲ ꓬꓲꓼ ꓤ ꓠꓬꓲ ꓤ ꓐꓴ ꓮ ꓟꓶ ꓣꓳ ꓦꓬꓼ ꓠꓬꓲ ꓗꓪ ꓛꓲ ꓡ ꓕꓯ ꓠꓬꓲꓸ ꓠꓬꓲ ꓣꓳ ꓐꓴ ꓪꓴꓸ ꓗꓪ ꓪꓴ-ꓢ ꓐꓯ ꓔꓬ ꓟ ꓒꓵꓽ ꓒ ꓐꓴ ꓦ ꓡꓱ ꓩꓴ ꓡ ꓟ ꓪꓴꓸ ꓗꓪ ꓪꓴ-ꓢ ꓐꓯˍ ꓟ ꓕꓱ ꓟ ꓠꓬ ꓠꓬꓲꓸ ꓠꓬꓲ ꓪꓴ-ꓢ ꓠꓬ ꓕꓱ ꓐꓯˍ ꓡꓳ꓿ ꓥꓪ ꓟꓽ ꓥ ꓠꓬ ꓠꓱꓸ ꓐꓯꓼ ꓪꓴ-ꓢ ꓟꓽ ꓙꓳ꓿ ꓥꓪ ꓠꓬ ꓟꓵꓽ ꓐꓱꓹ ꓡꓳ ꓐꓱꓹ ꓐ ꓥ ꓡꓳ ꓕꓱ ꓡꓱ ꓐꓯˍ ꓡꓳ꓿ ꓖꓳ ꓡꓱ ꓠꓬꓲ ꓠꓬꓲꓸ ꓠꓬꓲ ꓣꓳ ꓐꓴ ꓠꓬ ꓣꓳ ꓡꓲ ꓢꓴ ꓫꓵꓽ ꓐꓴ ꓠꓬ ꓚꓰꓼ ꓢꓴ ꓪꓴ-ꓢ ꓕꓱ ꓟ ꓔꓯ ꓮꓽ ꓠꓱ ꓕꓯ ꓡꓰ ꓢꓷꓸˍ ꓡꓳ꓿ ꓖꓳ ꓟ ꓑꓶꓸ ꓓꓴ ꓠꓬꓲ ꓠꓬꓲꓸ ꓠꓬꓲ ꓠꓲꓽ ꓫꓵꓽ ꓠꓲꓽ ꓙꓰ ꓐꓯˍ ꓟ ꓕꓱ ꓟ ꓠꓬ ꓣꓳ ꓔꓯ ꓘꓶꓻ ꓙꓵ ꓡ ꓟ ꓑꓶꓸ ꓓꓴ ꓣꓳ ꓙꓳˍ ꓟ ꓑꓶꓸ ꓓꓴ ꓬꓲ ꓔꓯ ꓔꓲ ꓖꓶ ꓙꓽ ꓔꓬ ꓡꓳ꓿ ꓖꓳ ꓡꓱ ꓥ ꓟꓲ ꓪꓴ-ꓢ ꓐꓯˍ ꓟ ꓖꓳ ꓟ ꓠꓬ ꓕꓲ ꓫꓵꓽ ꓫꓵꓽ ꓫꓸ ꓓꓴ ꓙꓳ ꓡ ꓕꓯ ꓟꓵꓽ ꓞꓲꓼ ꓟ ꓥ ꓟꓲ ꓤ ꓛꓵꓽ ꓥ ꓟꓲ ꓪꓴꓸ ꓗꓪ ꓪꓴ-ꓢ ꓖꓳ ꓟ ꓔꓯ ꓦ ꓡꓱ ꓐꓳˍ ꓡꓳ꓿ ꓖꓳ ꓟ ꓑꓶꓸ ꓓꓴ ꓠꓬꓲ ꓞꓲ ꓕꓲ ꓖꓶ ꓟꓴꓽ ꓖꓴ ꓐꓱ ꓡ ꓕꓯ ꓠꓬ ꓐꓹ ꓐ ꓪꓴ-ꓢꓺꓳ ꓕꓱ ꓡꓱ ꓐꓰ ꓘꓴˍ ꓡꓳ꓿ ꓠꓬꓲꓸ ꓠꓬꓲ ꓐꓹ ꓐ ꓪꓴ-ꓢꓺꓳ ꓐꓰ ꓕꓲ ꓘꓴˍ ꓡꓳ꓿ ꓮꓽ ꓟ ꓥ ꓟꓲ ꓠꓲꓽꓳ ꓬꓲ ꓚ ꓡꓯ ꓐꓰ ꓟꓽ ꓘꓴ꓿ ꓮꓸ ꓫꓵ ꓑꓶꓸ ꓓꓴ ꓥ ꓠꓬꓲꓸ ꓠꓬꓲ ꓠꓲꓽ ꓠꓬ ꓣꓳ ꓔꓯ ꓕꓱ ꓡꓱ ꓐꓰ ꓟꓽ ꓬꓰ ꓙ ꓡ꓿ ꓣꓳ ꓔꓯ ꓘꓶꓻ ꓡ ꓡꓳ꓿ ꓖꓳ ꓡꓱ ꓥ ꓟꓲ ꓣꓳ ꓔꓯ ꓟꓽ ꓘꓶꓻ ꓪ ꓠꓹ ꓟ ꓐꓱ ꓬꓲ ꓔꓯ ꓫꓬꓹ ꓫꓴꓹ ꓢꓲ ꓣꓳ ꓬꓲ ꓔꓯ ꓔꓲ ꓖꓶ ꓙ ꓔꓬ ꓟ ꓥ꓿ ꓖꓳ ꓡꓱ ꓥ ꓟꓲ ꓪꓴꓸ ꓗꓪ ꓪꓴ-ꓢ ꓠꓬ ꓣꓳ ꓔꓯ ꓬꓰ ꓙ ꓐ ꓡ ꓐꓯˍ ꓟ ꓔꓯ ꓙꓵꓻ ꓟ ꓑꓶꓸ ꓓꓴ ꓠꓬꓲ ꓮ ꓡꓲ ꓫꓵꓽ ꓫꓸ ꓓꓴ ꓕꓲ ꓟ ꓙꓳ ꓡ ꓕꓯ ꓪꓴꓸ ꓗꓪ ꓪꓴ-ꓢ ꓐꓰ ꓘꓴˍ ꓟ ꓕꓱ ꓟ ꓠꓬ ꓠꓬꓲꓸ ꓠꓬꓲ ꓪꓴ-ꓢ ꓥ ꓡꓳ꓿ ꓖꓳ ꓡꓱ ꓠꓬꓲ ꓥꓪ ꓗꓸ ꓠꓯꓸ ꓐꓯ ꓞꓳ ꓡꓯ꓾ ꓥꓪ ꓔꓯ ꓘꓴ ꓓꓰꓽ ꓡꓯ꓿ ꓖꓳ ꓡꓱ ꓠꓬ ꓥꓪ ꓠꓴ ꓪꓽ ꓔꓯ ꓓꓽ ꓔꓳꓹˍ ꓥꓳ꓿ ꓠꓴ ꓟꓽ ꓢꓲ ꓟꓽ ꓫꓵꓽ ꓪꓴ ꓮꓽ ꓘꓶꓸ ꓠꓯꓸ ꓡꓳ ꓫꓵꓽ ꓥꓪ ꓠꓴ ꓔꓯ ꓟꓳꓸ ꓖꓶˍ ꓥꓳ꓿ ꓕꓱ ꓔꓳꓹ ꓐꓯˍ ꓟ ꓪꓴꓸ ꓗꓪ ꓪꓴ-ꓢ ꓐꓯˍ ꓟ ꓠꓬ ꓠꓴ ꓫꓸ ꓓꓴ ꓔꓳꓹ ꓙꓳˍ ꓕꓯ ꓥꓪ ꓔꓯ ꓘꓴ ꓕꓱ ꓡꓱ ꓐꓯˍ ꓡꓳ꓿ ꓠꓬꓲꓸ ꓠꓬꓲ ꓣꓳ ꓐꓳ ꓠꓱꓸ ꓐꓯꓼ ꓟ ꓠꓬ ꓮꓽ ꓟꓬꓹ ꓧꓪꓹ ꓘꓴ ꓟꓽ ꓧꓳ꓿ ꓥꓪ ꓡꓯꓸ ꓥ ꓟꓲ ꓟꓸ ꓒ ꓬꓰ ꓡꓰ ꓟꓬ ꓦꓳ꓾ ꓟꓸ ꓒ ꓬꓰ ꓡꓰ ꓟꓬ ꓦ꓾ ꓟꓸ ꓒ ꓬꓰ ꓡꓰ ꓟꓬ ꓦꓳ꓾ ꓟꓸ ꓒ ꓬꓰ ꓡꓰ ꓟꓬ ꓡ ꓗꓳ ꓬꓲ ꓟꓲ ꓫꓵ ꓕꓲ ꓠꓯꓸ ꓕꓲ ꓠꓯꓸ ꓡ ꓢꓳ ꓫꓵ ꓡꓳ ꓢꓳ ꓫꓵ ꓠꓴ ꓟꓬꓱ ꓡꓯ ꓢ ꓧꓪ ꓬꓲ ꓕꓱ ꓡꓱ ꓡꓳ ꓡ ꓕꓲ ꓘꓴ ꓡ ꓐꓯ ꓠꓴ ꓔ ꓔꓳ ꓠꓬꓲ ꓟꓲ ꓫꓵ ꓣꓳ ꓟꓬꓱ ꓡꓯ ꓘꓴ ꓡ ꓕꓯ ꓣꓳ ꓠꓬ ꓠꓬꓲ ꓶꓻ ꓡꓰ ꓗꓪ ꓡ꓿ ꓠꓬꓲꓸ ꓠꓬꓲ ꓣꓳ ꓐꓰ ꓕꓲ ꓪꓽ ꓔꓬ ꓟ ꓲ-ꓟ-ꓠꓴ-ꓡꓰ ꓘꓵꓽ-ꓢꓲ-ꓟ ꓢꓲ ꓒꓽ ꓥ ꓟ ꓬꓰ-ꓢꓴ ꓙꓲ-ꓢꓴ ꓕꓱ ꓟ ꓠꓬ ꓠꓴ ꓫꓸ ꓓꓴ ꓙꓳˍ ꓕꓽ ꓗꓳ ꓬꓲ ꓔꓯ ꓕꓲ ꓟꓶ ꓘꓶꓽ ꓡꓱꓸ ꓘꓳ ꓛꓬ ꓡꓳ꓿ ꓕꓲ ꓤꓶꓻ ꓡꓱꓸ ꓘꓳ ꓛꓬ ꓡꓳ꓿ ꓕꓲ ꓕꓳ ꓕꓲ ꓕꓳ ꓡꓰ ꓕꓲ ꓕꓳ ꓬꓰ-ꓢꓴ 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 ꓥꓪ ꓠꓬ ꓠꓬꓲ ꓙ ꓖꓴ ꓬꓰ-ꓢꓴ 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 ꓥꓪ ꓙ ꓖꓴ ꓗꓪ ꓟ ꓬꓰ-ꓢꓴ ꓥꓳ꓿ ꓠꓬꓲꓸ ꓠꓬꓲ ꓣꓳ ꓢꓲ ꓒꓽ ꓬꓰ-ꓢꓴ ꓙꓲ-ꓢꓴ ꓔꓯ ꓕꓲ ꓓꓵꓽ ꓠꓴ ꓠꓯꓼ ꓠꓯꓼ ꓔꓴ ꓡ ꓐꓯ ꓟꓶ ꓘꓶꓽ ꓟꓲ ꓡꓯ ꓪ ꓛꓲ ꓘꓴꓽ ꓥ ꓟꓲ ꓬꓲ ꓠꓯꓸ ꓠꓸ ꓟꓲ ꓡ꓾ ꓠꓬꓲ ꓶ ꓡ꓾ ꓠꓬꓲ ꓶ ꓡ꓿ ꓕꓱ ꓡꓱ ꓫꓵꓽ ꓪꓴ-ꓢ ꓔꓯ ꓣꓳ ꓧꓪ ꓟꓶ ꓧꓪ ꓟꓽ ꓟꓶ꓿ ꓖꓳ ꓟ ꓑꓶꓸ ꓓꓴ ꓪꓴ-ꓢ ꓔꓯ ꓡꓯꓼ ꓗꓪ ꓓꓶꓽ ꓢꓲ ꓠꓬꓲ ꓗꓹ ꓛꓲ ꓡ꓿ ꓦ-ꓡꓱ-ꓡꓴ-ꓬ꓿ ꓠꓬꓲꓸ ꓠꓬꓲ ꓬꓲꓼ ꓠꓬꓲ ꓐꓳ꓿ ꓖꓳ ꓡꓱ ꓠꓬꓲ ꓠꓬꓲꓸ ꓠꓬꓲ ꓣꓳ ꓦ ꓡꓱ ꓔꓬ ꓟ ꓪꓴ-ꓢ ꓐꓯˍ ꓟ ꓕꓱ ꓟ ꓠꓬ ꓮꓽ ꓔꓳ ꓔꓳ ꓣꓳ ꓣꓳ ꓡꓰ ꓟ ꓟꓽ ꓥ꓿ ꓚꓵ ꓚꓵ ꓪꓽ ꓠꓬꓲˍ ꓟ ꓪꓴ-ꓢ ꓕꓱ ꓟ ꓔꓯ ꓣꓳ ꓐꓹ ꓐ ꓪꓴ-ꓢ ꓐꓰ ꓘꓴ ꓪ ꓡꓰˍ ꓟ ꓕꓱ ꓟ ꓠꓬ ꓪꓴ-ꓢ ꓣꓳ ꓛꓲ ꓥ ꓡꓳ꓿ ꓖꓳ ꓡꓱ ꓠꓬꓲ ꓠꓬꓲꓸ ꓠꓬꓲ ꓬꓲꓼ ꓠꓬꓲ ꓐꓳ꓿ ꓣꓳ ꓮꓽ ꓙꓵ ꓢꓴ ꓔꓯ ꓪꓴ-ꓢ ꓠꓬꓲ ꓠꓵˍ ꓡꓳ꓿ ꓢꓲ ꓒꓽ ꓬꓰ-ꓢꓴ ꓠꓬꓲ ꓠꓵˍ ꓡꓳ꓿ ꓢꓲ ꓒꓽ ꓬꓰ-ꓢꓴ ꓕꓱ ꓟ ꓟꓽ ꓙꓳ ꓠꓬ ꓠꓴ ꓟꓽ ꓙꓳ ꓥꓪ ꓟꓽ ꓙꓳ꓿ ꓠꓬꓲꓸ ꓠꓬꓲ ꓬꓲꓼ ꓠꓬꓲ ꓐꓳ꓿ ꓥꓪ ꓮꓽ ꓟꓯꓻ ꓟꓽ ꓘꓶꓽ ꓠꓴ ꓪꓽ ꓔꓯ ꓢꓷꓸ ꓙ ꓟꓳ ꓙ ꓟ ꓐꓯ ꓕꓲ ꓡꓰ ꓥꓳ꓿ ꓥꓪ ꓡꓯꓼ ꓒꓯꓹ ꓗꓪ ꓠꓻ ꓑ ꓥꓪ ꓑ ꓕꓱ ꓟ ꓠꓬ ꓥꓪ ꓠꓸ ꓑ ꓓꓻˍ ꓥꓳ꓿ ꓥꓪ ꓗꓷ ꓝꓲ ꓪꓽ ꓕꓲ ꓔꓳꓹ ꓛꓲ ꓟ ꓖꓳ ꓟ ꓠꓬ ꓠꓯ ꓞꓲꓽ ꓟꓸ ꓒ ꓐꓴ ꓬꓲ ꓪꓽ ꓥ ꓟꓬꓽ ꓘꓶꓸ ꓓꓵꓽ ꓙ ꓟꓶˍ ꓡꓳ꓿ ꓕꓲ ꓔꓳꓹ ꓛꓲ ꓟ ꓖꓳ ꓟ ꓔꓯ ꓕꓱ ꓔꓲ ꓫꓵ ꓗꓪ ꓛꓲ ꓕꓱ ꓡꓱ ꓐꓰ ꓡꓳꓸ ꓠꓬꓲ ꓕꓯ ꓕꓲ ꓔꓳꓹ ꓮꓸ ꓫꓵ ꓟꓽ ꓔ ꓞꓹ꓿ ꓥꓪ ꓗꓷ ꓞꓲ ꓕꓱ ꓟ ꓠꓬ ꓕꓲ ꓔꓳ ꓪ ꓐꓰ ꓕꓲ ꓐꓶꓽ ꓛꓲ ꓟ ꓠꓬ ꓪꓴꓸ ꓗꓴ ꓟ ꓪꓴꓸ ꓛꓲ ꓠꓬꓲ ꓛꓵꓽ ꓛꓵꓽ ꓕꓱ ꓡꓱ ꓓꓻ꓿ ꓪꓴꓸ ꓗꓴ ꓟ ꓪꓴꓸ ꓞꓲ ꓕꓲ ꓔꓳ ꓪ ꓕꓲ ꓔꓯ ꓟꓲ ꓟꓽ ꓠꓲꓽ ꓡ꓿ ꓖꓳ ꓡꓱ ꓠꓬ ꓕꓲ ꓐꓱ ꓢꓴ ꓠꓬ ꓡꓰ ꓐꓯˍ ꓐꓯ ꓠꓬ ꓕꓲ ꓐꓯˍ ꓡꓳ꓿ ꓳ꓾ ꓥꓪ ꓡꓯꓸ ꓕꓳ ꓶ ꓟꓬꓱ ꓠꓬ ꓛꓬꓸ ꓟꓬꓽ ꓐꓯˍ ꓡꓳ꓿ ꓛꓬꓸ ꓟꓬꓽ ꓕꓱ ꓟ ꓠꓬ ꓓꓻꓳ꓿ ꓬꓲ ꓠꓲꓽ ꓟ ꓪꓽ ꓠꓬꓲˍ ꓠꓬꓲ ꓟꓽ ꓠꓲꓽ ꓐꓯ꓿ ꓬꓲ ꓡꓯ ꓠꓬꓲ ꓐꓳ ꓠꓲꓽ ꓪꓽ ꓠꓬꓲˍ ꓠꓬ ꓕꓱ ꓗꓷ ꓝꓲꓸ ꓕꓲ ꓟ ꓡꓯ ꓪꓽ ꓠꓬꓲ ꓓꓴ ꓥ꓿ ꓕꓲ ꓔꓳ ꓮ ꓘꓶ ꓕꓽ ꓠꓲꓽ ꓪꓽ ꓬꓲ꓿ ꓖꓳ ꓡꓱ ꓥ ꓟꓲ ꓕꓯ ꓠꓱꓸ ꓐꓯꓼ ꓪꓽ ꓙꓵꓹ ꓠꓲꓽ ꓗꓪ ꓕꓲ ꓔꓳ ꓟꓽ ꓠꓲꓽ ꓡꓰ ꓢꓯꓼ ꓬꓰ ꓪꓴ ꓠꓯ ꓢꓲ ꓒꓽ ꓠꓬ ꓡꓰ ꓐꓯˍ ꓐꓯ ꓠꓬ ꓖꓳ ꓗꓪ ꓙꓰ ꓢꓲ ꓠꓬꓲ ꓥꓪ ꓔꓯꓹ ꓬꓲ ꓟ ꓮ ꓕꓽ ꓖꓳ ꓟ ꓔꓯ ꓬꓲ ꓠꓴ ꓗꓪ ꓐꓰ ꓔꓯ ꓠꓬꓲ ꓬꓲ ꓢꓲ ꓠꓲꓽ ꓗꓪ ꓐꓰ ꓔꓯ ꓠꓬꓲ ꓡꓰ ꓕꓯ ꓠꓯ ꓢꓲ ꓒꓽ ꓠꓬ ꓡꓰ ꓐꓯ ꓕꓱ ꓟ ꓠꓬ ꓮ ꓕꓽ ꓢꓲ ꓠꓲꓽ ꓬꓯꓼ ꓖꓳ ꓟ ꓥꓳ ꓥꓪ ꓔꓯ ꓟꓶ ꓡꓳ꓿ ꓖꓳ ꓡꓱ ꓥ ꓟꓲ ꓠꓴ ꓗꓷ ꓝꓲꓸ ꓗꓪ ꓟꓽ ꓠꓲꓽ ꓓꓻ ꓟ ꓕꓱ ꓟ ꓠꓬ ꓥꓪ ꓒꓰꓹ ꓩꓽ ꓡꓳ꓿ ꓠꓴ ꓗꓷ ꓝꓲꓸ ꓗꓪ ꓟꓽ ꓠꓲꓽ ꓟ ꓕꓱ ꓟ ꓠꓬ ꓠꓴ ꓪꓴ-ꓢ ꓡꓰ ꓠꓯꓸ ꓚꓬꓴ ꓖꓳ ꓕꓱ ꓡꓱ ꓐꓯˍ ꓡꓳ꓿ ꓦ-ꓡꓱ-ꓡꓴ-ꓬ꓿ ꓬꓲꓼ ꓤ ꓠꓬꓲ ꓤ ꓐꓴ ꓥꓪ ꓗꓷ ꓝꓲꓸ ꓕꓱ ꓟ ꓕꓲ ꓐꓶꓽ ꓞꓲ ꓞꓷꓹ ꓫꓵꓽ ꓥ꓿ ꓢꓲ ꓒꓽ ꓬꓰ-ꓢꓴ ꓬꓲ ꓡꓯꓼ ꓒꓯꓹ ꓡꓰ ꓔꓽ ꓡ ꓥ꓿ ꓥꓪ ꓬꓲ ꓔꓯ ꓘꓴꓻˍ ꓟ ꓐꓳ ꓓꓴ ꓠꓬꓲꓸ ꓠꓬꓲ ꓢꓲ ꓒꓽ ꓬꓰ-ꓢꓴ ꓕꓱ ꓟ ꓠꓬ ꓬꓲ-ꓡꓲ-ꓟꓲ ꓘꓴꓻˍ ꓡꓰ ꓔꓽ ꓔꓳꓹˍ ꓟ ꓪꓴ-ꓢ ꓟꓽ ꓥ꓿ ꓕꓱ ꓗꓪ ꓣꓳ ꓮꓽ ꓙꓵ ꓢꓴ ꓐꓴ ꓘꓴꓻˍ ꓓꓽ ꓔꓳꓹ ꓖꓶˍ ꓟ ꓪꓴ-ꓢ ꓥ꓿ ꓠꓬꓲꓸ ꓠꓬꓲ ꓢꓲ ꓒꓽ ꓬꓰ-ꓢꓴ ꓕꓱ ꓟ ꓔꓯ ꓠꓴ ꓮ ꓡꓲ ꓔꓳꓹ ꓗꓷ ꓔ꓿ ꓮ ꓟꓶ ꓪ ꓞꓲ ꓙꓴꓽ ꓤ ꓡꓴ ꓕꓴˍ ꓡꓰ ꓗꓷ ꓔ ꓦ꓿ ꓢꓲ ꓒꓽ ꓬꓰ-ꓢꓴ ꓙꓴꓽ ꓤ ꓡꓴ ꓕꓴˍ ꓔꓬ ꓠꓬꓲ ꓟꓽ ꓫꓴ꓿ ꓠꓬꓲ ꓟꓲ ꓠꓴ ꓠꓬꓲ ꓟ ꓠꓯꓸꓼ ꓪ ꓙꓴꓽ ꓤ ꓠꓬꓲ ꓫꓴ꓿ ꓢꓲ ꓒꓽ ꓬꓰ-ꓢꓴ ꓡꓯ ꓠꓴ ꓙꓴꓽ ꓤ ꓡꓴ ꓕꓴˍ ꓡꓰ ꓕꓽ ꓗꓷ ꓔ꓿ ꓮ ꓕꓯ ꓟꓲ ꓞꓳ ꓫꓵꓽ ꓠꓬꓲ ꓖꓪ ꓡꓰ ꓕꓽ ꓗꓷ ꓔ ꓦ꓿ ꓠꓬꓲꓸ ꓠꓬꓲ ꓢꓲ ꓒꓽ ꓬꓰ-ꓢꓴ ꓣꓳ ꓔꓯ ꓠꓬꓲ ꓠꓬꓲ ꓠꓬꓲꓸ ꓠꓬꓲ ꓣꓳ ꓐꓳ ꓕꓲ ꓟꓵ ꓡꓰ ꓕꓲ ꓟꓵ ꓗꓪ ꓣꓳ ꓡꓲ ꓢꓴ ꓫꓵꓽ ꓐꓳ ꓟꓽ ꓢꓷꓸ ꓡꓯꓽ ꓘꓳ ꓟ ꓮꓽ ꓟꓬꓹ ꓡꓯ ꓙꓵꓹ ꓡꓳꓽ ꓖꓶˍ ꓟ ꓬꓰ-ꓢꓴ ꓑꓶꓸ ꓓꓴ ꓥ꓿ ꓣꓳ ꓬꓲ ꓬꓰ-ꓢꓴ ꓑꓶꓸ ꓓꓴ ꓥ꓿ ꓧꓶꓸ ꓕꓯ ꓣꓳ ꓕꓯ ꓟꓵ ꓢꓴ ꓐꓰ ꓣꓳ ꓟꓲꓽ ꓔꓲꓸ ꓟꓵ ꓢꓴ ꓐꓰ ꓬꓲ ꓜꓲ ꓟꓽ ꓙ ꓡꓯꓽ ꓘꓳ ꓔꓬ꓿ ꓧꓶꓽ ꓟꓵ ꓢꓴ ꓐꓰ ꓣꓳ ꓡꓲ ꓢꓴ ꓫꓵꓽ ꓐꓳ ꓟꓽ ꓙ ꓡꓯꓽ ꓘꓳ ꓔꓬ꓿ ꓖꓳ ꓡꓱ ꓥ ꓟꓲ ꓮ ꓟꓶ ꓕꓯ ꓢꓲ ꓒꓽ ꓬꓰ-ꓢꓴ ꓟꓵ ꓗꓪ ꓐꓰ ꓟꓲ ꓠꓯ ꓕꓲ ꓡꓳꓸ ꓡꓱꓸꓼ ꓗꓪ ꓔꓬ ꓟ ꓡꓲ ꓢꓴ ꓮꓽ ꓙꓵ ꓡꓰ ꓔꓯ ꓣꓳ ꓮ ꓬꓲꓼ ꓬꓰ-ꓢꓴ ꓡꓰ ꓚꓵꓹ ꓡꓳꓽ ꓖꓶ ꓗꓷꓳ꓿ ꓦ-ꓡꓱ-ꓡꓴ-ꓬ꓿ ꓣꓳ ꓮ ꓬꓲꓼ ꓬꓰ-ꓢꓴ ꓡꓰ ꓚꓵꓹ ꓡꓳꓽ ꓖꓶ ꓗꓷꓳ꓿ ꓠꓬꓲꓸ ꓠꓬꓲ ꓥꓪ ꓠꓴꓽ ꓕꓱ ꓗꓪ ꓡ ꓢꓲ ꓠꓬꓲ ꓕꓲ ꓠꓬꓲ ꓐꓶꓽ ꓔꓬ ꓟ ꓕꓱ ꓟ ꓕꓲ ꓐꓱ ꓢꓴ ꓓꓵꓽ ꓙ ꓟꓶ ꓓꓴ ꓮ ꓡꓲ ꓒꓵꓽ ꓡ ꓐꓱ ꓦꓲ ꓒꓵꓽ ꓙꓲ ꓙꓲ ꓡ ꓡ ꓬꓲ ꓞꓲ ꓫꓬꓹ ꓟꓽ ꓞꓲ ꓕꓱ ꓗꓪ ꓕꓲ ꓠꓬꓲ ꓟꓽ ꓞꓲ ꓔꓬ ꓟ ꓕꓱ ꓟ ꓮ ꓡꓲ ꓒꓵꓽ ꓡ꓿ ꓬꓲꓼ ꓤ ꓠꓬꓲ ꓤ ꓐꓴ ꓕꓲ ꓙꓵꓹ ꓟꓳꓻ ꓪ ꓥ ꓟꓲ ꓒꓵꓽ ꓡꓳ꓿ ꓒꓴ ꓫꓵꓻ ꓐꓯˍ ꓟ ꓠꓬ ꓣꓳ ꓡ ꓞꓳ ꓧꓪꓸ ꓫꓵꓽ ꓥ꓿ ꓖꓳ ꓡꓱ ꓥ ꓟꓲ ꓠꓬꓲꓸ ꓠꓬꓲ ꓣꓳ ꓪꓴ-ꓢ ꓐꓯ ꓘꓶ ꓕꓲ ꓑꓹ ꓤ ꓜꓻ ꓡꓯꓽ ꓘꓳˍ ꓟ ꓕꓱ ꓟ ꓠꓬ ꓘꓳ ꓫꓵꓻ ꓡꓰ ꓑ ꓟꓶ ꓟꓽ ꓓ ꓟ ꓡꓳ꓿ ꓠꓬꓲꓸ ꓠꓬꓲ ꓬꓲꓼ ꓤ ꓠꓬꓲ ꓤ ꓐꓴ ꓣꓳ ꓡꓲ ꓢꓴ ꓫꓵꓽ ꓐꓴ ꓬꓰ ꓠꓬꓲ ꓐꓴ ꓮꓽ ꓙꓵ ꓢꓴ ꓔꓯ ꓢꓲ ꓒꓽ ꓬꓰ-ꓢꓴ ꓠꓬꓲ ꓠꓵ ꓮꓽ ꓙꓵ ꓢꓴ ꓐꓴ ꓠꓬ ꓢꓲ ꓒꓽ ꓬꓰ-ꓢꓴ ꓠꓯꓸꓼ ꓗꓪ ꓠꓬꓲꓸ ꓠꓬꓲ ꓬꓰ-ꓢꓴ ꓔꓯ ꓧꓪ ꓟꓶ ꓡꓰ ꓢꓴ ꓒꓬꓱꓼ ꓡ ꓝꓲ ꓡꓯ ꓐꓰ ꓥꓪ ꓚꓲ ꓛꓬ ꓥ ꓟꓲ ꓕꓱ ꓡꓱ ꓐꓰ ꓪꓽ ꓘꓴ ꓙ ꓠꓲꓹ ꓫꓵˍ ꓟ ꓕꓲ ꓟ ꓥꓳ꓿ ꓠꓬꓲꓸ ꓠꓬꓲ ꓬꓰ ꓠꓬ ꓐꓴ ꓟꓲ ꓠꓯ ꓕꓱ ꓟ ꓠꓯꓸꓼ ꓗꓪ ꓦ ꓡꓱ ꓚꓱꓹ ꓠꓬ ꓮ ꓟꓬ ꓫꓵꓽ ꓙꓳˍ ꓐꓯ ꓕꓯ ꓠꓬ ꓣꓳ ꓡꓳꓸ ꓟꓳˍ ꓟ ꓕꓲ ꓡꓰ ꓟꓲ ꓠꓯ ꓗꓪ ꓦ ꓡꓱ ꓚꓱꓹ ꓔꓯ ꓟꓽ ꓧ ꓐꓰ ꓣꓳ ꓕꓽ ꓐꓯ꓿ ꓟꓲ ꓠꓯ ꓗꓪ ꓦ ꓡꓱ ꓚꓱꓹ ꓕꓱ ꓟ ꓠꓯꓸꓼ ꓗꓪ ꓣꓳ ꓡꓳꓸ ꓠꓬꓲ ꓕꓯ ꓮꓸ ꓫꓵ ꓡꓳꓸ ꓟꓳˍ ꓙꓲ-ꓢꓴ ꓢꓲ ꓤ ꓝꓮꓲ ꓠꓬ ꓟꓴ-ꓢꓲ-ꓡꓲ ꓕꓱ ꓟ ꓠꓬ ꓥ ꓮꓸ ꓫꓵ ꓥ ꓐꓯ ꓠꓬ ꓕꓱ ꓟ ꓠꓬ ꓬꓲ ꓪꓽ ꓕꓱ ꓡꓱ ꓐꓰ ꓟꓴ-ꓢꓲ-ꓡꓲ ꓦ ꓡꓱ ꓚꓱꓹ ꓥ ꓕꓱ ꓟ ꓠꓬ ꓬꓲ ꓪꓽ ꓧꓴꓽ ꓞꓲ ꓡꓯ ꓐꓯ ꓠꓲꓹ ꓫꓵˍ ꓥꓳ꓿ ꓝꓮꓲ ꓠꓬ ꓦꓲ-ꓓꓴ ꓦ ꓡꓱ ꓚꓱꓹ ꓩꓴ ꓦ ꓡꓱ ꓢꓴ ꓠꓱꓸ ꓐꓯꓼ ꓦ ꓡꓱ ꓢꓴ ꓮꓽ ꓟꓬꓹ ꓙꓳˍ ꓡꓳ꓿ ꓕꓱ ꓟ ꓔꓯ ꓬꓲ ꓕꓱ ꓡꓱ ꓐꓰ ꓬꓲ ꓐꓱ ꓐꓱ ꓶ ꓕꓯ ꓠꓬ ꓣꓳ ꓪꓴ-ꓢ ꓦ ꓡꓱ ꓢꓴ ꓠꓬ ꓢ ꓞꓲ ꓢ ꓐꓱ ꓙꓳˍ ꓡꓳ꓿ ꓟꓲ ꓠꓯ ꓕꓲ ꓡꓳꓸ ꓡꓱ ꓗꓪ ꓝꓮꓲ ꓠꓬ ꓣꓳ ꓫꓵꓸ ꓠꓲ ꓕꓱ ꓡꓱ ꓐꓰ ꓧꓴꓽ ꓞꓲ ꓦ ꓡꓱ ꓢꓴ ꓠꓬ 22 ꓐꓱ ꓙꓳˍ ꓡꓳ꓿ ꓝꓮꓲ ꓠꓬ ꓣꓳ ꓫꓵꓸ ꓠꓲ ꓦꓲ-ꓓꓴ ꓦ ꓡꓱ ꓢꓴ ꓠꓬ 15 ꓫꓵꓽ ꓙꓳˍ ꓡꓳ꓿ ꓗ ꓡ ꓦ ꓡꓱ ꓚꓱꓹ ꓠꓬ ꓝꓮꓲ ꓠꓬ ꓣꓳ ꓫꓵꓸ ꓠꓲ ꓩꓴ ꓦ ꓡꓱ ꓢꓴ ꓐꓳ ꓓ ꓐ ꓓ ꓠꓬ ꓕꓱ ꓡꓱ ꓐꓰ ꓞꓳ ꓦꓯ ꓔꓯ ꓙꓳ꓾ ꓞꓳ ꓦꓯ ꓔꓯ ꓡꓰ ꓙꓳˍ ꓡꓳ꓿ ꓠꓱꓸ ꓐꓯꓼ ꓦ ꓡꓱ ꓢꓴ ꓠꓬ 24 ꓦꓯ ꓔꓯ ꓙꓳˍ ꓡꓳ꓿ ꓬꓲꓼ ꓤ ꓠꓬꓲ ꓤ ꓐꓴ ꓟꓲ ꓠꓯ ꓕꓯꓽ ꓢꓲ ꓗꓪ ꓦ ꓡꓱ ꓚꓱꓹ ꓮꓽ ꓙꓵ ꓡꓱꓸ ꓔꓯ ꓑꓳꓸ ꓗꓷ ꓠꓬ 3666 ꓙꓳˍ ꓡꓳ꓿ ꓬꓲ ꓔꓽ ꓟ ꓠꓬ ꓡꓲ ꓟ ꓙꓳˍ ꓡꓳ꓿ ꓬꓲ ꓤ ꓤ ꓐꓱ ꓗꓷ ꓠꓬ 3666 ꓙꓳˍ ꓡꓳ꓿ ꓮ ꓟꓬ ꓚꓱꓹ ꓓꓳ ꓡ ꓓꓳ ꓡ ꓝꓲ ꓬꓲ ꓓꓽ ꓟ ꓐꓱ ꓶ ꓔꓯ ꓠꓬꓲ ꓟ ꓐꓱˍ ꓡꓳ꓿ ꓠꓬꓲ ꓟ ꓐꓱˍ ꓟ ꓮꓸ ꓫꓵ ꓥ꓿ ꓦ ꓡꓱ ꓢꓴ ꓐꓰ ꓪꓴ-ꓢ ꓔꓯ ꓧꓪ ꓟꓶ ꓢꓴ ꓐꓰ ꓪꓴ-ꓢ ꓔꓯ ꓟꓽ ꓧꓪ ꓟꓶ ꓢꓴ ꓚꓱꓹ ꓠꓬꓲ ꓙꓬ ꓡꓰ ꓐꓳˍ꓿ ꓖꓳ ꓡꓱ ꓠꓬ ꓠꓬꓲꓸ ꓠꓬꓲ ꓬꓰ ꓠꓬ ꓐꓳ ꓣꓳ ꓚꓱꓹ ꓠꓬꓲ ꓐꓱ ꓐꓯˍ ꓟ ꓠꓯꓸꓼ ꓗꓪ ꓣꓳ ꓮ ꓡꓲ ꓟ ꓠꓯꓸꓼ ꓗꓪ ꓔꓬ ꓣꓳ ꓦ ꓡꓱ ꓢꓴ ꓠꓯꓸꓼ ꓗꓪ ꓥ ꓟꓬ ꓟꓬ ꓑꓶꓸ ꓡꓰ ꓕꓱ ꓕꓲ ꓐꓱ ꓢꓴ ꓠꓬ ꓕꓱ ꓡꓱ ꓐꓯˍ ꓡꓳ꓿ ꓠꓬꓲꓸ ꓠꓬꓲ ꓬꓰ ꓠꓬ ꓐꓳ ꓕꓱ ꓟ ꓣꓳ ꓮ ꓘꓶꓸ ꓙ ꓟꓳ ꓠ ꓗꓹ ꓮ ꓟꓶ ꓕꓯ ꓠꓬ ꓮ ꓡꓲ ꓔꓳꓸ ꓥ ꓟꓲ ꓘꓴ ꓢꓴ ꓮ ꓡꓲ ꓗꓪ ꓥ ꓟꓲ ꓡꓳ ꓟꓲ ꓥꓳ ꓠꓬ ꓕꓱ ꓡꓱ ꓐꓯˍ ꓡꓳ꓿ ꓔ ꓟ ꓑꓳ ꓒꓯꓹ ꓑꓬꓱ ꓛꓲ ꓟꓽ ꓗ ꓠꓴ ꓑꓳ ꓒꓯꓹ ꓑꓬꓱ ꓛꓲ ꓔꓱꓹˍ ꓟ ꓗꓪ ꓐꓰ ꓟꓷꓽ ꓠꓷꓹ ꓝꓸ ꓟ ꓐꓰ ꓝꓮꓲ ꓠꓬ ꓓꓵꓽ ꓙꓽˍ ꓟ ꓗꓪ ꓐꓰ ꓟꓷꓽ ꓠꓷꓹ ꓝꓸ ꓟ ꓠꓬꓲ ꓫꓵꓽ ꓙꓳˍ ꓡꓳ꓿ ꓞꓳ ꓤ ꓓꓵꓽ ꓙꓽ ꓠꓬꓲ ꓡꓰ ꓟꓷꓽ ꓠꓷꓹ ꓝꓸ ꓢꓴ ꓥ ꓕ ꓑꓳꓸ ꓠꓬ ꓢꓴ ꓔꓯ ꓘꓶꓻ ꓡꓶꓽ ꓡꓰ ꓝꓲˍ ꓡꓳ꓿ ꓢꓴ ꓔꓯ ꓙꓲ-ꓣꓴ ꓡꓰ ꓝꓲˍ ꓡꓳ꓿ ꓢꓴ ꓔꓯ ꓓꓵꓽ ꓙꓽ ꓟꓬꓽ ꓝꓲˍ ꓡꓳ꓿ ꓬꓲꓼ ꓤ ꓠꓬꓲ ꓤ ꓐꓴ ꓥꓪ ꓚꓲ ꓛꓬ ꓠꓬ ꓞꓳ ꓤ ꓓꓵꓽ ꓙꓽ ꓢꓲ ꓟꓷꓽ ꓠꓷꓹ ꓝꓸ ꓟ ꓕꓱ ꓟ ꓔꓯ ꓥꓪ ꓫꓬꓼ ꓟꓽ ꓖꓶ꓿ ꓔꓱꓹˍ ꓟ ꓟꓷꓽ ꓠꓷꓹ ꓝꓸ ꓚꓱꓹ ꓕꓱ ꓟ ꓠꓬ ꓙꓲ-ꓢꓴ ꓢꓲ ꓤ ꓐꓴ ꓥ ꓕ ꓑꓳꓸ ꓮꓽ ꓙꓵ ꓡꓱꓸ ꓬꓰ ꓠ ꓗꓹ ꓡꓳ꓿ ꓕꓱ ꓟ ꓟꓷꓽ ꓠꓷꓹ ꓝꓸ ꓚꓱꓹ ꓠꓬ ꓮꓸ ꓫꓵ ꓥ ꓐꓯ ꓠꓬ ꓪꓴ-ꓢ ꓐꓯ ꓘꓶ ꓕꓱ ꓟ ꓔꓯ ꓵ ꓢꓲ ꓚ ꓠ ꓗꓹ ꓡꓳ꓿ ꓪꓴ-ꓢ ꓐꓯ ꓘꓶ ꓕꓱ ꓟ ꓠꓬ ꓮꓽ ꓟ ꓡꓰ ꓫꓵꓽ ꓦ ꓧꓳꓽ ꓔ ꓐꓯ ꓠꓬ ꓪꓴ-ꓢ ꓡꓰ ꓫꓵꓽ ꓦ ꓧꓳꓽ ꓔ ꓟ ꓥ ꓡꓳ꓿ ꓥꓪ ꓗꓸ ꓠꓯꓸ ꓐꓯ ꓞꓳ ꓡꓯ ꓢꓲꓽ ꓫꓬ ꓔꓳ ꓶ ꓮꓽ ꓙꓵ ꓟ ꓠꓬ ꓪꓴ-ꓢ ꓡꓰ ꓫꓵꓽ ꓦ ꓧꓳꓽ ꓔ ꓟ ꓥ ꓢꓲ ꓟꓸ ꓟꓲ ꓟꓸ ꓖꓶˍ ꓟ ꓐꓰ ꓛꓬꓻ ꓟ ꓥꓪ ꓟ ꓔꓯ ꓖꓳ ꓟꓳꓸ ꓖꓶˍ ꓟ ꓐꓰ ꓜꓳꓽ ꓓꓰ ꓡꓰ ꓝꓲˍ ꓟ ꓥ ꓡꓳ꓿ ꓪꓴ-ꓢ ꓐꓯ ꓘꓶ ꓠꓬ ꓮꓽ ꓟ ꓡꓰ ꓫꓵꓽ ꓦ ꓧꓳꓽ ꓔ ꓣꓳ ꓐꓯ꓾ ꓪꓴ-ꓢ ꓮꓽ ꓟ ꓡꓰ ꓫꓵꓽ ꓦ ꓧꓳꓽ ꓔ ꓣꓳ ꓐꓯ꓾ ꓪꓴ-ꓢ ꓡꓰ ꓫꓵꓽ ꓦ ꓧꓳꓽ ꓔ ꓟ ꓑꓳꓸ ꓓꓴ ꓟꓸ ꓟꓲ ꓕꓱ ꓟ ꓠꓬ ꓔꓱꓹ ꓟꓽ ꓔꓱꓹ꓾ ꓦ ꓡꓱ ꓐꓳˍ ꓦ ꓡꓱ ꓟꓽ ꓐꓳˍ꓿ ꓠꓬꓲꓸ ꓠꓬꓲ ꓕꓲ ꓔꓳꓸ ꓣꓴ ꓓꓴ ꓙꓳˍ꓾ ꓡꓴꓽ ꓓꓴ ꓙꓳˍ꓿ ꓖꓳ ꓡꓱ ꓠꓬꓲ ꓮ ꓟꓶ ꓠꓬꓲꓸ ꓟꓲ ꓥꓪ ꓚ ꓶ ꓟ ꓟꓸ ꓟꓲ ꓝꓲꓸ ꓕꓱ ꓟ ꓔꓯ ꓠꓬ ꓬꓲꓼ ꓤ ꓠꓬꓲ ꓤ ꓐꓴ ꓠꓬꓲ ꓞꓲ ꓡꓲ ꓙꓵꓹ ꓥꓪ ꓔꓯ ꓖꓴ ꓡ ꓢꓲ ꓠꓬꓲ ꓟꓸ ꓒ ꓠꓴ ꓥꓪ ꓢ ꓫꓵꓽ ꓟꓳꓸ ꓡꓯ ꓥꓪ ꓡꓯ ꓮ ꓕꓯ ꓥ ꓟꓲ ꓠ ꓠꓬꓲ ꓡ ꓛꓲˍ ꓡꓳ꓿ ꓥꓪ ꓠꓴ ꓪꓽ ꓔꓯ ꓢ ꓫꓵꓽ ꓟꓳꓸ ꓖꓶ ꓐ ꓡ꓿ ꓮꓸ ꓫꓵ ꓑꓳꓸ ꓓꓴ ꓥ ꓐꓯ ꓠꓬ ꓥꓪ ꓮꓽ ꓢꓳꓸ ꓕꓯ ꓡꓰ ꓕꓱ ꓡꓱ ꓐꓰ ꓟꓸ ꓟꓲ ꓵ ꓢꓲ ꓠꓬꓲ ꓕꓲ ꓕꓳꓼ ꓕꓲ ꓕꓳꓼ ꓐꓰ ꓕꓱ ꓡꓱ ꓐꓰ ꓥꓪ ꓟꓷꓽ ꓠꓷꓹ ꓝꓸ ꓩꓴ ꓡ ꓔꓬ ꓟ ꓥ ꓡꓳ꓿ ꓠꓬꓲꓸ ꓠꓬꓲ ꓢꓲꓽ ꓫꓬ ꓔꓳ ꓟꓷꓽ ꓠꓷꓹ ꓝꓸ ꓢꓴ ꓐꓯˍ ꓟ ꓠꓬ ꓪꓴ-ꓢ ꓢꓸ ꓕꓱ ꓘꓶꓽ ꓪꓴ-ꓢ ꓑꓶꓽ ꓧꓪ ꓔꓯ ꓠꓱꓸ ꓐꓯꓼ ꓢꓴ ꓔꓯ ꓐꓯ ꓖꓶˍ ꓟ ꓔꓯ ꓟꓷꓽ ꓠꓷꓹ ꓝꓸ ꓢꓴ ꓐꓯˍ ꓡꓳ꓿ ꓠꓬꓲꓸ ꓠꓯ ꓕꓯ ꓠꓬ ꓟꓸ ꓒ ꓬꓹ ꓟꓶ ꓗꓪ ꓐꓰ ꓟꓷꓽ ꓠꓷꓹ ꓝꓸ ꓗꓷˍ ꓡꓳ꓿ ꓮ ꓟꓶ ꓕꓯ ꓠꓬ ꓥꓪ ꓬꓲ-ꓡꓲ-ꓟꓲ ꓗꓪ ꓐꓰ ꓟꓷꓽ ꓠꓷꓹ ꓝꓸ ꓡꓳ꓿ ꓮꓽ ꓧꓪꓹ ꓕꓲ ꓧꓪꓹ ꓤ ꓗꓪ ꓟꓳꓼ ꓡꓳ ꓠꓬ ꓟꓸ ꓒ ꓢꓲ ꓗꓷ ꓣꓳ ꓐꓰ ꓕꓲ ꓧꓪꓹ ꓟꓷꓽ ꓠꓷꓹ ꓝꓸ ꓥꓳ꓿ ꓟꓷꓽ ꓠꓷꓹ ꓝꓸ ꓟ ꓕꓱ ꓟ ꓠꓬ ꓔꓱꓹˍ ꓟ ꓪꓴ-ꓢ ꓐꓯ ꓘꓶ ꓔꓯ ꓵ ꓢꓲ ꓠꓬꓲ ꓝꓸ ꓟ ꓕꓱ ꓟ ꓔꓯ ꓠꓬ ꓔꓱꓹˍ ꓟ ꓟꓷꓽ ꓠꓷꓹ ꓝꓸ ꓢꓴ ꓐꓯˍ ꓡꓳ꓿ ꓖꓳ ꓡꓱ ꓥ ꓟꓲ ꓮ ꓟꓶ ꓕꓯ ꓠꓬ ꓮ ꓡꓲ ꓗꓷ ꓐꓯ ꓠꓬ ꓓꓵꓽ ꓙ ꓚꓱꓹ ꓗꓪ ꓐꓰ ꓟꓷꓽ ꓠꓷꓹ ꓝꓸ ꓟ ꓟꓬꓹ ꓓꓳ ꓡꓳ꓿ ꓕꓱ ꓟ ꓔꓯ ꓣꓳ ꓤ ꓟꓳ ꓬꓯꓼ ꓠꓬ ꓐꓳ꓿ ꓖꓳ ꓟ ꓑꓳꓸ ꓓꓴ ꓠꓬꓲ ꓬꓲ ꓫꓵꓽ ꓚꓰ ꓕꓳ 18 ꓕꓱ ꓗꓪ ꓐꓯˍ ꓟ ꓠꓬ ꓬꓲ ꓪꓽ ꓠꓬ ꓦ ꓐꓬꓱꓽ ꓟꓽ ꓟꓳꓻ ꓢꓲ ꓠꓬ ꓦ ꓐꓬꓱꓽ ꓟꓳˍ ꓡꓳ ꓕꓱ ꓡꓱ ꓐꓯ ꓔꓬ ꓡꓳ꓿ ꓳ ꓫꓬ ꓡ ꓡ ꓡ ꓔ ꓔ ꓔ ꓔ ꓔ ꓳ꓿ ꓬꓲꓼ ꓤ ꓠꓬꓲ ꓤ ꓐꓴ ꓦ ꓳ ꓫꓬ ꓡ ꓡ ꓡ ꓡ ꓡ ꓥꓪ ꓡ ꓚꓲ ꓔꓳ ꓪ ꓪꓴ-ꓢ ꓡꓰ ꓟꓳꓸ ꓖꓶ ꓡꓳ꓾ ꓟꓳꓸ ꓖꓶ ꓡꓳ꓿ ꓬꓲ ꓪꓽ ꓐꓯ ꓟꓽ ꓛꓬ ꓐꓯ ꓥꓪ ꓠꓴ ꓪꓽ ꓡꓯꓸ ꓔꓯ ꓐꓯ ꓟꓸ ꓖꓶ꓿ ꓪꓴ-ꓢ ꓡꓰ ꓥꓪ ꓡꓯꓸ ꓕꓱ ꓗꓪ ꓬꓲ ꓪꓽ ꓠꓬ ꓡꓰ ꓐꓯ ꓐꓯ ꓕꓲ ꓐꓯ ꓡꓳ꓿ ꓳ ꓫꓬ ꓡ ꓡ ꓡ ꓡ ꓪꓴ-ꓢ ꓥꓪ ꓡꓯꓸ ꓟꓳꓸ ꓖꓶ ꓡꓳ꓿ ꓕꓱ ꓔꓳ ꓪ ꓐꓲ ꓬ ꓘꓴ ꓓꓳ ꓢꓴ ꓙꓳ ꓟꓬꓱꓽ ꓙ ꓒ ꓥ ꓦꓲ ꓪꓴ-ꓢ ꓥꓪ ꓟꓳꓸ ꓖꓶ ꓡꓳ꓿ ꓮ ꓟꓲ ꓐꓲ ꓬ ꓘꓴ ꓓꓳ ꓢꓴ ꓔꓯ ꓬꓲ ꓐꓹ ꓢꓲ ꓪꓽ ꓡ ꓕꓱ ꓡꓱ ꓐꓯ ꓖꓶ ꓕꓯ ꓞꓳ ꓤ ꓮꓽ ꓟꓬꓹ ꓥ ꓟ ꓑꓳꓸ ꓓꓴ ꓐꓲ ꓬ ꓘꓴ ꓓꓳ ꓢꓴ ꓕꓲ ꓗ ꓣꓳ ꓟꓲꓽ ꓙ ꓟꓲ ꓮꓽ ꓟꓸ ꓒ ꓟ ꓥꓪ ꓕꓲ ꓔꓯ ꓘꓴ ꓓꓳ ꓟ ꓘꓪ ꓐꓯ ꓓꓳ ꓡ ꓖꓳ ꓠꓴ ꓬꓲ ꓜꓲ ꓐꓯ ꓠꓬ ꓞꓳ ꓤ ꓮꓽ ꓟꓬꓹ ꓥ ꓠꓬ ꓮ ꓕꓲ ꓟ ꓚꓬ ꓚꓬ ꓞꓹ ꓟ ꓬꓲ ꓞꓳ ꓥ ꓡꓳ꓿ ꓳ ꓫꓬ ꓡ ꓡ ꓡ ꓡ ꓪꓴ-ꓢ ꓥꓪ ꓡꓯꓸ ꓟꓳꓸ ꓖꓶ ꓡꓳ꓿ ꓕꓲ ꓗꓹ ꓣꓳ ꓟꓽ ꓠꓬꓲ ꓔ꓿ ꓕꓲ ꓗꓹ ꓣꓳ ꓟꓽ ꓠꓬꓲ ꓔ꓿ ꓖꓳ ꓡꓱ ꓠꓬ ꓣꓳ ꓮ ꓡꓲ ꓐꓯ ꓐꓯ ꓠꓬ ꓗꓪ ꓮ ꓡ ꓕꓱ ꓟꓸ ꓒ ꓕꓱ ꓟ ꓠꓽ ꓚꓵ ꓚꓵ ꓥꓪ ꓫꓵꓽ ꓥ ꓐꓳ ꓡꓳ꓿ ꓬꓲ ꓜꓲ ꓐꓯ ꓠꓬ ꓕꓱ ꓟ ꓢꓯꓸ ꓫꓵꓽ ꓟꓽ ꓥ꓿ ꓬꓲ ꓤ ꓠꓬꓲ ꓤ ꓐꓳ ꓗꓴ ꓡ ꓬꓲ ꓠꓬꓲ ꓫꓸ ꓕꓱ ꓕꓯ ꓟ ꓥ꓿ ꓥꓪ ꓗꓷ ꓠꓴ ꓮ ꓡꓯ ꓕꓲ ꓟ ꓐꓯ ꓟꓳ ꓖꓯ꓿ ꓳ ꓫꓬ ꓡ ꓡ ꓡ꓿ ꓳ ꓪꓴ-ꓢ ꓡ ꓥꓪ ꓟꓳ ꓡ ꓪ꓿ ꓮ ꓟꓶ ꓕꓲ ꓔꓳ ꓦꓲ ꓟ ꓠ ꓠꓹ ꓢꓴ ꓔꓬ ꓐꓳ꓿ ꓪꓴ-ꓢ ꓡ ꓟꓳ꓿ ꓳ ꓦ-ꓡꓱ-ꓡꓴ-ꓬ ꓦ-ꓡꓱ-ꓡꓴ-ꓬ꓿ ꓦꓲ ꓟ ꓠ ꓢꓴ ꓔꓬ ꓪ꓿ ꓦꓲ ꓟ ꓠ ꓢꓴ꓿ ꓦꓲ ꓟ ꓠ ꓢꓴ ꓕꓲ ꓔꓯ ꓡꓯꓼ ꓐꓯ ꓛꓴ ꓠꓬ ꓦꓲ ꓟ ꓠ ꓢꓴ꓿ ꓦꓲ ꓟ ꓜꓳ ꓢꓴ ꓐꓯ ꓫꓵ ꓟꓽ ꓥ꓿ ꓦꓲ ꓟ ꓠꓬ ꓗꓪ ꓜꓳ ꓥ ꓡ꓿ ꓦꓲ ꓟ ꓠ ꓜꓳ ꓢꓴ ꓐꓯ꓿ ꓜꓳ ꓮ ꓟꓬꓹ ꓟꓽ ꓔꓯ ꓟꓸ ꓒ ꓬꓲꓻ ꓡꓰ ꓟꓲ ꓐꓯ ꓟ ꓔꓲ ꓟꓽ ꓙꓱꓽ ꓡ꓿ ꓳ ꓟꓽ ꓫꓵ ꓫꓵ ꓡ ꓔꓯ꓾ ꓟꓽ ꓫꓵ ꓫꓵ ꓡ ꓔꓯ꓿ ꓖꓳ ꓡꓱ ꓥ ꓟꓲ ꓢꓲꓽ ꓫꓬ ꓕꓳ ꓶ ꓗꓪ ꓟꓷꓽ ꓠꓷꓹ ꓝꓸ ꓢꓴ ꓔꓱꓹ ꓟ ꓟꓷꓽ ꓠꓷꓹ ꓝꓸ ꓢꓴ ꓐꓯ ꓟ ꓠꓬ ꓮ ꓕꓯ ꓟꓲ ꓕꓱ ꓟꓽ ꓬꓰ꓿ ꓓ-ꓪꓵ ꓠꓬ ꓮ ꓡꓲ ꓗꓷ ꓐꓯ ꓠꓬ ꓐꓯ ꓫꓵ ꓐ ꓡꓯ ꓛ ꓡꓰ ꓕꓯ ꓬꓲ ꓠꓬ ꓮ ꓡꓲ ꓗꓷ ꓐꓯ ꓠꓬ ꓑꓲꓸ ꓗꓳꓸ ꓬꓰ ꓓꓻ ꓠ ꓐꓰ ꓔꓬ ꓪ꓿ ꓖꓳ ꓕꓯ ꓠꓬ ꓮ ꓡꓲ ꓬꓰ ꓐꓯ ꓠꓬ ꓖꓳ ꓔꓳ ꓪ ꓫꓵꓻ ꓟꓳ ꓡ ꓡ ꓶ ꓠꓬ ꓮ ꓡꓲ ꓐꓯ ꓐꓯ ꓠꓬ ꓬꓲ ꓔꓯ ꓐꓯ ꓡꓳ꓿ ꓠꓴ ꓠꓬ ꓕꓲ ꓧꓪꓹ ꓜꓳꓽ ꓕꓯ ꓠꓬ ꓗꓴꓷꓼ ꓕꓲ ꓗꓴꓷꓼ ꓗꓪ ꓡ ꓞꓳ ꓗꓪ ꓔꓲ ꓕꓲ ꓟ ꓙꓳ ꓡꓳ꓿ ꓞꓳ ꓐꓳ ꓓꓽ ꓟ ꓕꓲ ꓟ ꓙꓳ꓿ ꓬꓲ ꓡꓯ ꓠꓬ ꓮ ꓟꓬ ꓬꓰ ꓣꓳ ꓐꓯ ꓖꓴ ꓟꓽ ꓓ ꓠ ꓛꓲ ꓙꓳ꓿ ꓬꓲ ꓮ ꓣꓳ ꓬꓲ ꓔꓯ ꓡꓳꓸ ꓙ ꓢꓴ ꓕꓲ ꓣꓳ ꓟ ꓔꓯ ꓮ ꓣꓳ ꓕꓲ ꓮ ꓟꓴ ꓮ ꓣꓳ ꓟ ꓕꓲ ꓟ ꓖꓶ ꓔ꓿ ꓖꓳ ꓕꓯ ꓠꓬ ꓬꓲ ꓬꓲ ꓗꓪ ꓠꓽ ꓗꓪ ꓕꓲ ꓣꓳ ꓡ ꓶ ꓕꓯ ꓠꓬ ꓬꓲ ꓬꓲ ꓖꓴ ꓟꓽ ꓓ ꓠ ꓛꓲ ꓙꓳ ꓟ ꓮ ꓣꓳ ꓔꓯ ꓫꓵꓼ ꓖꓶ ꓙ ꓟ ꓬꓯꓼ ꓢꓲ ꓠꓬꓲ ꓬꓲ ꓪꓽ ꓤ ꓔꓯ ꓮ ꓣꓳ ꓟ ꓕꓲ ꓟ ꓖꓶ ꓟ ꓔꓯ ꓬꓲ ꓫꓵꓼ ꓢꓲ ꓠꓬꓲ ꓖꓳ ꓟ ꓔꓯ ꓖꓶ ꓙ ꓪꓳ꓿ ꓖꓳ ꓡꓱ ꓫꓵꓽ ꓠꓴ ꓟꓵꓽ ꓪ ꓙꓳ ꓠꓬ ꓡꓲ ꓬꓰ ꓠ ꓗꓹ ꓐꓯ ꓖꓶ ꓕꓯ ꓪ ꓔꓲ ꓔ ꓐꓯ ꓡꓰ ꓐꓯ ꓐꓯ ꓫꓵꓽ ꓩꓴ ꓗꓷ ꓫꓵꓽ ꓩꓴ ꓗꓷ ꓫꓵꓽ ꓩꓴ ꓗꓷ꓿ ꓮ ꓙꓵ ꓫꓵꓽ ꓡ ꓥꓪ ꓟꓵꓽ ꓕꓽ ꓗꓷ ꓔ ꓕꓲ ꓠꓯꓸ ꓞꓲ ꓠꓬꓲ ꓥꓶ ꓫꓵꓽ ꓡ ꓞꓳ ꓡ ꓮꓸ ꓫꓵ ꓗꓴ ꓓꓴ ꓗꓷ ꓡ ꓫꓵꓽ ꓩꓴ ꓗꓷ ꓐꓯ꓿ ꓖꓳ ꓕꓯ ꓠ-ꓕ-ꓠꓲ ꓡꓰ ꓐꓯ ꓟ ꓠꓬ ꓡꓰ ꓐꓯ ꓐꓯ ꓠꓬ ꓮ ꓙꓵ ꓟ ꓠꓴ ꓥꓳ꓿ ꓠꓬꓲ ꓠꓬꓲ ꓪꓴ-ꓢ ꓠꓬ ꓠꓯꓸ ꓟꓲ ꓠꓯꓸ ꓕꓲ ꓗꓴꓷꓼ ꓡꓱꓸ ꓠꓯꓸ ꓖꓶ ꓡ ꓡꓳ꓿ ꓬꓲ-ꓢꓷ-ꓡꓰ ꓗꓴꓷꓼ ꓘꓪ ꓠꓯꓸ ꓖꓶ ꓡ ꓡꓳ꓿ ꓖꓳ ꓡꓱ ꓥ ꓟꓲ ꓠꓬꓲ ꓠꓬꓲ ꓠꓴ ꓟꓯꓼ ꓤ ꓥ ꓟ ꓠꓬꓲ ꓠꓬꓲ ꓪꓴ ꓡꓲ ꓬꓰ ꓦꓲ ꓢꓲ ꓟ ꓠꓯꓸ ꓠꓴ ꓫꓵꓽ ꓟꓶ ꓓꓴ ꓠꓴ ꓞꓹ ꓠꓴ ꓫꓵꓽ ꓟꓶ ꓓꓴ ꓠꓴ ꓬꓲ ꓔꓯ ꓛꓬ ꓖꓳ ꓟ ꓠꓴ ꓥ ꓡꓳ꓿ ꓖꓳ ꓔꓳ ꓪ ꓟꓷꓽ ꓠꓷꓹ ꓝꓸ ꓒ ꓠꓬ ꓳ ꓫꓸ ꓡ ꓡ ꓡ ꓟꓽ ꓬꓰ ꓔꓳ ꓕꓱ ꓡꓱ ꓐꓯ ꓟ ꓡ꓿ ꓠꓬꓲ ꓠꓬꓲ ꓟꓲ ꓠꓯ ꓗꓪ ꓮ ꓟꓶ ꓕꓯ ꓮ ꓡꓲ ꓔꓳ ꓟ ꓟꓬꓽ ꓟꓬꓽ ꓓꓳ ꓡ ꓔꓬ ꓕꓱ ꓟ ꓔꓯ ꓣꓳ ꓙꓲ-ꓢꓴ ꓢꓲ ꓮꓽ ꓘꓶꓸ ꓤ ꓟꓳ ꓕꓱ ꓟ ꓥ ꓟꓲ ꓠꓻ ꓕꓲ ꓟ ꓥ ꓡꓳ꓿ ꓠꓻ ꓕꓲ ꓟ ꓮ ꓟꓶ ꓮꓽ ꓘꓶꓸ ꓚꓲ ꓡ ꓔꓬ ꓟꓲꓽ ꓔꓲꓸ ꓟꓵꓽ ꓗꓪ ꓟ ꓝꓲ ꓟꓵꓽ ꓗꓪ ꓕꓲ ꓐꓱ ꓝꓲꓸ ꓛꓲ ꓡ ꓟ ꓥꓳ꓿ ꓮꓽ ꓧꓪꓹ ꓢꓸ ꓖꓶ ꓣꓳ ꓔꓯ ꓥ ꓟꓲ ꓛꓲ ꓡ ꓥ ꓟꓲ ꓢꓷ꓿ ꓖꓳ ꓡꓱ ꓠꓬꓲ ꓠꓬꓲꓸ ꓠꓬꓲ ꓬꓲꓼ ꓤ ꓠꓬꓲ ꓤ ꓐꓴ ꓪꓴ-ꓢ ꓐꓯ ꓘꓶ ꓕꓱ ꓟ ꓟꓽ ꓚꓬ ꓚꓬ ꓗꓪ ꓐꓰ ꓣꓳ ꓮꓽ ꓘꓶꓸ ꓤ ꓟꓳ꓿ ꓠꓬꓲꓸ ꓠꓬꓲ ꓣꓳ ꓔꓯ ꓧꓳꓽ ꓪꓴꓸ ꓙꓰ ꓢꓴ ꓠꓬ ꓧꓳꓽ ꓢꓸ ꓒ ꓡꓯ ꓕꓽ ꓜꓳ꓿ ꓮꓳ ꓖ ꓓ ꓮꓳ ꓖ ꓓ ꓗꓹ ꓬꓰ ꓗ ꓪꓰ ꓫꓵ ꓗ ꓟ ꓠꓳ ꓗ ꓔ ꓑ ꓓꓳ ꓔ ꓮ ꓬ ꓘꓹ ꓔꓲ ꓓꓴ ꓖꓳ ꓑ ꓐꓬ ꓜꓳ ꓛꓲ ꓥ ꓑ ꓕ ꓟ ꓓꓴ ꓓꓰ ꓬ ꓒ ꓬ ꓬ ꓔ ꓠ ꓔꓲ ꓬ ꓬ ꓔ ꓠ ꓬ ꓔ ꓠ ꓔꓳ ꓟ ꓓꓴ ꓖꓳ ꓫꓵ ꓘꓳ ꓟ ꓫꓸ ꓚ ꓐ ꓮ ꓫꓵ ꓐꓬ ꓔ ꓓꓴ ꓓ ꓓꓴ꓿ ꓮ ꓕꓲ ꓫꓵꓽ ꓠꓬ ꓕꓲ ꓣꓳ ꓘꓳ ꓞꓳ ꓔꓯ ꓦꓶꓸ ꓗꓪ ꓬꓰ ꓟꓴ ꓘꓳ ꓟ ꓫꓵ ꓓꓳ꓿ ꓮ ꓕꓲ ꓟ ꓡꓯꓹ ꓕꓽ ꓣꓳ ꓘꓳ ꓞꓳ ꓔꓯ ꓟꓽ ꓦꓶꓸ ꓗꓪ ꓡ꓿ ꓕꓲ ꓔꓳ ꓪ ꓞꓳ ꓕꓶꓻ ꓓꓴ ꓡꓯ ꓠꓬ ꓮꓳ ꓟꓲ ꓕꓳ ꓩꓴ ꓫꓬꓹ ꓝꓮꓲ ꓫꓬꓹ ꓝꓮꓲ ꓣꓳ ꓘꓳ ꓣꓴ ꓞꓳ ꓔꓯ ꓟꓽ ꓦꓶꓸ ꓗꓪ ꓡ꓿ ꓣꓳ ꓘꓳ ꓣꓴ ꓞꓳ ꓔꓯ ꓦꓶꓸ ꓗꓪ ꓢꓴ ꓘꓳ ꓶ ꓔꓯ ꓡꓯ ꓡ꓿ ꓖꓳ ꓡꓱ ꓥ ꓟꓲ ꓕꓱ ꓟ ꓔꓯ ꓟꓽ ꓡꓳꓸ ꓡꓳ ꓬꓲ ꓐꓽ ꓢꓲ ꓗꓪ ꓬꓲ ꓪꓴꓸ ꓠꓶꓸ ꓗꓪ ꓐꓰ ꓙꓱꓽ ꓤ ꓢꓲ ꓙꓱꓽ ꓡ ꓕꓯ ꓕꓱ ꓟ ꓔꓯ ꓣꓳ ꓧꓪꓸ ꓛꓲ꓿ ꓠꓬꓲꓸ ꓠꓬꓲ ꓣꓳ ꓘꓳ ꓣꓴ ꓞꓳ ꓐꓯˍ ꓟ ꓠꓽ ꓪꓴ-ꓢ ꓤ ꓠꓱ ꓐꓯˍ ꓟ ꓠꓽ ꓮꓽ ꓘꓶꓸ ꓢꓲꓽ ꓫꓬ ꓠ ꓗꓹ ꓫꓵꓽ ꓥꓳ꓿ ꓪꓴ-ꓢ ꓤ ꓠꓱ ꓐꓯˍ ꓟ ꓠꓽ ꓪꓴ-ꓢ ꓐꓯ ꓘꓶ ꓔꓯ ꓠ ꓠꓹ ꓠ ꓗꓹ ꓫꓵꓽ ꓥꓳ꓿ ꓖꓳ ꓡꓱ ꓥ ꓟꓲ ꓠꓬꓲꓸ ꓠꓬꓲ ꓮ ꓟꓶ ꓕꓯ ꓠꓬ ꓮꓽ ꓟꓬꓹ ꓗꓪ ꓕꓱ ꓡꓱ ꓓꓳ ꓡ ꓟ ꓑꓶꓸ ꓓꓴ ꓠꓬꓲ ꓠꓬꓲꓸ ꓠꓬꓲ ꓥꓪ ꓠꓴꓽ ꓠꓬ ꓕꓱ ꓟ ꓔꓯ ꓮ ꓡꓲ ꓔꓳꓸ ꓪ ꓙꓲ ꓛꓲ ꓥ ꓟꓲ ꓑꓶꓸ ꓑꓶꓸ ꓡꓰ ꓥꓳ꓿ ꓮꓽ ꓧꓪꓹ ꓕꓲ ꓧꓳꓽ ꓧꓳꓽ ꓐꓴ ꓕꓱ ꓗꓪ ꓔꓬ ꓢꓴ ꓐꓴ ꓟꓸ ꓒ ꓬꓰ-ꓡꓲ-ꓟꓲ ꓐꓴ ꓟꓸ ꓒ ꓬꓹ ꓟꓶ ꓐꓴ ꓬꓲ ꓪꓽ ꓠꓬ ꓕꓱ ꓘꓶꓻ ꓛꓲ ꓐꓯˍ ꓟ ꓑꓶꓸ ꓓꓴ ꓠꓬꓲ ꓝꓮꓲ ꓧꓪꓹ ꓠꓬ ꓕꓽ ꓒꓴ ꓡꓯ ꓮꓽ ꓐꓯ ꓐꓯˍ ꓥ ꓟꓲ ꓕꓱ ꓧꓪꓹ ꓟ ꓠꓬ ꓓꓯ ꓡ ꓶꓻ ꓟ ꓑꓶꓸ ꓓꓴ ꓚꓽ ꓜꓲ ꓟꓲ ꓝꓸ ꓠꓲ ꓥꓪ ꓠꓴꓽ ꓮ ꓡꓲ ꓔꓽ ꓠꓬ ꓮ ꓡꓲ ꓘꓪ ꓬꓲꓼ ꓤ ꓠꓬꓲ ꓤ ꓐꓴ ꓘꓳ ꓣꓴ ꓮ ꓐꓶ ꓥ ꓟꓲ ꓥꓪ ꓠꓴꓽ ꓪꓴ-ꓢ ꓔꓯ ꓫꓸ ꓟꓳˍ ꓥꓳ꓿ ꓟꓽ ꓘꓳ ꓣꓴ ꓖꓶ ꓡ ꓐꓶ ꓐꓯˍ ꓥ ꓟꓲ ꓕꓱ ꓕꓲ ꓧꓪꓹ ꓕꓱ ꓡꓱ ꓐꓰ ꓙꓻ ꓡꓯꓽ ꓘꓳ ꓪ ꓡꓰ ꓟ ꓑꓶꓸ ꓓꓴ ꓪꓴ-ꓢ ꓔꓯ ꓫꓸ ꓟꓳˍ ꓥꓳ꓿ ꓝꓮꓲ ꓕꓲ ꓧꓪꓹ ꓡ ꓥ ꓟꓲ ꓫꓳꓸ ꓠꓬ ꓟꓽ ꓫꓳꓸ ꓡꓳ꓿ ꓝꓮꓲ ꓕꓲ ꓧꓪꓹ ꓥꓪ ꓝꓸ ꓟ ꓠꓯꓸꓼ ꓗꓪ ꓟꓸ ꓒ ꓡꓯꓸ ꓝꓮꓲ ꓧꓪꓹ ꓠꓬ ꓮ ꓔꓯ ꓡꓳ ꓡꓳ ꓐꓰ ꓚ ꓶ ꓕꓲ ꓘꓶꓸ ꓞꓲ ꓡꓲꓽ ꓡꓲꓽ ꓡꓲ ꓫꓵꓽ ꓕꓽ ꓚ ꓶ ꓡꓯ ꓟꓽ ꓬꓰ ꓠꓳ꓿ ꓪꓴ-ꓢ ꓐꓯ ꓘꓶꓽ ꓗꓪ ꓐꓰ ꓡꓻ ꓟ ꓥ ꓟ ꓑꓶꓸ ꓓꓴ ꓒꓴ ꓡꓽ ꓫꓵ ꓤ ꓮꓽ ꓟꓬꓹ ꓖꓴ ꓡꓰ ꓡ ꓕꓯ ꓮ ꓡꓳ ꓕꓱ ꓧꓳꓽ ꓟ ꓧꓹ ꓔꓶ ꓡꓳ꓿ ꓮꓸ ꓫꓵ ꓞꓹ ꓖꓴ ꓟꓽ ꓙꓳ ꓐꓯ ꓠꓬꓲ ꓫꓱꓸ ꓶꓻ ꓠꓬꓲ ꓥꓪ ꓠꓴꓽ ꓕꓱ ꓡꓱ ꓐꓰ ꓬꓰ ꓠꓹ ꓟ ꓟꓽ ꓥꓳ꓿ ꓬꓲꓼ ꓤ ꓠꓬꓲ ꓤ ꓐꓴ ꓖꓳ ꓡꓱ ꓥ ꓟꓲ ꓫꓬꓼ ꓖꓶ ꓪꓽ ꓖꓶ ꓘꓶꓽ ꓥꓳ꓿ ꓠꓬꓲꓸ ꓠꓬꓲ ꓣꓳꓽ ꓣ ꓟꓳ ꓔꓬ ꓐꓳ ꓠꓬ ꓪꓴ-ꓢ ꓔꓯ ꓫꓸ ꓟꓳ꓿ ꓮꓽ ꓬꓯꓼ ꓑꓬꓽ ꓡꓯꓸ ꓡꓰ ꓐꓯˍ ꓣꓳ ꓕꓯ ꓥꓳ꓿ ꓬꓰ ꓗꓳꓹ ꓧꓳ꓾ ꓬꓰ ꓗꓳꓹ ꓧꓳ꓿ ꓮꓯ ꓗꓳꓹ ꓧꓳ꓿ ꓥꓳ ꓮ ꓕꓯ ꓟ ꓥꓳ꓿ ꓮ ꓕꓯ ꓮꓽ ꓬꓯꓼ ꓑꓬꓽ ꓮ ꓕꓯ ꓟ ꓠꓬ ꓮꓸ ꓫꓵ ꓥ ꓐꓯ ꓠꓬ ꓡꓯꓼ ꓒꓯꓹ ꓗꓪ ꓠ ꓑ ꓟꓽ ꓓ ꓠꓬ ꓕꓲ ꓕꓳ ꓡꓱ ꓞꓹ ꓶ ꓥ ꓟꓲ ꓟꓽ ꓠ ꓡ꓿ ꓖꓳ ꓡꓱ ꓥ ꓟꓲ ꓣꓳ ꓡꓯꓼ ꓒꓯꓹ ꓗꓪ ꓬꓲ ꓑ ꓔꓲ ꓠ ꓡ ꓕꓯ ꓠꓬ ꓮ ꓢꓳ ꓖꓳ ꓮꓸ ꓖꓳ ꓖꓳ ꓟ ꓞꓹ ꓶ ꓕꓯ ꓠꓬ ꓠ ꓡ ꓡꓳ꓿ ꓠ ꓡ ꓥ ꓟꓲ ꓕꓽ ꓙꓳ꓿ ꓟꓶ ꓤ ꓞꓹ ꓶ ꓠꓬ ꓝꓮꓲ ꓕꓲ ꓧꓪ ꓟꓽ ꓠ ꓗꓷ ꓡꓰ ꓕꓯ ꓠꓬ ꓠꓴ ꓧꓪ ꓕꓱ ꓟ ꓧꓶꓸ ꓕꓯ ꓟ ꓐꓰ ꓕꓲ ꓡꓰ ꓞꓹ ꓡ ꓥꓳ꓿ ꓦ-ꓡꓱ-ꓡꓴ-ꓬ꓿ ꓠꓬꓲꓸ ꓠꓬꓲ ꓬꓲꓼ ꓠꓬꓲ ꓐꓳ ꓪꓴ-ꓢ ꓐꓯ ꓘꓶ ꓐꓯ ꓟ ꓠꓬ ꓕꓱ ꓡꓱ ꓥ ꓡꓳ꓿ ꓠꓬꓲꓸ ꓠꓬꓲ ꓣꓳ ꓔꓯ ꓠ ꓞꓹ ꓟ ꓠ ꓓꓴ ꓕꓱ ꓟ ꓔꓯ ꓠꓬꓲꓸ ꓠꓬꓲ ꓣꓳ ꓔꓯ ꓫꓬꓹ ꓬꓰ ꓕꓯ ꓦꓲ ꓧꓹ ꓡꓳ꓿ ꓬꓰ-ꓢꓴ ꓑꓮꓲ ꓕꓱ ꓟ ꓠꓯꓸꓼ ꓗꓪ ꓠꓴ ꓔꓯ ꓕꓲ ꓔꓲ ꓫꓬꓹ ꓟꓲ ꓬꓰ ꓥꓳ ꓐꓯ ꓠꓬ ꓟꓽ ꓓ ꓦꓲ ꓟꓶ ꓟꓶ ꓮꓽ ꓟꓸ ꓒ ꓬꓰ ꓡꓰ ꓟꓲ ꓟꓸ ꓟꓲ ꓚ ꓟ ꓕꓱ ꓟ ꓖꓳ ꓥꓪ ꓠꓴ ꓦꓲ ꓠꓯꓸꓼ ꓗꓪ ꓟꓬꓱꓽ ꓙ ꓒ ꓖꓳ ꓟ ꓡ ꓐꓯ ꓠ ꓐꓽ ꓕꓲ ꓥ ꓫꓵꓽ ꓪꓰ ꓢꓲ ꓡꓯ ꓪꓴꓸ ꓡꓯꓼ ꓠꓬꓲ ꓕꓽ ꓧꓪ ꓖꓳ ꓔꓯ ꓦ ꓮ ꓡ ꓪ ꓠꓴ ꓟꓸ ꓒ ꓡ ꓐꓯ ꓮꓽ ꓙꓵ ꓥꓳ ꓟꓸ ꓒ ꓬꓰ ꓟꓶ ꓠꓬꓲ ꓠꓯꓹ ꓟꓸ ꓟꓲ ꓚ ꓟ ꓠꓬ ꓔꓳꓸ ꓔꓳꓸ ꓬꓰ ꓐꓯ ꓡꓯ ꓖꓳ ꓟ ꓠꓯꓸ ꓠꓬ ꓟꓲ ꓬꓯꓼ ꓶꓻ ꓗꓪ ꓢꓴ ꓡꓰ ꓬꓰ ꓟ ꓢꓴ ꓡꓯ ꓕꓽ ꓕꓳ ꓧꓳꓽ ꓔꓬ ꓠꓯꓸ ꓬꓯꓼ ꓶꓻ ꓪ ꓠꓯꓸ ꓬꓯꓼ ꓶꓻ ꓪ꓿ ꓪꓴ-ꓢ ꓐꓯ ꓘꓶ ꓕꓱ ꓟ ꓠꓬ ꓣꓳ ꓔꓯ ꓬꓯꓼ ꓶꓻ ꓗꓸ ꓠꓯꓸ ꓠꓬꓲ ꓢꓴ ꓔꓯ ꓬꓯꓼ ꓶꓻ ꓠꓹ ꓟ ꓡꓯꓼ ꓠꓴ ꓕꓽ ꓡꓳꓸ ꓣꓳ ꓔꓯ ꓬꓯꓼ ꓶꓻ ꓪ꓿ ꓣꓳ ꓔꓯ ꓬꓯꓼ ꓶꓻ ꓗꓸ ꓠꓯꓸ ꓣꓳ ꓤꓲ ꓕꓱ ꓟ ꓪꓴ-ꓢ ꓟꓬꓱ ꓓꓳꓽ ꓓꓳ ꓡ꓿ ꓢꓲ ꓒꓽ ꓬꓰ-ꓢꓴ ꓣꓳ ꓔꓯ ꓛꓵꓽ ꓓꓳ ꓖꓶ ꓡ꓿ ꓖꓳ ꓟ ꓐꓳ ꓓꓴ ꓠꓬꓲ ꓠꓬꓲ ꓟ ꓬꓯꓼ ꓠꓬꓲ ꓐꓳ ꓠꓬꓲ ꓠꓬꓲ ꓦꓬꓼ ꓠꓬꓲ ꓟꓽ ꓞꓳ ꓛꓳ꓿ ꓢꓲ ꓒꓽ ꓬꓰ-ꓢꓴ ꓬꓯꓼ ꓡ ꓠꓹ ꓟ ꓦꓬꓼ ꓠꓬꓲ ꓑ ꓕꓲ ꓓꓳ ꓠꓬꓲ ꓧꓪꓹ ꓕꓲ ꓧꓪꓹ ꓬꓯꓼ ꓡ ꓟ ꓑ ꓕꓲ ꓓꓳ ꓠꓬꓲ ꓠꓬꓲ ꓣꓳ ꓐꓳ ꓪꓴ-ꓢ ꓐꓱ ꓶ ꓫꓸ ꓔꓬ ꓟ ꓗꓪ ꓣꓳ ꓙꓲ-ꓢꓴ ꓢꓲ ꓤ ꓐꓳ ꓫꓸ ꓜꓳ ꓜꓳ ꓡꓰ ꓪꓴ-ꓢ ꓠꓬꓲ ꓡꓶꓽ ꓗꓪ ꓐꓰ ꓣꓳ ꓫꓸ ꓔꓬ ꓠꓹ ꓟ ꓮꓽ ꓘꓶꓻ ꓙꓳ ꓛꓬ ꓥꓳ꓿ ꓖꓶ ꓡꓰ ꓠꓬ ꓕꓲ ꓔꓳ ꓡꓳꓸ ꓠꓬꓲ ꓠꓬ ꓞꓳ ꓤ ꓮꓽ ꓟꓬꓹ ꓙꓰ ꓕꓲ ꓔꓳ ꓡꓳꓸ ꓠꓬꓲ ꓠꓬ ꓮꓸ ꓫꓵ ꓥ ꓐꓯ ꓠꓬ ꓦ ꓡꓱ ꓚꓱꓹ ꓤ ꓟ ꓠꓬ ꓡꓲ ꓫꓵꓽ ꓙꓳˍ ꓡꓳ꓿ ꓦ ꓡꓱ ꓚꓱꓹ ꓤ ꓠꓬ ꓮ ꓟꓬ ꓫꓵꓽ ꓙꓳˍ ꓡꓳ꓿ ꓢ ꓔꓳ ꓞꓳ ꓦꓬ ꓞꓳ ꓞꓲ ꓞꓳ ꓫꓵꓽ ꓖꓳ ꓡꓱ ꓠꓬ ꓚꓱꓹ ꓟ ꓪꓴ-ꓢ ꓔꓯ ꓦ ꓡꓱ ꓟ ꓠꓬ ꓮ ꓟꓬ ꓟ ꓙꓳ꓿ ꓮ ꓟꓬ ꓟ ꓙꓳ꓿ ꓙꓲ-ꓢꓴ ꓪꓴ-ꓢ ꓔꓯ ꓦ ꓡꓱ ꓟ ꓮ ꓟꓬ ꓟ ꓙꓳ꓿ ꓖꓳ ꓡꓱ ꓥ ꓟꓲ ꓠꓬꓲꓸ ꓠꓬꓲ ꓫꓵꓽ ꓥ ꓐꓯ ꓠꓬ ꓠꓱꓸ ꓐꓯꓼ ꓪꓴ-ꓢ ꓔꓯ ꓦ ꓡꓱ ꓟ ꓮ ꓟꓬ ꓙꓳ꓿ ꓢ ꓔꓳ ꓞꓳ ꓦꓬ ꓞꓳ ꓞꓲ ꓡꓰ ꓞꓳ ꓤ ꓙꓳ ꓕꓲ ꓟ ꓠꓳ ꓪ ꓡ꓿ ꓮ ꓢꓳ ꓣꓳ ꓕꓲ ꓟ ꓠꓳ ꓪ ꓡ꓿ ꓮꓽ ꓙꓵ ꓔ ꓠꓬ ꓟꓬ ꓥ꓿ ꓢ ꓔꓳ ꓞꓳ ꓦꓬ ꓞꓳ ꓞꓲ ꓡꓰ ꓞꓳ꓿ ꓕꓱ ꓟ ꓠꓯꓸꓼ ꓗꓪ ꓪꓴ-ꓢ ꓙꓲ-ꓢꓴ ꓪꓴ-ꓢ ꓟꓬ ꓟ ꓙꓳ꓿ ꓕꓲ ꓟ ꓟ ꓔꓯ ꓣꓳ ꓓꓳ ꓡ ꓶ ꓠꓬ ꓟꓽ ꓚꓰꓼ ꓔ ꓟ ꓪꓴ-ꓢ ꓠꓬ ꓟꓬ ꓟ ꓙꓳ꓿ ꓢ ꓔꓳ ꓞꓳ ꓦꓬ ꓞꓳ ꓞꓲ ꓡꓰ ꓪ꓿ ꓝꓮꓲ ꓡꓯꓼ ꓫꓵ ꓥ ꓟꓲ ꓟꓬꓽ ꓡ ꓓꓻ ꓦꓲ ꓬꓲꓼ ꓡ ꓠꓬ ꓐꓳ ꓙꓲ-ꓢꓴ ꓪꓴ-ꓢ ꓐꓰ ꓚꓰꓼ ꓔ ꓟ ꓪꓴ-ꓢ ꓟꓽ ꓫꓱꓸ ꓡꓯꓽ ꓘꓳ꓿ ꓣꓳ ꓦ ꓡꓱ ꓔꓬ ꓟ ꓪꓴ-ꓢ ꓠꓬ ꓚꓰꓼ ꓢꓴ ꓪꓴ-ꓢ ꓔꓯ ꓦ ꓡꓱ ꓔꓬ꓾ ꓚꓰꓼ ꓔ ꓟ ꓪꓴ-ꓢ ꓔꓯ ꓦ ꓡꓱ ꓔꓬ꓿ ꓚꓰꓼ ꓢꓴ ꓪꓴ-ꓢ ꓔꓯ ꓦ ꓡꓱ ꓔꓬ ꓥ꓾ ꓚꓰꓼ ꓔ ꓟ ꓪꓴ-ꓢ ꓔꓯ ꓦ ꓡꓱ ꓔꓬ ꓥ꓿ ꓚꓰꓼ ꓢꓴ ꓪꓴ-ꓢ ꓔꓯ ꓦ ꓡꓱ ꓔꓬ꓿ ꓚꓰꓼ ꓢꓴ ꓪꓴ-ꓢ ꓔꓯ ꓦ ꓡꓱ ꓔꓬ ꓟ ꓑꓶꓸ ꓓꓴ ꓠꓬꓲ ꓠꓬꓲꓸ ꓠꓬꓲ ꓬꓲꓼ ꓡ ꓠꓬꓲ ꓮ ꓐꓳ ꓣꓳ ꓦ ꓡꓱ ꓟ ꓕꓱ ꓟ ꓠꓬꓲꓸ ꓠꓬꓲ ꓪꓴ-ꓢ ꓟꓲꓽ ꓙꓬ ꓗꓪ ꓗꓹ ꓛꓲ ꓟꓽ ꓗꓹ ꓛꓲ꓿ ꓖꓳ ꓡꓱ ꓠꓬꓲ ꓥꓪ ꓠꓴ ꓔꓯ ꓐꓯ ꓖꓶ ꓠꓬ ꓠꓴ ꓢꓴ ꓔꓯ ꓐꓯ ꓖꓶ꓾ ꓢꓴ ꓔꓯ ꓥ ꓟꓲ ꓐꓯ ꓖꓶ ꓠꓹ ꓟ ꓟꓽ ꓬꓳ ꓛꓲ꓿ ꓬꓳ ꓛꓲ꓿ ꓢꓴ ꓔꓯ ꓥ ꓟꓲ ꓐꓯ ꓖꓶ꓿ ꓠꓴ ꓚꓲ ꓛꓬ ꓑ ꓙꓽ ꓖꓶ ꓕꓯ ꓬꓲꓼ ꓡ ꓠꓬꓲ ꓮ ꓐꓳ ꓔꓯ ꓐꓯ ꓖꓶ꓾ ꓣꓳ ꓡꓲ ꓢꓴ ꓫꓱꓽ ꓔꓯ ꓐꓯ ꓖꓶ꓾ ꓣꓳ ꓡꓲ ꓢꓴ ꓫꓱꓽ ꓐꓳ ꓠꓬ ꓢ ꓗꓪ ꓮ ꓡꓲ ꓪ ꓙꓬ ꓡꓰ ꓕꓯ ꓡꓰ ꓙꓰ ꓠ ꓗꓹ ꓡꓲ ꓢꓴ ꓠꓲꓹ ꓟ ꓕꓲ ꓢꓲ ꓡꓲ ꓢꓴ ꓙꓬ ꓟ ꓦꓶ ꓕꓱ ꓕꓲ ꓫꓵꓹ ꓗꓪ ꓥ ꓟꓲ ꓝꓮꓲ ꓕꓲ ꓫꓵꓹ ꓗꓪ ꓛꓲ ꓣꓳ ꓕꓲ ꓗꓪ ꓙꓰ ꓠ ꓔ꓿ ꓣꓳ ꓮꓽ ꓙꓵ ꓢꓴ ꓕꓲ ꓡꓰ ꓐꓰ ꓙꓰ ꓡꓯ꓾ ꓣꓳ ꓮꓽ ꓙꓵ ꓢꓴ ꓕꓲ ꓘꓪ ꓐꓰ ꓙꓰ ꓡꓯ꓾ ꓪꓴ-ꓢ ꓗꓴꓷꓼ ꓗꓪ ꓣꓳ ꓙꓰ ꓡꓯ꓿ ꓪꓴ-ꓢ ꓗꓴꓷꓼ ꓠꓬ ꓮꓽ ꓘꓶꓸ ꓗꓹ ꓛꓲ ꓟ ꓟꓵꓽ ꓥ ꓡꓳ꓿ ꓠꓹ ꓟ ꓠꓯꓸꓼ ꓗꓪ ꓣꓳ ꓕꓱ ꓡꓱ ꓡꓳꓸ ꓟꓳˍ ꓡꓳ꓿ ꓖꓳ ꓡꓱ ꓠꓬꓲ ꓟꓲ ꓠꓯ ꓕꓯꓽ ꓢꓲ ꓗꓪ ꓦ ꓡꓱ ꓛꓱ ꓮꓽ ꓟꓬꓹ ꓙꓳˍ ꓬꓰ ꓠꓬ ꓐꓳ꓿ ꓕꓱ ꓟ ꓠꓬ ꓬꓲ ꓪꓽ ꓧꓳꓽ ꓢꓸ ꓒ ꓕꓱ ꓟ ꓓꓳ ꓡ ꓶ ꓕꓯ ꓲ-ꓓꓲ-ꓬ ꓪ ꓙꓳˍ ꓡꓳ꓿ ꓧꓳꓽ ꓢꓸ ꓒ ꓛꓲ ꓒꓯꓹ ꓞꓲꓽ ꓪꓴꓽ ꓬꓰ ꓓꓳ ꓶ ꓠꓬ ꓶꓼ ꓞꓳ ꓫꓱꓹ ꓞꓳ ꓥ ꓐꓯ ꓠꓬꓲ ꓮ ꓕꓱ ꓡꓱ ꓓꓳꓽˍ ꓫꓵꓽ ꓙꓳˍ ꓡꓳ꓿ ꓦ ꓡꓱ ꓛꓱꓹ ꓟ ꓮꓽ ꓟꓬꓹ ꓙꓳˍ ꓟꓽ ꓫꓱꓹ ꓡꓯꓽ ꓘꓳ꓿ ꓕꓱ ꓔꓳ ꓪ ꓡꓳꓸ ꓠꓬꓲ ꓠꓬ ꓕꓱ ꓟ ꓥ ꓟꓲ ꓮꓽ ꓟꓬꓹ ꓕꓲ ꓙꓳˍ ꓥꓳ꓿ ꓕꓱ ꓟ ꓥ ꓟꓲ ꓬꓲ ꓦ ꓡꓱ ꓛꓱꓹ ꓕꓲ ꓟ ꓥꓳ꓿ ꓕꓱ ꓟ ꓠꓬ ꓬꓲ ꓙꓲꓽ ꓟꓵꓽ ꓗꓪ ꓟ ꓦ ꓡꓱ ꓛꓱꓹ꓾ ꓥꓪ ꓬꓲ ꓙꓲꓽ ꓟꓵꓽ ꓗꓪ ꓛꓲ ꓕꓯ ꓖꓳ ꓔꓳ ꓟꓳˍ ꓟ ꓥꓳ꓿ ꓣꓳ ꓕꓲ ꓔꓳ ꓪ ꓵ ꓠꓬꓲ ꓡꓯ ꓡꓳ꓿ ꓖꓳ ꓡꓱ ꓠꓬꓲ ꓥꓪ ꓠꓴꓽ ꓠꓬꓲ ꓟ ꓟꓽ ꓙ ꓡꓰ ꓣꓳ ꓧꓪ ꓖꓳ ꓓꓱ ꓛꓵꓽ ꓡꓰˍ ꓟꓲ ꓣꓳ ꓠꓯꓸꓼ ꓗꓪ ꓠꓬ ꓕꓲ ꓠꓬꓲ ꓡꓰ ꓕꓲ ꓠꓬꓲ ꓬꓲ ꓫꓵꓽ ꓒꓵꓽ ꓡ ꓡꓳ꓿ ꓐꓹ ꓐ ꓠꓬ ꓬꓲ ꓑꓳꓸˍ ꓟ ꓟꓬꓱ ꓓꓳꓽ ꓮ ꓡꓲ ꓙꓳˍ ꓠꓬ ꓬꓲ ꓦ ꓗꓪ ꓐꓰ ꓠꓴ ꓪꓽ ꓠꓬꓲ ꓟ ꓠꓯꓸꓼ ꓗꓪ ꓪꓽ ꓠꓬꓲˍ ꓟ ꓢꓯꓼ ꓮ ꓡꓲ ꓖꓶ ꓡ ꓠꓹ ꓟ ꓓꓰꓽˍ ꓡꓳ꓿ ꓮ ꓡꓲꓳ ꓐꓯ ꓠꓬ ꓟꓲ ꓠꓯ ꓗꓪ ꓣꓳ ꓦꓲ ꓐꓱ ꓕꓱ ꓟ ꓐꓬ ꓡꓰ ꓠꓬ ꓡꓯꓼ ꓒꓯꓹ ꓡꓰ ꓫꓬꓹ ꓔ ꓟ ꓟꓽ ꓥ ꓟ ꓟꓴꓽ ꓗꓪ ꓗꓪ ꓟ ꓪꓴ-ꓢ ꓪꓴ-ꓢ ꓗꓪ ꓙꓳˍ ꓟ ꓣꓳ ꓢꓷꓸˍ ꓡꓳ꓿ ꓕꓲ ꓔꓳ ꓠꓬ ꓣꓳ ꓡꓳꓸ ꓠꓬꓲ ꓠꓬ ꓮꓸ ꓫꓵ ꓥ ꓐꓯ ꓠꓬ ꓣꓳ ꓞꓳ ꓤ ꓠꓯꓸꓼ ꓗꓪ ꓠꓬ ꓮꓸ ꓫꓵ ꓙꓳˍ ꓐꓯ ꓠꓬ ꓢ ꓫꓵ ꓙꓳˍ ꓡꓳ꓿ ꓮ ꓠꓬ ꓫꓵ ꓙꓳˍ ꓡꓳ ꓐꓯ ꓢ ꓫꓵ ꓧꓪꓽ ꓖꓳ ꓓꓱ ꓕꓲ ꓟ ꓦ ꓖꓳ ꓓꓱ ꓕꓲ ꓟ ꓶꓻ ꓟꓬ ꓕꓱ ꓡꓱ ꓕꓲ ꓟ ꓙꓳˍ ꓡꓳ꓿ ꓮꓸ ꓫꓵ ꓥ ꓣꓳ ꓐꓯ ꓧꓪꓽ ꓖꓳ ꓓꓱ ꓐꓰ ꓦ ꓐꓰ ꓮꓸ ꓫꓵ ꓥ ꓶꓻ ꓟꓬ ꓮ ꓟꓬ ꓟ ꓙꓳˍ ꓡꓳ ꓐꓯ ꓢ ꓟ ꓖꓶ ꓡꓰ ꓠꓬ ꓠꓬꓲꓸ ꓠꓬ ꓮ ꓡꓲ ꓗꓹ ꓐꓯ ꓠꓬ ꓕꓱ ꓔꓳ ꓐꓯ ꓡ ꓟ ꓠꓬ ꓠꓴ ꓪꓽ ꓧꓪꓽ ꓖꓳ ꓓꓱ ꓐꓰ ꓶꓻ ꓟꓬ ꓐꓰ ꓦ ꓐꓰ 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 ꓐꓯ ꓟ ꓑꓳꓸ ꓓꓴ ꓠꓬ ꓕꓱ ꓟ ꓠꓬ ꓮ ꓡꓲ ꓗꓹ ꓐꓯ ꓬꓲ ꓡꓰ ꓗꓷ ꓔ ꓗꓹ ꓟ ꓢꓷꓸ ꓡꓰ ꓓꓴ ꓥ ꓡꓳ꓿ ꓐꓰ ꓐꓯ ꓟ ꓕꓱ ꓟ ꓠꓬ ꓖꓳ ꓔꓳ ꓘꓶꓽ ꓠꓽ ꓖꓳ ꓘꓶꓽ ꓡꓳ ꓖꓳ ꓗꓳ ꓟ ꓑꓳꓸ ꓓꓴ ꓠꓬ ꓧꓪꓽ ꓖꓳ ꓓꓱ ꓦ ꓶꓻ ꓟꓬ ꓐꓯ ꓟ ꓕꓱ ꓟ ꓢ ꓫꓵꓽ ꓙꓳˍ ꓡꓳ꓿ ꓡꓳ ꓟꓲ ꓥꓳ ꓐꓯ ꓠꓬ ꓘꓹ ꓠ ꓢꓯꓼ ꓪꓴꓸ ꓠꓬꓲ ꓐꓯˍ ꓟ ꓕꓱ ꓢ ꓫꓵꓽ ꓪ꓿ ꓖꓳ ꓡꓱ ꓠꓬ ꓕꓱ ꓔꓳꓸ ꓠꓬ ꓣꓳ ꓡꓳꓸ ꓟꓳ ꓮꓸ ꓫꓵ ꓡꓳꓸ ꓟꓳ ꓐꓯ ꓠꓬ ꓕꓱ ꓔꓳꓸ ꓪ ꓝꓲ ꓓꓴ ꓒꓳ-ꓡꓳ ꓕꓱ ꓡꓱ ꓐꓯˍ ꓡꓳ꓿ ꓥꓪ ꓠꓴ ꓪꓽ ꓐꓱ ꓪꓽ ꓘꓴ ꓝꓲˍ ꓡꓳ꓿ ꓬꓲ-ꓩꓴ-ꓢꓴ ꓘꓳ ꓡꓱ ꓞꓳ ꓢꓴ ꓐꓴ ꓝꓮꓲ ꓠꓬ ꓘꓳ ꓡꓱ ꓞꓳ ꓢꓴ ꓐꓴ ꓐꓱ ꓪꓽ ꓘꓴ ꓝꓲˍ ꓡꓳ꓿ ꓥꓪ ꓪꓽ ꓘꓴˍ ꓟ ꓬꓲ ꓘꓶꓽ ꓠꓬ ꓫꓵꓽ ꓥ ꓐꓯ ꓠꓬ ꓠꓴ ꓪꓽ ꓠꓯꓸꓼ ꓗꓪ ꓟ ꓡ ꓞꓳ ꓔꓯ ꓪꓴꓽ ꓡ ꓠꓹ ꓟ ꓐꓱ ꓥꓪ ꓪꓽ ꓘꓴˍ ꓡꓳ ꓕꓱ ꓡꓱ ꓐꓯˍ ꓡꓳ꓿ ꓖꓳ ꓡꓱ ꓠꓬꓲ ꓣꓳ ꓠꓬ ꓡ ꓞꓳ ꓟ ꓗꓪ ꓖꓳ ꓓꓱ ꓕꓲ ꓟ ꓮꓸ ꓫꓵ ꓖꓳ ꓓꓱ ꓕꓲ ꓟ ꓙꓳˍ꓿ ꓮꓸ ꓫꓵ ꓖꓳ ꓓꓱ ꓕꓲ ꓟ ꓙꓳˍ꓿ ꓖꓳ ꓓꓱ ꓕꓲ ꓟ ꓙꓳˍ ꓟ ꓙꓳˍ꓿ ꓣꓳ ꓧꓪ ꓖꓳ ꓓꓱ ꓕꓲ ꓟ ꓙꓳˍ ꓕꓯ ꓥ꓾ ꓣꓳ ꓧꓪ ꓖꓳ ꓓꓱ ꓟꓲ ꓕꓲ ꓟ ꓙꓳˍ ꓡꓳ꓿ ꓣꓳ ꓧꓪ ꓖꓳ ꓓꓱ ꓕꓲ ꓟ ꓠꓬ ꓝꓮꓲ ꓕꓲ ꓟ ꓮꓸ ꓫꓵ ꓖꓳ ꓓꓱ ꓥ꓿ ꓦ ꓖꓳ ꓓꓱ ꓠꓬꓲꓸ ꓠꓬꓲ ꓬꓲꓼ ꓤ ꓠꓬ ꓐꓳ ꓬꓰ-ꓢꓴ ꓬꓲ ꓑꓮꓲ ꓡ ꓔꓬ ꓟ ꓕꓱ ꓟ ꓠꓬ ꓧꓪ ꓖꓳ ꓓꓱ ꓐꓱ ꓥ꓾ ꓦ ꓐꓱ ꓥ꓿ ꓬꓲꓼ ꓤ ꓠꓬꓲ ꓤ ꓐꓳ ꓣꓳ ꓙꓳ ꓠꓬꓲ ꓧꓪ ꓖꓳ ꓓꓱ ꓐꓱ ꓥ ꓠꓬ ꓕꓲ ꓐꓱ ꓢꓴ ꓐꓴ ꓟꓵ ꓐꓱ ꓘꓶ ꓬꓲꓼ ꓔ ꓟ ꓗꓪ ꓐꓰ ꓠꓽ ꓔꓲ ꓠꓬꓲ ꓡ ꓔꓬ ꓟ ꓙꓳˍ ꓟ ꓙꓳˍ꓿ ꓕꓱ ꓠꓬꓲ ꓢ ꓡꓲ ꓠꓬꓲ ꓟ ꓠꓯꓸꓼ ꓗꓪ ꓙꓲ ꓙꓲ ꓡ ꓡ ꓗꓪ ꓒꓴ ꓡꓰ ꓠꓬꓲ ꓣꓱꓽ ꓠ ꓗꓹ ꓬꓲ꓿ ꓖꓳ ꓡꓱ ꓥ ꓟꓲ ꓣꓳ ꓦ ꓐꓱ ꓥ ꓡꓳ꓿ ꓣꓳ ꓦ ꓐꓱ ꓥ ꓟ ꓐꓴ ꓓꓴ ꓦ ꓕꓱ ꓟ ꓔꓯ ꓫꓬꓼ ꓙꓳ ꓡ ꓠꓹ ꓟ ꓐꓱ ꓶ ꓣꓳ ꓕꓱ ꓡꓱ ꓐꓰ ꓪꓴ-ꓢ ꓐꓯ ꓘꓶ ꓟꓽ ꓘꓳ ꓣꓴ ꓟꓽ ꓓ꓾ ꓟꓸ ꓟꓲ ꓟꓽ ꓢꓳ ꓟꓽ ꓓ꓾ ꓪꓴ-ꓢ ꓔꓯ ꓟꓽ ꓫꓱꓸ ꓖꓶ ꓟꓽ ꓓ꓾ ꓪꓴ-ꓢ ꓐꓯ ꓘꓶ ꓟꓽ ꓵ ꓟꓽ ꓓ꓿ ꓕꓱ ꓟ ꓠꓬ ꓣꓳ ꓧꓪ ꓖꓳ ꓓꓱ ꓦ ꓕꓱ ꓟ ꓢꓯꓼ ꓙꓳ ꓡ ꓠꓹ ꓟ ꓥ꓿ ꓝꓲ ꓓꓴ ꓒꓳ-ꓡꓳ ꓠꓬ ꓥꓪ ꓠꓴ ꓪꓽ ꓖꓳ ꓓꓱ ꓗꓪ ꓜꓽ ꓟꓲ ꓔꓬ ꓢ ꓠꓹ ꓟ ꓐꓱ ꓪꓽ ꓘꓴˍ ꓟꓽ ꓐꓯ꓾ ꓠꓴ ꓪꓽ ꓧꓪ ꓖꓳ ꓓꓱ ꓠꓯꓸꓼ ꓗꓪ ꓥ ꓠꓴ ꓪꓽ ꓦ ꓕꓱ ꓟ ꓫꓬꓼ ꓙꓳ ꓢꓲ ꓠꓬꓲ ꓪꓴ-ꓢ ꓠꓯꓸꓼ ꓗꓪ ꓬꓲ ꓪꓽ ꓠꓬꓲˍ ꓟ ꓟꓬꓱꓽ ꓔꓯ ꓬꓰ ꓐ ꓡ ꓠꓹ ꓟ ꓐꓱ ꓥꓪ ꓠꓴ ꓪꓽ ꓔꓯ ꓪꓽ ꓘꓴ ꓜꓽˍ ꓡꓳ ꓕꓱ ꓡꓱ ꓐꓯˍ ꓡꓳ꓿ ꓬꓲꓼ ꓤ ꓠꓬꓲ ꓤ ꓐꓴ ꓠꓴ ꓪꓽ ꓧꓶ ꓥꓪ ꓔꓯ ꓪꓽ ꓘꓴ ꓜꓽ꓿ ꓥꓪ ꓠꓴ ꓠꓬꓲ ꓫꓵꓸ ꓢꓴ ꓐꓴ ꓥ ꓟꓲ ꓕꓱ ꓡꓱ ꓛꓲ ꓕꓯ ꓠꓬꓲꓸ ꓠꓬꓲ ꓬꓲ ꓖꓳ ꓡꓱ ꓐꓰ ꓮ ꓠꓬꓲ ꓥꓪ ꓖꓶ ꓡꓰ ꓠꓬꓲ ꓕꓲ ꓔꓳ ꓪ ꓮ ꓢꓳ ꓟꓸ ꓒ ꓐꓴ ꓟꓸ ꓟ ꓐꓴ ꓐꓰ ꓮ ꓟꓬꓹ ꓟꓳ ꓡ ꓗꓹ ꓟꓸ ꓒ ꓠꓴ ꓪꓽ ꓬꓲ ꓙꓵꓻ ꓮ ꓟꓬꓹ ꓟ ꓡꓳ ꓕꓱ ꓡꓱ ꓐꓰ ꓐꓯˍ ꓡꓳ꓿ ꓥꓪ ꓠꓴꓽ ꓥ ꓟꓲ ꓕꓲ ꓔꓲ ꓬꓲꓼ ꓙꓰ ꓟꓽ ꓢꓲ꓿ ꓥꓪ ꓠꓴꓽ ꓠꓴ ꓪꓽ ꓔꓯ ꓢꓲꓽ ꓙꓬ ꓟ ꓕꓱ ꓟ ꓠꓬ ꓕꓲ ꓠꓬꓲ ꓠꓬꓲ ꓠꓬ ꓐꓯˍ ꓟ ꓠꓬ ꓥꓪ ꓠꓴꓽ ꓕꓲ ꓔꓲ ꓔꓬ ꓕꓲ ꓔꓬ ꓟꓽ ꓐꓳ꓿ ꓖꓶ ꓡꓰ ꓥ ꓟꓲ ꓬꓰ-ꓢꓴ ꓟꓵ ꓑꓶꓸ ꓓꓴ ꓥꓪ ꓠꓴꓽ ꓟꓴ ꓤ ꓔꓬ ꓟꓽ ꓥ ꓕꓲ ꓗꓷ ꓡꓳ꓿ ꓮꓸ ꓫꓵ ꓑꓶꓸ ꓓꓴ ꓥ ꓐꓯ ꓠꓬ ꓣꓳ ꓮꓽ ꓙꓵ ꓕꓲ ꓕꓲ ꓔꓲ ꓧꓹ ꓡ ꓟ ꓥꓳ꓿ ꓮ ꓟꓶ ꓥꓪ ꓚꓲ ꓛꓬ ꓧꓶꓸ ꓕꓯ ꓡꓰ ꓮꓽ ꓙꓵ ꓔꓯ ꓕꓲ ꓕꓲ ꓔꓲ ꓡ ꓕꓯ ꓣꓳ ꓟꓸ ꓒ ꓐ ꓠ ꓐ ꓗꓪ ꓐꓰ ꓔꓲ ꓓꓶꓽ ꓡ ꓕꓯ ꓖꓳ ꓕꓯ ꓠꓬ ꓥꓪ ꓦꓬꓼ ꓠꓬꓲ ꓔꓯ ꓥꓪ ꓡꓳꓸ ꓠꓬꓲˍ ꓡꓳ꓿ ꓥꓪ ꓦꓬꓼ ꓠꓬꓲ ꓔꓯ ꓡꓳꓸ ꓠꓬꓲ ꓶ ꓕꓯ ꓠꓬ ꓖꓳ ꓗꓪ ꓝꓮꓲ ꓟꓬꓱꓽ ꓣꓱꓽ ꓖꓳ ꓠꓬꓲꓽ ꓘꓳ ꓙꓳˍ ꓟ ꓠꓯꓸꓼ ꓗꓪ ꓬꓲ ꓪꓽ ꓔꓯ ꓕꓴꓲ ꓠꓬꓲ ꓶ ꓕꓯ ꓬꓲ ꓪꓽ ꓠꓬ ꓮ ꓡꓲ ꓐꓯˍ ꓐꓯ ꓓꓻ ꓡꓳ꓿ ꓟꓸ ꓒ ꓥꓪ ꓔꓯ ꓗꓸ ꓠꓯꓸ ꓢꓲ ꓪ ꓚꓽ ꓥ ꓖꓶ ꓓꓻ ꓡꓳ꓿ ꓐꓰ ꓐꓯ ꓢꓲ ꓠꓬꓲ ꓗꓸ ꓠꓯꓸ ꓢꓲ ꓪ ꓕꓲ ꓟ ꓚꓽ ꓓꓴ ꓬꓰ ꓟꓯꓼ ꓕꓯ ꓢꓲ ꓪ ꓕꓲ ꓟ ꓚꓽ ꓓꓴ ꓬꓰ ꓠꓬ ꓕꓱ ꓠꓬꓲ ꓗꓷ ꓚ ꓪ ꓠꓬ ꓕꓲ ꓠꓽ ꓡꓰ ꓙꓲ ꓙꓲ ꓡ ꓡ ꓦꓲ ꓠꓬꓲ ꓬꓲ ꓙꓵꓻ ꓛꓱꓼ ꓡꓰ ꓟꓶˍ ꓟ ꓑꓶꓸ ꓓꓴ ꓠꓬ ꓖꓶ ꓡꓰ ꓠꓬ ꓢꓸ ꓠꓯꓹ ꓟꓳꓼ ꓡꓳ ꓗꓪ ꓥꓪ ꓠꓴꓽ ꓕꓱ ꓡꓱ ꓬꓲꓼ ꓙꓰ ꓠ ꓗꓷ ꓡꓳ꓿ ꓖꓶ ꓡꓰ ꓠꓬ ꓠꓬꓲꓸ ꓠꓬꓲ ꓣꓳ ꓮꓽ ꓙꓵ ꓢꓴ ꓐꓴ ꓕꓱ ꓡꓱ ꓪ ꓔꓬ ꓢꓴ ꓐꓴ ꓥꓪ ꓠꓴꓽ ꓕꓱ ꓕꓲ ꓧꓪꓹ ꓛꓲ ꓡ ꓟ ꓗꓪ ꓠꓴ ꓪꓽ ꓔꓯ ꓟꓳꓻ ꓡꓰˍ ꓟ ꓑꓶꓸ ꓓꓴ ꓥꓪ ꓠꓴꓽ ꓔꓯ ꓫꓬꓼ ꓪꓽ ꓮꓽ ꓟꓬꓹ ꓘꓳ ꓣꓴ ꓟꓶ ꓡꓳ꓿ ꓙꓲ-ꓢꓴ ꓢꓲ ꓤ ꓐꓯˍ ꓟ ꓠꓬ ꓥꓪ ꓠꓴ ꓔꓯ ꓡꓳꓸ ꓟꓳˍ ꓕꓯ ꓥꓪ ꓫꓬꓼ ꓪꓽ ꓕꓲ ꓟ ꓒꓱꓼ ꓡ ꓥꓳ꓿ ꓥꓪ ꓔꓯ ꓠꓴ ꓡꓳꓸ ꓟꓳˍ ꓕꓯ ꓠꓴ ꓠꓯꓸꓼ ꓗꓪ ꓢꓯꓼ ꓪꓽ ꓕꓲ ꓟ ꓘꓳ ꓣꓴ ꓟꓶˍ ꓥꓳ꓿ ꓖꓳ ꓟ ꓑꓶꓸ ꓓꓴ ꓠꓬ ꓠꓬꓲꓸ ꓠꓬꓲ ꓮꓸ ꓫꓵ ꓥ ꓐꓯ ꓠꓬ ꓕꓲ ꓔꓳꓸ ꓪ ꓠꓬꓲꓸ ꓠꓬꓲ ꓣꓳ ꓐꓳ ꓔꓯ ꓕꓲ ꓔꓳꓸ ꓪ ꓠꓬ ꓫꓵꓻ ꓘꓶꓽ ꓡꓰˍ ꓡꓳ ꓐꓯˍ ꓟ ꓕꓲ ꓟ ꓠꓬ ꓮꓸ ꓫꓵ ꓥ ꓐꓯ ꓠꓬ ꓣꓳ ꓡ ꓞꓳ ꓕꓲ ꓟ ꓠꓬ ꓫꓵꓻ ꓘꓶꓽ ꓡꓰ ꓐꓯ ꓗꓸ ꓠꓯꓸ ꓥꓪ ꓗꓸ ꓠꓯꓸ ꓐꓯ ꓞꓳ ꓡꓯ꓿ ꓞꓳ ꓤ ꓐꓱ ꓶ ꓕꓲ ꓧꓪꓹ ꓫꓵꓻ ꓠꓹ ꓟ ꓞꓷꓹ ꓔ ꓢꓲ ꓫꓵꓻ ꓗꓸ ꓠꓯꓸ ꓐꓯ ꓟꓴ ꓘꓶꓽˍ ꓟ ꓙꓳˍ ꓡꓳ꓿ ꓦꓲ-ꓐꓱ-ꓣꓴ ꓕꓳ ꓶ 9 ꓕꓱ 27 ꓝꓲ ꓞꓳ ꓤ ꓐꓱ ꓶ ꓕꓲ ꓧꓪꓹ ꓫꓵꓻ ꓠꓹ ꓟ ꓞꓷꓹ ꓔ ꓢꓲ ꓫꓵꓻ ꓗꓸ ꓠꓯꓸ ꓐꓯ ꓟꓴ ꓘꓶꓽˍ ꓟ ꓙꓳˍ ꓡꓳ꓿ ꓡꓴ ꓮ ꓧꓪꓹ ꓬꓲ ꓙꓵꓹ ꓑꓱ ꓡ ꓥꓳ ꓐꓯ ꓠꓬ ꓥꓪ ꓡꓯ ꓟꓸ ꓒ ꓟꓸ ꓒ ꓐꓳ ꓠꓯꓸ ꓠꓯꓸ ꓑꓬꓼ ꓐꓰ ꓠꓳ ꓠꓯꓸ ꓠꓯꓸ ꓮꓽ ꓛꓬ ꓐꓰ ꓠꓳ ꓥꓪ ꓠꓽ ꓮꓽ ꓫꓵ ꓡꓳ ꓫꓳ ꓕꓱ ꓡꓱ ꓙꓰ ꓡ ꓠꓬꓲ ꓮ ꓟ ꓑꓶꓸ ꓓꓴ ꓠꓬꓲ ꓬꓰ ꓪꓰ ꓢꓲ ꓛꓲ ꓡꓳ ꓪꓳ ꓠꓯꓸ ꓠꓯꓸ ꓡꓰ ꓕꓱ ꓡꓱ ꓐꓯ ꓮ ꓡ ꓕꓯ ꓔꓳ ꓕꓱ ꓡꓱ ꓬꓰ ꓡ ꓕꓯ ꓔꓳ ꓮ ꓕꓱ ꓡꓱ ꓠꓬ ꓝꓮꓲ ꓟꓲ ꓞꓲ ꓓ ꓐꓳ ꓡ ꓡ ꓛꓬ ꓓꓰ ꓡ ꓔ ꓢꓯꓼ ꓟꓲ ꓠꓲ ꓡ ꓢꓯꓼ ꓠꓽ ꓬꓲ ꓡ ꓳ ꓝꓮꓲ ꓞꓲ ꓙꓴ ꓓꓻ ꓬꓲ ꓡꓳ꓿ ꓖꓶ ꓡꓰ ꓠꓬ ꓠꓬꓲꓸ ꓠꓬꓲ ꓬꓯꓼ ꓠꓬ ꓐꓳ ꓣꓳ ꓠꓬꓲꓸ ꓟꓲ ꓕꓲ ꓔꓳꓸ ꓛꓲ ꓡ ꓟ ꓠꓴ ꓐꓱ ꓶ ꓟꓽ ꓢꓴ ꓡꓰ ꓥꓪ ꓗꓸ ꓠꓯꓸ ꓐꓯ ꓢꓴ ꓡꓯ꓿ ꓬꓲ ꓗꓴꓷꓼ ꓐꓰ ꓬꓲ ꓙꓲ ꓫꓬ ꓟ ꓔꓯ ꓧꓶꓸ ꓕꓯ ꓧꓪ ꓖꓳ ꓡꓱ ꓠꓬ ꓖꓴ ꓜꓴ ꓕꓱ ꓟꓬ ꓟ ꓮꓽ ꓙꓵ ꓠꓴ ꓪꓽ ꓔꓯ ꓡꓴ ꓖꓶ ꓡ ꓥꓳ꓿ ꓬꓲ ꓠꓬ ꓐꓳ ꓣꓳ ꓪꓴ-ꓢ ꓟꓲꓽ ꓙꓬ ꓗꓪ ꓕꓱ ꓡꓱ ꓠꓬꓲꓸ ꓠꓸ ꓔꓬ ꓟ ꓕꓱ ꓔꓳꓸ ꓣꓳ ꓬꓰ-ꓢꓴ ꓑꓮꓲ ꓢ ꓠꓬꓲ ꓬꓰ ꓡ ꓟ ꓠꓬꓲꓸ ꓠꓸ ꓔꓬ ꓟ ꓕꓱ ꓟ ꓣꓳ ꓒꓴ ꓒꓬꓹ ꓔꓬ ꓟ ꓟꓽ ꓥ꓿ ꓶꓼ ꓤ ꓫꓱꓹ ꓤ ꓧꓪ ꓔꓬ ꓡꓳ꓿ ꓦ-ꓡꓱ-ꓡꓴ-ꓬ꓿ ꓠꓴ ꓬꓰ ꓔ ꓟ ꓟꓵꓽ ꓐꓱꓽ ꓘꓶ ꓪꓴ-ꓢ ꓕꓲ ꓟꓬꓲ ꓟꓽ ꓢꓴ ꓡꓰ ꓞꓲ ꓠꓴ ꓗꓸ ꓠꓯꓸ ꓢꓲ ꓗꓪ ꓔꓶ ꓔ ꓟ ꓠꓴ ꓗꓸ ꓠꓯꓸ ꓢꓲ ꓗꓪ ꓝꓸ ꓔ ꓟ ꓠꓴ ꓟꓵꓽ ꓐꓱꓽ ꓘꓶ ꓐꓰ ꓗꓴꓸ ꓙꓲꓽ ꓙꓳˍ ꓟ ꓮꓽ ꓙꓵ ꓗꓪ ꓪꓴ-ꓢ ꓠꓬ ꓠꓴ ꓔꓯ ꓡꓴꓽ ꓖꓶ ꓡ ꓥꓳ꓿ ꓪꓴ-ꓢ ꓠꓬ ꓟꓽ ꓢꓴ ꓡ꓿ ꓠꓬꓲꓸ ꓠꓬꓲ ꓪꓴ-ꓢ ꓔꓯ ꓫꓱꓸ ꓖꓶ ꓙꓵꓹ ꓡꓰ ꓧꓪ ꓠꓬꓹ ꓟꓽ ꓟꓶ ꓟꓶ꓾ ꓢꓴ ꓬꓰ-ꓢꓴ ꓑꓮꓲ ꓬꓰ ꓥ ꓟꓲ ꓬꓰ-ꓢꓴ ꓑꓮꓲ ꓬꓰ ꓠꓬꓹ ꓟꓽ ꓟꓶ ꓟꓶ꓾ ꓗꓸ ꓠꓯꓸ ꓢꓲ ꓪꓽ ꓟꓬꓽ ꓗꓷ ꓟꓬꓽ ꓔꓬ ꓢꓴ ꓔꓯ ꓠꓴ ꓪꓽ ꓚꓱꓹ ꓬꓲꓼ ꓚꓰ ꓶ ꓡꓳꓸ ꓠꓬꓲ ꓛꓬꓳ꓿ ꓣꓳ ꓔꓯ ꓢꓲ ꓮ ꓟꓬ ꓞꓲ ꓗꓽ ꓗꓳ ꓬꓰ꓿ ꓠꓬꓲꓸ ꓠꓬꓲ ꓬꓲꓼ ꓠꓬ ꓐꓳ ꓕꓲ ꓐꓱ ꓢꓴ ꓐꓴ ꓶꓻ ꓡꓯꓼ ꓮꓽ ꓘꓶꓸ ꓬꓰ ꓮꓽ ꓘꓶꓸ ꓣꓳ ꓡꓰ ꓛꓬ ꓡꓰ ꓟꓴꓽ ꓗꓳꓸ ꓔꓬ ꓫꓬꓼ ꓠꓬ ꓙꓳ꓿ ꓢꓴ ꓑꓮꓲ ꓬꓰ ꓔꓬ ꓣꓳ ꓕꓲ ꓗ ꓗ ꓮꓽ ꓘꓶꓸ ꓕꓽ ꓔꓶ꓿ ꓢꓴ ꓢꓴ ꓜꓲꓼ ꓓꓴ ꓟꓸ ꓟꓲ ꓬꓰ ꓔꓬ ꓣꓳ ꓕꓲ ꓖ ꓮ ꓖ ꓶꓸ ꓕꓽ ꓛꓲ ꓢꓲ ꓬꓰ ꓪꓴ ꓠꓯꓸ ꓞꓲꓼ ꓦꓲ ꓗꓪ ꓠꓯꓸ ꓞꓲ ꓟꓸ ꓒ ꓠꓻ ꓧꓪ ꓟꓽ ꓓ ꓠꓻ ꓧꓪ ꓟꓽ ꓠꓻ ꓫꓵꓽ ꓠꓻ ꓠꓴ ꓔꓯ ꓠꓶꓽ ꓡ ꓗꓪ ꓥꓪ ꓗꓸ ꓠꓯꓸ ꓐꓯ ꓞꓳ ꓡꓯ꓿ ꓠꓴ ꓪꓽ ꓠꓬ ꓬꓲꓻ ꓧꓳꓽ ꓧꓪ ꓠꓴ ꓪꓽ ꓪꓴ-ꓢ ꓔꓯ ꓣꓱꓽ ꓙ ꓐꓷ ꓠꓬ ꓤ ꓓꓴ ꓔꓯ ꓥ ꓟꓲ ꓓꓳ ꓓꓴ ꓔꓯ ꓥ ꓟꓲ ꓥꓪ ꓡꓰ ꓶꓼ ꓥꓳꓽ ꓙꓳ ꓖꓶ ꓢꓲ ꓠꓻ ꓫꓵꓽ ꓠꓻ ꓙꓰꓽ ꓔꓯ ꓠꓴ ꓪꓽ ꓗꓳ ꓡꓳ ꓗꓪ ꓐꓰ ꓣꓴ ꓩꓴ ꓗꓷ ꓥꓳ꓿ ꓠꓴ ꓪꓽ ꓠꓬ ꓬꓲꓻ ꓧꓳꓽ ꓧꓪ ꓪꓴ-ꓢ ꓔꓯ ꓣꓱꓽ ꓙ ꓐꓷ ꓠꓬ ꓠꓴ ꓜꓽ ꓓꓴ ꓔꓯ ꓥ ꓟꓲ ꓠꓴ ꓓꓳ ꓓꓴ ꓔꓯ ꓥ ꓟꓲ ꓥꓪ ꓡꓰ ꓶꓼ ꓥꓳꓽ ꓙꓳ ꓖꓶ ꓢꓲ ꓠꓻ ꓫꓵꓽ ꓠꓻ ꓙꓰꓽ ꓔꓯ ꓠꓴ ꓪꓽ ꓗꓳ ꓡꓳ ꓗꓪ ꓐꓰ ꓣꓴ ꓦꓬꓼ ꓗꓷ ꓥꓳ꓿ ꓥꓳ ꓚꓲ ꓔꓳ ꓪ ꓓꓳ ꓙꓰ ꓕꓳ ꓶ 23 ꓕꓱ ꓟ 25 ꓝꓲ ꓗꓪ ꓬꓲꓻ ꓧꓳꓽ ꓧꓪ ꓪꓴ-ꓢ ꓔꓯ ꓣꓱꓽ ꓙ ꓐꓷ ꓠꓬ ꓠꓴ ꓠꓻ ꓓꓴ ꓔꓯ ꓥ ꓟꓲ ꓠꓴ ꓫꓸ ꓓꓴ ꓔꓯ ꓥ ꓟꓲ ꓪꓴ-ꓢ ꓡꓰ ꓠꓴ ꓔꓯ ꓓꓻ ꓡꓰ ꓝꓲ ꓥꓳ ꓕꓱ ꓡꓱ ꓐꓯ ꓬꓲꓼ ꓤ ꓠꓬꓲ ꓤ ꓐꓴ ꓕꓲ ꓐꓱ ꓢꓴ ꓐꓴ ꓠꓻ ꓠꓯ ꓠꓻ ꓫꓬꓼ ꓦ ꓓꓴ ꓠꓯ ꓟꓽ ꓙꓳ꓿ ꓠꓯ ꓞꓲꓼ ꓒ ꓔꓯ ꓖꓪ ꓙꓰ ꓢꓲ ꓠꓬꓲ ꓢꓸ ꓠꓬꓲ ꓶꓻ ꓢꓸ ꓟꓽ ꓓꓳ ꓡ꓿ ꓝꓮꓲ ꓙꓳ ꓐꓽ ꓗꓹ ꓪ ꓙꓰ ꓢꓲ ꓠꓬꓲ ꓢꓸ ꓠꓬꓲ ꓶꓻ ꓢꓸ ꓟꓽ ꓓꓳ ꓡ꓿ ꓠꓯ ꓞꓲꓼ ꓒ ꓐꓴ ꓑ ꓣ ꓗꓳ ꓐꓴ ꓮ ꓟꓬꓹ ꓢꓸ ꓠꓬꓲ ꓶꓻ ꓫꓵꓽ ꓪ ꓢꓸ ꓶꓻ ꓢꓸ ꓟꓽ ꓓꓳ ꓡ꓿ ꓫꓬꓹ ꓢꓸ ꓢꓸ ꓟꓽ ꓓꓳ ꓡ꓿ ꓣꓳ ꓙꓲ-ꓢꓴ ꓢꓲ ꓤ ꓐꓴ ꓠꓴ ꓕꓱ ꓡꓱ ꓗꓹ ꓞꓹ ꓥꓳ ꓐꓳ ꓐꓯ ꓠꓬ ꓠꓴ ꓠꓻ ꓫꓬꓹ ꓠꓹ ꓟ ꓕꓽ ꓬꓰ ꓦ꓿ ꓪꓴ-ꓢ ꓔꓯ ꓣꓱꓽ ꓙ꓾ ꓪꓴ-ꓢ ꓔꓯ ꓫꓱꓸ ꓖꓶ꓿ ꓑꓮꓲ ꓕꓱ ꓕꓲ ꓑꓮꓲ ꓟ ꓠꓯꓸꓼ ꓗꓪ ꓪꓴ-ꓢ ꓐꓯ ꓘꓶ ꓔꓯ ꓠ ꓠꓹ ꓟ ꓑꓶꓸ ꓓꓴ ꓠꓴ ꓪꓽ ꓦꓲ ꓘꓴꓽ ꓗꓪ ꓠꓴ ꓠꓯꓸꓼ ꓗꓪ ꓪꓴ-ꓢ ꓓꓵꓽ ꓙꓽ ꓟꓶ ꓓꓴ ꓕꓲ ꓟ ꓒꓱ ꓡ꓿ ꓪꓴ-ꓢ ꓐꓯ ꓘꓶ ꓠꓬ ꓪꓽ ꓠꓬꓲˍ ꓡꓳ꓿ ꓪꓴ-ꓢ ꓐꓯ ꓘꓶ ꓔꓯ ꓑ ꓙꓽ ꓢꓴ ꓥ ꓕ ꓑꓳꓸ ꓬꓲ ꓖꓳꓽ ꓮ ꓕꓯ ꓟꓽ ꓗꓷ ꓡꓰ꓿ ꓢꓲ ꓒꓽ ꓬꓰ-ꓢꓴ ꓐꓯ ꓘꓶ ꓔꓯ ꓠ ꓠꓹ ꓢꓴ ꓥ ꓕ ꓑꓳꓸ ꓮ ꓕꓯ ꓦꓶ ꓟꓽ ꓦꓶ ꓙ ꓟꓽ ꓪ ꓬꓲ ꓙꓰ꓿ ꓕꓲ ꓠꓬꓲ ꓡꓱꓸꓼ ꓢꓲ ꓒꓽ ꓬꓰ-ꓢꓴ ꓟꓸ ꓟꓲ ꓝꓸ ꓟ ꓗꓪ ꓠꓸ ꓠꓸ ꓔꓬ ꓢꓴ ꓐꓴ ꓟꓲ ꓡꓯꓸ ꓔꓯ ꓢꓲ ꓒꓽ ꓬꓰ-ꓢꓴ ꓐꓯˍ ꓡꓳ꓿ ꓬꓲ ꓪꓽ ꓔꓯ ꓦꓶ ꓟꓽ ꓦꓶ ꓙ ꓕꓽ ꓬꓲ ꓙꓰ ꓝꓲ꓿ ꓥꓪ ꓬꓲ ꓪꓽ ꓔꓯ ꓖꓶ ꓜꓽ ꓠꓬꓲ ꓫꓵ ꓠꓴ ꓪꓽ ꓡꓯ ꓒꓴ ꓟꓬ ꓞꓲ ꓔꓯ ꓠꓬꓲ ꓦꓬꓼ ꓓꓻ ꓡꓳ꓿ ꓟꓽ ꓙꓳ ꓛꓲ ꓠꓴ ꓪꓽ ꓗꓳ ꓡꓳ ꓪ ꓫꓵ ꓔꓯ ꓑ ꓑ ꓥꓪ ꓑꓬ ꓥꓪ ꓠꓬꓲ ꓟ ꓥꓪ ꓡꓯ ꓖꓶ ꓡ꓿ ꓬꓰ-ꓢꓴ ꓠꓬ ꓪꓴ-ꓢ ꓔꓯ ꓫꓸ ꓟꓳ ꓖꓶ ꓗꓷ ꓕꓯ ꓞꓳ ꓣꓳ ꓥꓪ ꓔꓴ ꓟ ꓔꓯ ꓖꓶ ꓙ ꓢꓲ ꓠꓬꓲ ꓙꓽ ꓙꓰ ꓡꓰ ꓟ ꓟꓬ ꓥ ꓐꓯ꓿ ꓢꓲ ꓠꓬꓲ ꓠꓴ ꓘꓴ ꓠꓴ ꓓꓵꓽ ꓙꓽ ꓡ ꓠꓬ ꓑꓮꓲ ꓟꓲ ꓬꓰ ꓬꓰ ꓪꓴ-ꓢ ꓐꓯ ꓘꓶ ꓟꓽ ꓢꓳ ꓢꓳ ꓠꓴ ꓦꓲ ꓪ ꓔꓯ ꓠꓴ ꓟꓬꓱꓽ ꓬꓰ ꓠꓬ ꓪ ꓜꓲ ꓪ ꓜꓽ ꓐꓯ ꓓꓵꓽ ꓙ ꓙꓰ ꓡꓰ ꓓꓴ ꓟꓽ ꓙꓳ꓿ ꓪꓴ-ꓢ ꓔꓯ ꓣꓱꓽ ꓙ ꓔꓯ ꓕꓯ ꓠꓬ ꓪꓴ-ꓢ ꓟꓲꓽ ꓙꓬ ꓗꓪ ꓔꓯ ꓕꓯ ꓠꓬ ꓠꓴ ꓜꓽ ꓓꓴ ꓕꓱ ꓟ ꓠꓯꓸꓼ ꓗꓪ ꓠꓴ ꓐꓱ ꓶ ꓠꓯ ꓛꓲ ꓒꓵꓽ ꓡ ꓡꓳ꓿ ꓠꓴ ꓐꓱ ꓶ ꓥ ꓟꓲ ꓫꓬꓼ ꓙꓳ ꓓꓴ ꓒꓵꓽ ꓡ ꓡꓳ꓿ ꓠꓴ ꓜꓽ ꓓꓴ ꓔꓯ ꓥ ꓟꓲ ꓠꓴ ꓓꓴ ꓔꓯ ꓥ ꓟꓲ ꓥꓪ ꓡꓰ ꓶ ꓥꓳ ꓙꓳ ꓢꓲ ꓠꓻ ꓫꓵꓽ ꓠꓻ ꓙꓰ ꓔꓯ ꓥꓪ ꓗꓳ ꓡꓳ ꓗꓪ ꓐꓰ ꓢꓴ ꓩꓴ ꓗꓷ ꓥꓳ ꓐꓯ ꓡꓳ꓿ ꓥꓪ ꓔꓽ ꓠꓯꓹ ꓪ ꓙꓰ ꓠꓬꓲ ꓟꓸ ꓟꓲ ꓚ ꓔꓯ ꓕꓯ ꓮ ꓡꓲ ꓐꓯ ꓐꓯ ꓠꓬ ꓖꓳ ꓔꓳ ꓪ ꓟꓲ ꓤ ꓐ ꓕꓲ ꓟ ꓟ ꓕꓲ ꓐꓯ ꓟꓸ ꓒꓳ ꓠꓴ ꓟꓸ ꓟꓲ ꓟꓸ ꓟ ꓠꓯꓸꓼ ꓗꓪ ꓢꓳ ꓠꓹ ꓟ ꓓꓵꓽ ꓙꓽ ꓶꓻ ꓠꓬ ꓥꓪ ꓦꓲ ꓢꓲ ꓟ ꓡꓯ ꓓꓻ ꓟ ꓓꓶꓽ ꓶꓻ ꓕꓯ ꓠꓬ ꓕꓱ ꓔꓳ ꓪ ꓮꓽ ꓚꓵꓸ ꓓꓽ ꓟ ꓕꓲ ꓟ ꓙꓳ ꓬꓰ ꓠꓬꓲ ꓮ ꓟꓶ ꓙꓳ ꓬꓰ ꓖꓳ ꓟ ꓙꓰ ꓢꓲ ꓘꓶꓽ ꓠ ꓗꓷ ꓡꓳ꓿ ꓖꓶ ꓡꓰ ꓠꓬꓲ ꓢꓸ ꓠꓯꓼ ꓥꓪ ꓠꓴꓽ ꓙꓲ ꓠ ꓗꓹ ꓥꓪ ꓠꓴꓽ ꓔꓯ ꓒꓴ ꓟꓽ ꓙꓳ ꓠꓬꓲꓽ ꓞꓲ ꓫꓬꓹ ꓕꓱ ꓡꓱ ꓥꓪ ꓠꓹ ꓟ ꓬꓲ ꓡꓳ ꓢꓸ ꓠꓯꓼ ꓕꓯ ꓙꓲ ꓣꓳ ꓬꓰ ꓥꓳ꓿ ꓥꓪ ꓐꓯ ꓢꓸ ꓠꓯꓼ ꓕꓯ ꓢꓳ ꓜꓴꓽ ꓓꓴ ꓟꓸ ꓟꓲ ꓢꓳ꓿ ꓠꓴ ꓪꓽ ꓕꓱ ꓡꓱ ꓐꓰ ꓟꓽ ꓥ ꓥ ꓐꓰ ꓟꓸ ꓟꓲ ꓕꓱ ꓟ ꓡꓯ ꓕꓱ ꓥꓪ ꓕꓲ ꓠꓽ ꓟꓸ ꓖꓶ ꓟ ꓠꓯꓸꓼ ꓗꓪ ꓠꓸ ꓠꓸ ꓦꓲ ꓠꓬꓲ ꓪꓴ-ꓢ ꓐꓯ ꓘꓶꓽ ꓗꓪ ꓐꓰ ꓠꓬꓲ ꓫꓬꓹ ꓠꓬꓲ ꓥꓪ ꓠꓴ ꓪꓽ ꓡꓯꓸ ꓐꓯ ꓟꓸ ꓖꓶ꓿ ꓮꓽ ꓠꓬꓲ ꓥꓪ ꓕꓽ ꓟꓸ ꓟꓲ ꓟꓸ ꓡ ꓔꓯ ꓠꓸ ꓠꓬꓲ ꓫꓵꓸ ꓡ ꓟꓽ ꓟꓳꓻ ꓠꓸ ꓡꓯ ꓙꓰ ꓶ꓿ ꓟꓸ ꓒꓽꓳ ꓟꓸ ꓠꓸ ꓠꓸ ꓑꓰꓽ ꓬꓲ ꓔꓴ ꓠꓬꓲ ꓑꓰꓽ ꓬꓲ ꓚꓴ ꓬꓲ ꓫꓵ ꓫꓵꓸ ꓠꓬꓲ ꓕꓲ ꓗꓪ ꓡ ꓘꓶ ꓟꓽ ꓟꓳꓻ ꓠꓸ ꓡꓯ ꓙꓰ ꓶ꓿ ꓫꓵꓸ ꓠꓬꓲ ꓕꓯ ꓠꓬ ꓙꓳ ꓬꓲꓼ ꓟꓲ ꓔꓯ ꓪ ꓓꓳ ꓠꓬꓲ ꓙꓳ ꓔꓷꓹ ꓬꓲ ꓫꓵ ꓢꓴ ꓠꓯ ꓢꓴ ꓜꓲ ꓓꓴ ꓬꓰ ꓔꓬ ꓬꓲ ꓠꓬꓲ ꓟꓳꓽ ꓟ ꓠꓽ ꓗꓪ ꓗꓪ ꓟꓸ ꓟꓸ ꓡꓰ ꓬꓰ ꓔꓬ꓿ ꓥꓪ ꓐꓯ ꓳ꓾ ꓠꓴ ꓠꓻ ꓕꓱ ꓟ ꓬꓲ ꓚꓰ ꓥꓪ ꓢꓷꓸ ꓡꓳ꓿ ꓘꓴ ꓜꓲ ꓞꓳ ꓢꓴ ꓐꓴ ꓕꓲ ꓠꓬꓲ ꓕꓲ ꓪꓽ ꓔ ꓡꓯꓽ ꓘꓳ ꓢꓲ ꓑꓮꓲ ꓬꓰ ꓔꓬ ꓕꓯ꓾ ꓘꓴ ꓜꓲ ꓞꓳ ꓢꓴ ꓐꓴ ꓕꓲ ꓠꓬꓲ ꓕꓲ ꓪꓽ ꓔ ꓢꓲ ꓠꓬꓲ ꓞꓳ ꓜꓲ ꓓꓴ ꓬꓰ ꓔꓬ ꓕꓯ ꓠꓸ ꓠꓬꓲ ꓟꓳꓽ ꓟ ꓔꓷꓹ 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 ꓬꓯꓼ ꓗꓪ ꓗꓪ ꓟꓸ ꓟꓸ ꓡꓰ ꓬꓰ ꓔꓬ ꓠꓬꓲ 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 ꓠꓯ ꓞꓲꓼ ꓟꓸ ꓒ ꓫꓬꓹ ꓟꓴ ꓗꓴꓸ ꓫꓵꓽ ꓠ ꓠꓴ ꓮ ꓡꓯ ꓓꓳ ꓡꓳ꓿ ꓮꓸ ꓫꓵ ꓠꓹ ꓥ ꓟ ꓟꓽ ꓢꓷ ꓬꓰ ꓖꓳ ꓪ ꓙꓰ ꓦꓲ ꓠꓬꓲ ꓟꓸ ꓶ ꓬꓰ ꓥꓳ꓿ ꓥꓪ ꓐꓯ ꓠꓬ ꓟꓸ ꓟꓲ ꓕꓱ ꓟ ꓠꓯꓸꓼ ꓗꓪ ꓠꓴ ꓢꓳ ꓠꓯꓸ ꓟ ꓟꓸ ꓟꓲ ꓢꓳ ꓠ ꓥ꓿ ꓪꓴ-ꓢ ꓐꓯ ꓘꓶ ꓠꓸ ꓠꓸ ꓫꓵꓽ ꓠ ꓥ ꓠꓯꓸ ꓟ ꓠꓯꓸ ꓞꓲꓼ ꓟꓸ ꓒ ꓡꓯꓸ ꓕꓽ ꓙꓰ꓾ ꓠꓯꓸ ꓞꓲꓼ ꓟꓸ ꓒ ꓫꓬꓹ ꓟꓽ ꓗꓴꓸ꓾ ꓠꓯꓸ ꓞꓲꓼ ꓟꓸ ꓒ ꓫꓬꓹ ꓟꓽ ꓗꓴꓸ ꓟ ꓠ ꓢ ꓫꓵꓽ ꓕꓱ ꓢ ꓫꓵꓽ ꓟ ꓠꓬ ꓠꓯꓸ ꓞꓲꓼ ꓟꓸ ꓒ ꓡꓯꓸ ꓕꓽ ꓫꓬꓹ ꓔꓬ꓿ ꓬꓲ ꓪꓴꓸ ꓕꓲ ꓪꓴ-ꓢ ꓟꓸ ꓜꓽ ꓟ ꓠ ꓡꓯ ꓠꓯꓸ ꓞꓲꓼ ꓟꓸ ꓒ ꓔꓯ ꓖꓪ ꓕꓽ ꓙꓰ꓿ ꓟꓲ ꓠꓯ ꓞꓳ ꓣꓳ ꓫꓬꓹ ꓟꓽ ꓗꓴꓸ ꓪꓴ-ꓢ ꓡꓰ ꓫꓬꓹ ꓗꓪ ꓕꓲ ꓐꓱ ꓢꓴ ꓪꓴ-ꓢ ꓟꓸ ꓜꓽ ꓦꓲ ꓠꓬꓲ ꓠꓯꓸ ꓞꓲꓼ ꓟꓸ ꓒ ꓔꓯ ꓗꓪ ꓡꓰ ꓔꓷꓹ ꓔꓬ ꓟ ꓐꓳ ꓓꓴ ꓜꓳꓽ ꓟ ꓦ ꓓꓴ ꓗꓷ ꓪꓴꓽ ꓙ ꓐꓴ ꓡꓳ꓿ ꓪꓴꓸ ꓓꓳ ꓧꓶ ꓪꓴꓽ ꓤ ꓖꓴ ꓡꓳ꓿ ꓫꓵꓻ ꓚ ꓧꓶ ꓪꓴꓽ ꓤ ꓖꓴ ꓡꓳ꓿ ꓠꓬꓲꓸ ꓠꓬꓲ ꓬꓯꓼ ꓠꓬ ꓐꓳ ꓣꓳ ꓠꓯꓸꓼ ꓗꓪ ꓢꓴ ꓡꓯꓸ ꓟꓲ ꓫꓵꓸ ꓫꓵꓽ ꓠ ꓔꓯꓹ ꓓꓻ ꓐꓯ ꓠꓬ ꓠꓴ ꓠꓯꓸꓼ ꓗꓪ ꓠꓴ ꓓꓵꓽ ꓠꓬꓲ ꓪꓴ-ꓢ ꓐꓰ ꓠꓴ ꓗꓷ ꓞꓹ ꓟ ꓕꓲ ꓕꓳ ꓕꓳ ꓙꓳ꓿ ꓣꓳ ꓦꓲ ꓘꓳ ꓢꓴ ꓪꓴ-ꓢ ꓔꓯ ꓗꓪ ꓓꓵꓽ ꓠꓹ ꓟ ꓬꓳ ꓛꓬ ꓦ ꓡꓱ ꓟ ꓟꓬ ꓘꓳ ꓦ ꓡꓱ ꓥ ꓟꓲ ꓠꓬꓲꓸ ꓠꓬꓲ ꓪ ꓛꓲ ꓣꓳ ꓔꓯ ꓦ ꓗꓪ ꓣꓳ ꓓꓻ ꓕꓯ ꓪꓴ-ꓢ ꓬꓲ ꓚꓴ ꓪꓰ ꓔꓯ ꓣꓳ ꓢꓷꓸ ꓡ꓿ ꓢꓲ ꓒ ꓦ ꓠꓬꓲ ꓕꓯ ꓥ ꓟꓲ ꓪꓴ-ꓢ ꓔꓯ ꓫꓱꓸ ꓖꓶ ꓟꓽ ꓐ ꓡ꓿ ꓮ ꓠꓱ ꓟꓲ ꓠꓱ ꓞꓳ ꓟꓳꓽ ꓐꓳ ꓬꓲ ꓪꓽ ꓕꓲ ꓠꓬꓲ ꓗꓪ ꓕꓲ ꓠꓬꓲ ꓙꓽ ꓕꓯ ꓞꓳ ꓜꓲꓼ ꓓꓴ ꓗꓪ ꓡ ꓞꓳ ꓒ ꓐꓲ ꓥ ꓡꓳ꓿ ꓑꓮꓲ ꓗꓪ ꓡ ꓞꓳ ꓒ ꓐꓲ ꓥ ꓡꓳ꓿ ꓮ ꓟꓶ ꓣꓳ ꓟꓽ ꓛꓬ ꓐꓰ ꓡꓳꓸ ꓘꓶꓻ ꓟꓽ ꓙꓳ꓾ ꓟꓳꓻ ꓓꓳ ꓟꓽ ꓙꓳ ꓬꓲ ꓪꓽ꓿ ꓬꓲ ꓪꓽ ꓬꓰ-ꓢꓴ ꓦꓲ ꓑꓮꓲ ꓬꓰ ꓕꓯ ꓟꓴꓽ ꓗꓪ ꓗꓪ ꓢꓴ ꓠꓬ ꓒ ꓐꓲ ꓓꓻ ꓞꓹ꓿ ꓮ ꓟꓶ ꓣꓳ ꓔꓯ ꓡꓳꓸ ꓘꓶꓻ ꓖꓶ ꓙꓳ ꓡꓳ꓿ ꓟꓳꓻ ꓓꓳ ꓖꓶ ꓙꓳ ꓡꓳ꓿ ꓞꓳ ꓤ ꓮꓸ ꓫꓵ ꓑꓶꓸ ꓓꓴ ꓒꓲꓼ ꓕꓽ ꓗꓪ ꓠꓬꓲꓸ ꓠꓬꓲ ꓟꓲ ꓠꓯ ꓗꓪ ꓣꓳ ꓮꓽ ꓘꓶꓸ ꓗꓳꓸ ꓧꓹ ꓡ ꓕꓯ ꓠꓬ ꓮꓽ ꓘꓶꓸ ꓪꓴ-ꓢ ꓐꓰ ꓶꓼ ꓤ ꓗꓷ ꓬꓲ ꓔꓬ ꓟ ꓑꓶꓸ ꓓꓴ ꓮꓽ ꓠꓱ ꓒꓵꓽ ꓒ ꓟꓽ ꓠ ꓫꓵꓽ ꓠ ꓣꓳ ꓔꓯ ꓓꓵꓽ ꓡ ꓔꓬꓳ꓿ ꓠꓬꓲꓸ ꓠꓬꓲ ꓮ ꓟꓶ ꓣꓳ ꓢꓲ ꓒꓽ ꓬꓰ-ꓢꓴ ꓙꓲ-ꓢꓴ ꓣꓳ ꓔꓯ ꓢꓴ ꓣꓳ ꓗꓷ ꓟ ꓢꓲ ꓒꓽ ꓬꓰ-ꓢꓴ ꓠꓬ ꓣꓳ ꓔꓯ ꓮꓽ ꓘꓶꓸ ꓠꓬꓲ ꓠꓵ ꓬꓲ ꓫꓬꓼ ꓠꓬ ꓖꓶ ꓗꓸ ꓗꓪ ꓛꓲ ꓣꓳ ꓔꓯ ꓠꓬꓲ ꓠꓵ꓿ ꓖꓳ ꓡꓱ ꓠꓬꓲ ꓠꓬꓲꓸ ꓠꓬꓲ ꓣꓳ ꓐꓳ ꓮꓽ ꓙꓵ ꓢꓴ ꓐꓴ ꓠꓬ ꓢꓲ ꓒꓽ ꓬꓰ-ꓢꓴ ꓙꓲ-ꓢꓴ ꓣꓳ ꓔꓯ ꓚꓬꓴ ꓶ ꓢꓴ ꓫꓬꓼ ꓠꓬ ꓢꓲ ꓒꓽ ꓣꓳ ꓚꓬꓴ ꓐꓱ ꓶ ꓡꓯꓼ ꓐꓳ ꓔꓶꓸ ꓓꓴ ꓪ ꓫꓵꓽ ꓙ ꓖꓶ ꓟ ꓔꓱꓹ ꓶ ꓢꓲ ꓢ ꓠꓬꓲ ꓡꓯꓼ ꓫꓬꓼ ꓬꓲꓼ ꓡ ꓟ ꓢꓲ ꓒꓽ ꓬꓰ-ꓢꓴ ꓙꓲ-ꓢꓴ ꓕꓱ ꓟ ꓔꓯ ꓠꓬꓲꓸ ꓠꓬꓲ ꓠꓴ ꓧꓪ ꓟꓶ ꓡꓰꓳ꓿ ꓥ ꓠꓬ ꓠꓴ ꓠꓬ ꓦ ꓡꓱ ꓢꓴ ꓜꓴ ꓪ ꓡꓰ ꓔꓬ ꓫꓵꓽ ꓥ꓿ ꓧꓳꓹ ꓟꓳ ꓢꓴ ꓬꓲ ꓔꓬ ꓥ ꓟꓲ ꓬꓰ-ꓢꓴ ꓡꓯꓸ ꓟꓬꓹ ꓟꓽ ꓟꓳ ꓫꓵꓽ ꓟꓬꓹ ꓙꓳ꓿ ꓮ ꓟꓲ ꓟꓸ ꓒ ꓥ ꓟꓲ ꓠꓬꓲ ꓠꓽ ꓟꓬꓹ ꓐꓯꓳ꓿ ꓢ ꓗꓪ ꓬꓲꓼ ꓤ ꓠꓬꓲ ꓤ ꓐꓳ꓿ ꓢꓲ ꓒꓽ ꓬꓰ-ꓢꓴ ꓐꓽ ꓡ ꓢ ꓡ ꓟꓯꓸ ꓕꓯ ꓐꓽ ꓡ ꓢ ꓡ ꓟꓯꓸ ꓟ ꓖꓳ ꓕꓲ ꓠꓬꓲ ꓗꓪ ꓟꓸ ꓒ ꓐꓴ ꓥ ꓟꓲ ꓢꓲ ꓒꓽ ꓬꓰ-ꓢꓴ ꓙꓲ-ꓢꓴ ꓢꓴ ꓟ ꓣꓱꓽ ꓛꓰ ꓐꓹ ꓐ ꓪꓴ-ꓢ ꓠꓵ ꓠꓲꓹ ꓢꓲꓽ ꓫꓬ ꓟ ꓦ ꓙ ꓡ ꓗꓪ ꓟ ꓶꓼ ꓤ ꓫꓱꓸ ꓠꓬ ꓠꓴ ꓪꓽ ꓠꓯꓸꓼ ꓗꓪ ꓕꓯ ꓟꓲ ꓙꓳ ꓙ ꓝꓲ꓿ ꓮ ꓟꓯ꓿ ꓮ ꓐꓶ ꓥꓪ ꓗꓴꓷꓼ ꓞꓳ ꓢꓲ ꓤ ꓟ ꓬꓲ ꓔꓴ ꓞꓲ ꓥ ꓟ ꓥꓪ ꓕꓲ ꓟ ꓮꓽ ꓫꓬ ꓐꓴ ꓮ ꓟ ꓫꓵꓽ ꓧꓳꓽ ꓕꓲ ꓣꓳ ꓟ ꓫꓬ ꓞꓳ ꓠꓬ ꓗꓪ ꓕꓲ ꓟ ꓢ ꓡ ꓗꓪ ꓙ ꓡꓯ ꓮ ꓡꓲ ꓮ ꓟꓯ꓿ ꓮ ꓐꓶ ꓮ ꓡꓲ ꓕꓲ ꓠꓯꓸ ꓠꓬꓲ ꓡꓰ ꓥ ꓮ ꓟꓯ꓿ ꓤ ꓕꓶꓻ ꓠꓬ ꓘꓪ ꓐꓽ ꓡ ꓢ ꓡ ꓟꓵ ꓫꓬꓼ ꓡ ꓑ ꓙꓽ ꓶꓻ ꓟꓵꓽ ꓪ ꓔꓯ ꓬꓲ ꓠꓬꓲ ꓟꓵꓽ ꓡꓳꓸ ꓒ ꓠꓬ ꓙꓳ ꓠꓯꓸꓼ ꓗꓪ ꓔꓯ ꓶꓻ ꓘꓶꓽ ꓘꓶꓸ ꓖꓶ ꓔꓯ ꓟꓽ ꓙꓳ ꓗꓪ ꓠꓽ ꓔꓯ ꓟꓽ ꓙꓳ꓿ ꓥꓪ ꓔꓯ ꓐꓯ ꓞꓳ ꓡ ꓥꓪ ꓔꓯ ꓢꓲ ꓒꓽ ꓢꓲ ꓒꓽ ꓐꓰ ꓘꓴ ꓢꓴ ꓮꓽ ꓙꓵ ꓡꓯꓸ ꓠꓬ ꓟꓴꓽ ꓗꓪ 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 ꓓꓵꓽ ꓡꓰ ꓡꓳ ꓟꓽ ꓥ꓿ ꓟꓴꓽ ꓗꓪ ꓗꓪ ꓟ ꓥꓪ ꓐꓹ ꓐ ꓠꓬꓲ ꓡꓯꓼ ꓔꓯ ꓞꓳ ꓢꓴ ꓡꓰ ꓓꓵꓽ ꓡꓰ ꓡꓳ꓿ ꓥꓪ ꓗꓷ ꓠꓯꓸ ꓐꓯ ꓞꓳ ꓡꓯ꓿ ꓖꓳ ꓕꓲ ꓠꓬꓲ ꓗꓪ ꓡ ꓞꓳ ꓮꓽ ꓟꓬꓹ ꓠꓬ ꓢꓲ ꓒꓽꓳ ꓥꓪ ꓠꓴꓽ ꓠꓬ ꓠꓴ ꓟꓬꓱꓺ ꓗꓪ ꓐꓰ ꓠꓲꓽ ꓖꓼ ꓓꓳ ꓠꓬꓲ ꓟꓽ ꓥ ꓡ꓿ ꓠꓴ ꓟꓬꓱꓺ ꓗꓪ ꓐꓰ ꓗꓪ ꓠꓬꓹ ꓟ ꓟꓵꓽ ꓮꓽ ꓟꓬꓹ ꓬꓰ ꓠꓬꓲ ꓟꓽ ꓥ ꓡ꓿ ꓖꓳ ꓕꓯ ꓢꓲ ꓒꓽ ꓡꓰ ꓬꓲ ꓪꓽ ꓔꓯ ꓟꓽ ꓙꓲ ꓟ ꓬꓰ ꓢꓴ ꓥꓪ ꓔꓯ ꓐꓰ ꓧꓹ ꓙꓰ ꓦ ꓬꓰ ꓠꓬ ꓐꓳ ꓢꓲ ꓒꓽ ꓬꓰ-ꓢꓴ ꓔꓯ ꓟꓽ ꓟꓶ ꓟꓶ ꓐꓰ ꓠꓴ ꓕꓲ ꓔꓳꓸ ꓪ ꓡ ꓦꓲ ꓠꓬꓲ ꓧꓳꓽ ꓣꓱꓽ ꓔꓬ꓿ ꓢꓲ ꓒꓽ ꓬꓰ-ꓢꓴ ꓔꓯ ꓟꓽ ꓟꓶ ꓟꓶ ꓐꓰ ꓠꓴ ꓕꓲ ꓔꓳꓸ ꓪꓴ-ꓢ ꓔꓯ ꓫꓱꓸ ꓖꓶ ꓔꓬ ꓟ ꓕꓱ ꓟ ꓢꓲ ꓒꓽ ꓬꓰ-ꓢꓴ ꓠꓬ ꓟꓽ ꓙꓲ ꓟ ꓬꓰ-ꓢꓴ ꓐꓰ ꓡꓳꓸ ꓟꓳˍ꓿ ꓡꓴꓽ ꓟꓬꓱ ꓮ ꓑꓹ ꓓꓳ ꓬꓰ-ꓢꓴ ꓡꓯꓸ ꓟꓶ ꓡꓰꓳ꓿ ꓫꓵꓻ ꓖꓶ ꓒꓵꓽ ꓢꓴ ꓪꓴ-ꓢ ꓠꓱ ꓐꓯ ꓟ ꓙꓳ꓾ ꓣꓳ ꓦ ꓡꓱ ꓔꓬ ꓟ ꓐ ꓡ ꓝꓲ ꓢꓴ ꓬꓰ ꓡꓰ ꓥꓳ꓿ ꓠꓴ ꓢꓲ ꓒꓽ ꓬꓰ-ꓢꓴ ꓡꓯꓸ ꓟꓶ ꓡꓰ ꓗꓪ ꓔꓬ ꓥꓳ꓿ ꓬꓰ-ꓢꓴ ꓔꓯ ꓟꓶ ꓡꓰ ꓢꓲ ꓗꓪ ꓔꓬ ꓕꓯ ꓥ꓿ ꓦ-ꓡꓱ-ꓡꓴ-ꓬ ꓥꓳ꓿ ꓪꓴ-ꓢ ꓣꓳ ꓛꓲ ꓥꓳ꓿ ꓠꓴ ꓕꓲ ꓔꓳꓸ ꓪ ꓕꓲ ꓕꓲ ꓫꓱꓸ ꓖꓶ ꓟ ꓖꓳ ꓟ ꓠꓬ ꓟꓴꓽ ꓗꓪ ꓗꓴꓷꓼ ꓪ ꓛꓲ ꓣꓳ ꓐꓱ ꓶ ꓗꓪ ꓥꓳ꓿ ꓖꓳ ꓡꓱ ꓥ ꓟꓲ ꓢꓲ ꓒꓽ ꓬꓰ-ꓢꓴ ꓔꓯ ꓟꓽ ꓟꓶ ꓟꓶ ꓐꓰ ꓠꓴ ꓫꓱꓸ ꓖꓶ ꓔꓯ ꓠꓽ ꓠ ꓢꓲ ꓒꓽ ꓬꓰ-ꓢꓴ ꓠꓬ ꓟꓽ ꓙꓲ ꓟ ꓬꓰ-ꓢꓴ ꓕꓱ ꓡꓱ ꓐꓯ ꓐꓴ꓿ ꓢꓲ ꓒꓽ ꓬꓰ-ꓢꓴ ꓥꓪ ꓟꓵꓽ ꓠꓬ ꓠꓴ ꓟꓵꓽ ꓗꓪ ꓐꓰ ꓠꓲꓽ ꓖꓼ ꓓꓳ ꓠꓬꓲ ꓟꓽ ꓥ ꓡ꓿ ꓠꓴ ꓟꓵꓽ ꓗꓪ ꓐꓰ ꓪꓽ ꓠꓬꓲ ꓟ ꓟꓵꓽ ꓮꓽ ꓟꓬꓹ ꓬꓰ ꓠꓬꓲ ꓟꓽ ꓥ ꓡ꓿ ꓠꓴ ꓟꓵꓽ ꓗꓪ ꓐꓰ ꓙꓱꓽ ꓤ ꓟꓶ ꓓꓴ ꓮꓽ ꓟꓬꓹ ꓬꓰ ꓠꓬꓲ ꓟꓽ ꓥ꓿ ꓖꓳ ꓕꓯ ꓢꓲ ꓒꓽ ꓬꓰ-ꓢꓴ ꓐꓯ ꓬꓰ ꓠꓴ ꓬꓰ ꓟ ꓥꓪ ꓕꓽ ꓐꓯ ꓟ ꓡ꓿ ꓠꓴ ꓬꓰ ꓟ ꓐꓶ ꓓꓴ ꓠꓬ ꓥꓪ ꓠꓸ ꓠꓸ ꓠꓬꓲ ꓫꓵꓽ ꓫꓵꓽ ꓟꓽ ꓥ꓿ ꓥꓪ ꓠꓬꓲ ꓡꓯꓼ ꓔꓯ ꓞꓳꓹ ꓟ ꓐꓶ ꓓꓴ ꓡꓰ ꓥꓪ ꓠꓸ ꓠꓸ ꓠꓬꓲ ꓫꓵꓽ ꓫꓵꓽ ꓥ꓿ ꓬꓰ ꓟ ꓐꓶ ꓓꓴ ꓢꓲ ꓒꓽ ꓬꓰ-ꓢꓴ ꓠꓬꓲ ꓗꓪ ꓫꓵꓽ ꓫꓵꓽ ꓟꓽ ꓥ꓿ ꓟꓶ ꓡꓰ ꓗꓸ ꓠꓯꓸ ꓠꓬꓲ ꓬꓰ-ꓢꓴ ꓔꓯ ꓟꓶ ꓡꓰ ꓗꓸ ꓠꓯꓸ ꓬꓰ ꓠꓬ ꓪꓴ-ꓢ ꓠꓬꓲ ꓗꓪ ꓫꓵꓽ ꓥꓳ꓿ ꓦ-ꓡꓱ-ꓡꓴ-ꓬ꓿ ꓠꓬꓲ ꓠꓬꓲ ꓬꓰ ꓠꓬ ꓐꓳ ꓕꓲ ꓕꓲ ꓗꓪ ꓓꓳ ꓬꓰ-ꓢꓴ ꓐꓯ ꓕꓱ ꓟ ꓠꓯꓸꓼ ꓗꓪ ꓛꓲ ꓡ ꓢꓴ ꓐꓴ ꓢꓲ ꓒꓽ ꓬꓰ-ꓢꓴ ꓔꓯ ꓟꓽ ꓟꓶ ꓟꓶ ꓐꓰ ꓕꓽ ꓬꓲ ꓙꓰ꓿ ꓢꓲ ꓒꓽ ꓬꓰ-ꓢꓴ ꓠꓬ ꓐꓱ ꓡꓱ ꓦꓱ ꓗꓪ ꓦꓱ ꓡ ꓥ ꓟꓲ ꓐꓱ ꓡꓱ ꓦꓱ ꓡꓳ ꓒꓱ ꓗꓪ ꓔꓬ ꓢꓴ ꓠꓬ ꓬꓰ-ꓢꓴ ꓔꓯ ꓟꓽ ꓟꓳꓻ ꓗꓷ ꓢꓴ ꓢ ꓡꓳ꓿ ꓬꓰ-ꓢꓴ ꓬꓲ ꓪꓽ ꓗꓳ ꓡꓳ ꓗꓪ ꓦꓱ ꓡ ꓥ ꓟꓲ ꓬꓲ ꓪꓽ ꓠꓬ ꓚꓵ ꓪꓴꓽ ꓙꓽ ꓠꓬꓲ ꓖꓳ ꓗꓪ ꓝꓮꓲ ꓝꓸ ꓢꓲ ꓠꓬꓲ ꓮ ꓡꓲ ꓗꓹ ꓐꓯ ꓠꓴ ꓟꓸ ꓣꓳ ꓟꓵꓽ ꓐꓬꓱꓼ ꓘꓶꓽ ꓟꓬꓽ ꓠꓬꓲ ꓔꓯ ꓘꓳ ꓘꓹ ꓒꓴ ꓠꓬꓲ ꓖꓳ ꓗꓪ ꓬꓲ ꓫꓱꓹ ꓙꓰ ꓬꓲ ꓔꓯ ꓟ ꓟꓬꓽ ꓡꓰ ꓠꓬꓲ ꓢꓲ ꓒꓽ ꓬꓰ-ꓢꓴ ꓬꓲ ꓪꓽ ꓗꓳ ꓡꓳ ꓐꓰ ꓔꓳ ꓬꓰ ꓬꓲ ꓪꓽ ꓠꓯꓸꓼ ꓗꓪ ꓦꓵꓻ ꓡ ꓥ ꓟꓲ ꓬꓲ ꓪꓽ ꓘꓳ ꓣꓴ ꓟꓽ ꓟ꓿ ꓠꓴ ꓬꓰ-ꓢꓴ ꓐꓯ ꓮ ꓟꓬ ꓘꓳ ꓜꓲ ꓬꓰ ꓩꓴ ꓡ꓿ ꓢꓲ ꓒꓽ ꓬꓰ-ꓢꓴ ꓔꓯ ꓘꓳ ꓣꓴ ꓟꓶ ꓡ꓿ ꓬꓰ-ꓢꓴ ꓔꓯ ꓟꓶ ꓡꓰ ꓠꓬ ꓠꓴ ꓐꓱ ꓶ ꓒꓵꓽ ꓡꓳꓽ ꓡꓰ ꓟ ꓥꓳ꓿ ꓠꓬꓲꓸ ꓠꓬꓲ ꓣꓳ ꓐꓴ ꓒꓴ ꓣꓽ ꓫꓵ ꓣ ꓮꓽ ꓟꓬꓹ ꓖꓴ ꓡꓰ ꓢꓲ ꓠꓬꓲ ꓕꓱ ꓗꓪ ꓛꓲ ꓡ ꓕꓯ ꓑꓮꓲ ꓙꓽ ꓖꓶ ꓢꓴ ꓦ ꓐ ꓬꓲ ꓟ ꓞꓲ ꓙꓽ ꓖꓶ ꓡ ꓟ ꓟꓸ ꓒ ꓡꓴꓽ ꓘꓹ ꓪ ꓔꓯ ꓡꓳꓸ ꓟꓳ ꓕꓯ ꓮꓽ ꓘꓶꓸ ꓠꓬꓲ ꓗꓪ ꓫꓵ ꓫꓵ ꓡꓰ ꓘꓳ꓿ ꓬꓲ ꓪꓽ ꓮꓸ ꓫꓵ ꓑꓶꓸ ꓓꓴ ꓕꓱ ꓡꓱ ꓙꓽ ꓖꓶ꓿ ꓕꓱ ꓟ ꓠꓯꓸꓼ ꓗꓪ ꓐꓰ ꓪꓴ-ꓢ ꓔꓯ ꓙꓽ ꓡꓯꓽ ꓘꓳ ꓢꓴ꓾ ꓪꓴ-ꓢ ꓔꓯ ꓧꓪ ꓟꓶ ꓡꓰ ꓢꓴ ꓕꓲ ꓐꓱ ꓙꓳ ꓝꓲ꓿ ꓬꓲ ꓪꓽ ꓕꓱ ꓡꓱ ꓐꓰ ꓙꓳ ꓤ ꓢꓲ ꓠꓬꓲ ꓪꓴ-ꓢ ꓟꓵꓽ ꓗꓪ ꓕꓱ ꓡꓱ ꓔꓲ ꓖꓶ ꓔꓬ ꓟ ꓥꓳ꓿ ꓟꓸ ꓒ ꓐ ꓠꓽ ꓐ ꓐꓴ ꓕꓲ ꓗꓪ ꓟꓸ ꓒ ꓥꓳ ꓮꓽ ꓟꓬꓹ ꓣꓳ ꓘꓳ ꓣꓴ ꓞꓳ ꓢꓲ ꓤ ꓐꓴ꓿ ꓕꓱ ꓟ ꓣꓳ ꓐꓱ ꓶ ꓮꓽ ꓔꓳ ꓟꓴꓽ ꓗꓷ ꓡꓰ ꓟꓴꓽ ꓗꓪ ꓕꓯ ꓢꓲ ꓪ ꓠꓴ ꓤꓲ ꓒꓴ ꓕꓲ ꓕꓷ ꓑꓱꓸ ꓡ ꓟ ꓠꓴ ꓮꓽ ꓙꓵ ꓪꓴ-ꓢ ꓐꓴ꓿ ꓠꓴ ꓦꓲ ꓪꓴꓸ ꓕꓱ ꓕꓲ ꓒꓬꓹ ꓑꓲꓸ ꓶ ꓟ ꓕꓱ ꓟ ꓮꓽ ꓙꓵ ꓪꓴ-ꓢ ꓠꓴ ꓬꓲ ꓐꓳ ꓠꓷꓼ ꓐꓴ ꓪ ꓐꓳ ꓠꓷꓼ ꓡꓳ꓿ ꓠꓴ ꓟꓲ ꓢ ꓔꓳ ꓟꓽ ꓗꓷ ꓡꓰ ꓮ ꓐꓯ ꓟꓶ ꓘꓶꓽ ꓕꓲ ꓔꓳ ꓪ ꓞꓳ ꓐꓯ ꓑꓶ ꓢꓴ ꓐꓯ ꓡꓰ ꓡꓳ꓿ ꓬꓲ ꓙꓬ ꓟꓽ ꓡꓳꓽ ꓠꓬ ꓮ ꓔꓲ ꓔꓲ ꓥꓪꓸ ꓖꓶ ꓣꓱꓽ ꓡꓯ꓿ ꓬꓲ ꓙꓬ ꓥꓪꓸ ꓣꓱꓽ ꓐꓯ ꓫꓵꓽ ꓥꓪ ꓕꓲ ꓞꓲꓼ ꓟꓽ ꓐ꓿ ꓥꓪ ꓦꓵꓻ ꓡ ꓪ ꓐꓰ ꓮ ꓟꓲ ꓟꓽ ꓘꓶꓽ ꓔꓯ ꓥꓪ ꓬꓲ ꓙꓲ ꓪꓴꓸ ꓑ ꓙꓽ ꓟ ꓐꓯ ꓘꓶꓽ ꓕꓲ ꓘꓶꓽ ꓥꓳ꓿ ꓬꓲ ꓙꓬ ꓟꓽ ꓙꓳ ꓣꓳ ꓬꓲ ꓙꓬ ꓘꓶꓸ ꓫꓸ ꓣꓳ ꓘꓴ ꓣꓴ ꓞꓳ ꓢꓲ ꓤ ꓐꓴ ꓕꓱ ꓟꓬ ꓪ ꓚꓵ ꓓꓳ ꓠꓬ ꓠꓴ ꓪꓽ ꓘꓶꓸ ꓫꓬꓼ ꓕꓱ ꓗꓷ ꓟ ꓕꓱ ꓟ ꓮꓽ ꓔꓳ ꓬꓲ ꓖꓳ ꓟꓽ ꓗꓷ ꓡꓰ ꓕꓲ ꓠꓬꓲ ꓙꓳ ꓕꓯ ꓪꓴ-ꓢ ꓟꓲꓽ ꓙꓬ ꓗꓪ ꓠꓴ ꓪꓽ ꓐꓱ ꓶ ꓗꓹ ꓛꓲ ꓓꓴ ꓡꓯꓼ ꓢꓴ ꓓꓽ ꓟ ꓥ ꓥꓳ꓿ ꓖꓳ ꓡꓱ ꓠꓬꓲ ꓠꓬꓲ ꓬꓯꓼ ꓠꓬ ꓐꓳ ꓬꓰ-ꓢꓴ ꓠꓬ ꓣꓳ ꓐꓱ ꓶ ꓫꓵꓻ ꓙ ꓗꓴ ꓣꓳ ꓐꓱ ꓶ ꓚꓱꓹ ꓗꓷ ꓢ ꓠꓬꓲ ꓗꓸ ꓠꓯꓸ ꓫꓬꓼ ꓗꓷ ꓥꓪ ꓔꓯ ꓚꓳꓸ ꓙ ꓢꓴ ꓢꓲ ꓒꓽ ꓥ ꓐꓰ ꓙꓲ-ꓢꓲ ꓘꓳ ꓣꓴ ꓢꓴ ꓥ ꓕ ꓑꓳ ꓕꓲ ꓞꓲꓼ ꓕꓲ ꓑ ꓟ ꓫꓬꓼ ꓠꓬ ꓟꓶ ꓥꓳ꓿ ꓛꓬ ꓟꓲ ꓪ ꓙꓰ ꓟ ꓛꓳ ꓕꓲ ꓞꓲꓼ ꓕꓲ ꓑ ꓟ ꓗꓴꓷꓼ ꓗꓪ ꓓꓵꓽ ꓬꓰ ꓪ ꓥꓳ꓿ ꓕꓱ ꓟ ꓗꓪ ꓐꓰ ꓠꓬꓲꓸ ꓠꓬꓲ ꓣꓳ ꓠꓬꓲ ꓪꓴꓽ ꓓꓴ ꓗꓹ ꓛꓲ ꓓꓴ ꓙꓳ ꓡꓳ꓿ ꓣꓳ ꓙꓲ-ꓢꓴ ꓐꓴ ꓦꓲ ꓕꓳ ꓡ ꓢꓲ ꓠꓬꓲ ꓟꓴꓽ ꓗꓪ ꓕꓲ ꓚꓱꓹ ꓗꓪ ꓮꓸ ꓫꓵ ꓟꓴꓽ ꓗꓪ ꓥ ꓐꓯ ꓠꓬ ꓬꓰ ꓧꓳꓽ ꓧꓪ ꓠꓬ ꓮ ꓣꓳ ꓡꓳꓸ ꓒ ꓡꓰ ꓡꓰ ꓐꓯ ꓟ ꓗꓪ ꓧꓪ ꓟ ꓬꓰ ꓧꓳꓽ ꓧꓪ ꓠꓬ ꓬꓰ ꓧꓳꓽ ꓧꓪ ꓠꓬ ꓮ ꓣꓳ ꓡꓳꓸ ꓒ ꓡꓰ ꓐꓯ ꓐꓯ ꓟ ꓗꓪ ꓗꓪ ꓟ ꓥ꓿ ꓥꓪ ꓘꓶꓸ ꓟꓽ ꓗꓪ ꓗꓴ ꓠꓴ ꓪꓽ ꓗꓴ ꓢꓴ ꓐꓴ ꓫꓬꓼ ꓗꓹ ꓗꓴ ꓥ꓿ ꓖꓶ ꓡꓰ ꓠꓬ ꓟꓴꓽ ꓗꓪ ꓕꓱ ꓟ ꓔꓯ ꓖꓪ ꓶ ꓠꓬ ꓣꓳ ꓟꓸ ꓒ ꓠꓴ ꓢꓲ ꓗꓪ ꓐꓰ ꓪꓽ ꓗꓴ ꓢꓲ ꓠꓬꓲ ꓔꓯ ꓢꓲ ꓢꓲ ꓟ ꓠꓽ ꓥ꓿ ꓐꓰ ꓣꓱꓽ ꓛꓰ ꓫꓸ ꓪ ꓖꓶˍ ꓟ ꓢꓲ ꓡ ꓠꓬꓲ ꓪꓽ ꓪꓴ-ꓢ ꓔꓯ ꓣꓳ ꓪꓴꓸ ꓓꓵ ꓕꓲ ꓢꓯꓸ ꓝꓸ ꓢꓲ ꓬꓲ ꓔꓯ ꓣꓳ ꓫꓱꓸ ꓖꓶ ꓓꓴ ꓐꓳ ꓓꓴ ꓬꓰ ꓡꓯ꓿ ꓬꓰ-ꓧꓳ-ꓪ ꓠꓬ ꓮ ꓣꓳ ꓡꓳ ꓒ ꓡꓰ ꓐꓰ ꓥꓪ ꓔꓯ ꓠꓽ ꓡ ꓡꓳ ꓙ ꓠꓬꓲ ꓙ ꓢꓴ ꓥꓪ ꓔꓯ ꓢꓲ ꓡꓱ ꓬꓰ ꓓꓴ ꓠꓯꓸ ꓠꓯꓸ ꓐ ꓡꓰ ꓠꓬ ꓟꓳ ꓢꓲ ꓫꓸ ꓐꓬ ꓓꓴ ꓬꓰ ꓥꓳ꓿ ꓮꓽ ꓙꓵ ꓢꓲ ꓗꓪ ꓡꓯ ꓣꓱꓽ ꓛꓰ ꓙꓳˍ ꓟ ꓬꓲ ꓪꓴꓽ ꓗꓪ ꓣꓱꓽ ꓛꓰ ꓙꓳˍ